ꓟꓸ ꓟꓲ ꓗꓪ ꓐꓰ ꓕꓱ ꓡꓱ ꓢꓳ ꓙ ꓡꓯꓽ ꓘꓳ ꓠꓲꓹ ꓫꓵˍ꓿ ꓧꓪ ꓖꓳ ꓓꓱ ꓕꓱ ꓟ ꓖꓶ ꓟꓽ ꓡꓲ ꓟꓽ ꓓ ꓟꓽ ꓠꓵ ꓟꓽ ꓓ ꓫꓵꓽ ꓕꓲ ꓫꓵꓽ ꓥ ꓐꓷˍ ꓥ꓿ ꓖꓳ ꓟ ꓐꓴ ꓓꓴ ꓝꓲ ꓓꓴ ꓒꓳ-ꓡꓳ ꓡꓰ ꓮ ꓡꓲ ꓐꓯˍ꓾ ꓠꓴ ꓪꓽ ꓟꓲꓽ ꓬꓰ ꓟꓽ ꓬꓰ ꓢꓴ ꓔꓯ ꓜꓻ ꓕꓽ ꓖꓶ ꓜꓽ ꓐꓯˍ ꓟ ꓖꓶ ꓜꓻ ꓜꓽ ꓪ ꓕꓲ ꓚꓱꓹˍ ꓓꓰꓽ ꓟ ꓖꓳ ꓓꓱꓽ ꓟ ꓟꓲꓽ ꓬꓰ ꓕꓽ ꓢꓲ ꓖꓳ ꓓꓱꓽ ꓟ ꓖꓶ ꓡꓲ ꓪꓽ ꓫꓵꓽ ꓥ ꓠꓵ ꓪꓽ ꓫꓵꓽ꓿ ꓪꓴꓸ ꓡꓰ ꓟꓬꓹ ꓔꓱꓹ ꓗꓪ ꓕꓱ ꓡꓱ ꓙꓲ ꓖꓴ ꓙꓳ ꓠꓹ ꓟ ꓐꓱ ꓒꓳ-ꓡꓳ ꓥꓶ ꓕꓱ ꓡꓱ ꓢꓯꓼ ꓖꓶˍ ꓟ ꓫꓱ ꓫꓱ ꓕꓱ ꓡꓱ ꓗꓹ ꓥ ꓥ꓿ ꓧꓶꓸ ꓕꓯ ꓗꓪ ꓒꓴ ꓙꓳ ꓢꓴ ꓕꓲ ꓣꓳ ꓔꓯ ꓜꓲꓽ ꓧꓳꓽ ꓠꓬ ꓬꓲ ꓕꓯ ꓐꓯ ꓖꓶ ꓡ꓾ ꓥꓪ ꓠꓽ ꓒꓴ ꓖꓶ ꓙꓳˍ꓾ ꓦꓲ ꓖꓶ ꓙꓲˍ ꓥ꓿ ꓖꓶ ꓥꓪ ꓠꓲꓹ ꓟ ꓟ ꓔꓬ ꓟꓽ ꓑꓬꓱꓼˍ ꓫꓵꓽ ꓐꓴ ꓓꓴ ꓖꓳ ꓓꓱ ꓕꓱ ꓟ ꓠꓻ ꓓꓴ ꓒꓬꓽ ꓓꓴ ꓐꓴ ꓙꓳ ꓗꓷ ꓡꓰ ꓖꓴ ꓪ꓿ ꓟꓶꓽ ꓙꓽ ꓙꓳ ꓟꓯꓼ ꓘꓶꓽ ꓗꓪ ꓬꓲꓼ ꓡ ꓟ ꓪꓴꓸ ꓙꓳ ꓕꓱ ꓡꓱ ꓗꓷ ꓡꓰ ꓪ ꓕꓱ ꓡꓱ ꓐꓯˍ꓿ ꓖꓳ ꓡꓱ ꓠꓬꓲ ꓮꓸ ꓫꓵ ꓬꓲ ꓫꓵꓽ ꓙꓳˍ ꓟ ꓖꓶ ꓙꓲˍ ꓥꓳ ꓥ꓿ ꓖꓳ ꓡꓱ ꓟꓲ ꓖꓳ ꓓꓱ ꓕꓱ ꓟ ꓟꓽ ꓢ ꓠꓬ꓾ ꓖꓳ ꓓꓱ ꓕꓱ ꓟ ꓔꓬ ꓟꓽ ꓜꓳꓽ ꓠꓬ꓾ ꓖꓳ ꓓꓱ ꓕꓱ ꓟ ꓔꓬ ꓟꓽ ꓑꓬꓱꓼ ꓠꓬ꓾ ꓣꓳ ꓜꓲ ꓕꓱ ꓟ ꓠꓯꓸꓼ ꓗꓪ ꓡꓰ ꓥ ꓟꓲ ꓢꓯꓼ ꓐꓽ ꓓꓴ ꓮꓽ ꓟꓬꓹ ꓫꓵꓽ ꓥ ꓟꓲ ꓙꓳˍ ꓥ꓿ ꓧꓶꓸ ꓕꓯ ꓣꓳ ꓪꓽ ꓘꓶꓸ ꓫꓸ ꓟ ꓦꓬꓼ ꓠꓬꓲ ꓗꓪ ꓠꓬ ꓖꓳ ꓓꓱ ꓠꓬ ꓜꓽ ꓓꓴ ꓙꓲ ꓙꓲ ꓜꓽ ꓟꓽ ꓪ꓿ ꓖꓳ ꓡꓱ ꓠꓻ ꓓꓴ ꓗꓽ ꓘꓶꓸ ꓟꓽ ꓙꓳˍ꓿ ꓖꓳ ꓡꓱ ꓮꓽ ꓟꓶ ꓠꓬ ꓜꓽ ꓓꓴ ꓖꓶ ꓙꓳ ꓡ ꓪ꓾ ꓓꓳ ꓓꓴ ꓖꓶ ꓙꓳ ꓡ ꓪ꓿ ꓬꓲ-ꓢꓷ-ꓡꓰ ꓐꓴ ꓫꓱ ꓫꓱ ꓘꓶꓻ ꓠꓽ ꓟꓵꓽ ꓫꓱ ꓫꓱ ꓗꓷ ꓡꓰ ꓕꓯ ꓧꓶꓸ ꓕꓯ ꓠꓻ ꓫꓵꓽ ꓟꓽ ꓙꓳ ꓟ ꓖꓶ ꓠꓻ ꓫꓵꓽ ꓟ ꓓꓵꓽ ꓡ ꓪ꓿ ꓕꓱ ꓡꓱ ꓔꓳꓹ ꓓꓽ ꓟꓽ ꓥ꓿ ꓥꓪ ꓡꓰ ꓠꓲ ꓗꓳ ꓡ ꓡ ꓟ ꓡꓲ ꓥꓪ ꓘꓳ ꓕꓯ ꓠꓬ 63 ꓗꓲ ꓡꓳ ꓛꓲ ꓙꓳ ꓫꓵꓽ꓿ ꓪ ꓬꓲ ꓪ ꓕꓯ ꓠꓯ ꓫꓵꓽ ꓮ ꓡ 69 ꓗꓲ ꓡꓳ ꓕꓱ ꓡꓱ ꓟꓬꓽ ꓡ ꓐꓷ꓿ ꓖꓳ ꓡꓯ 69 ꓗꓲ ꓡꓳ ꓟꓬꓽ ꓡ ꓕꓯ ꓠꓬ ꓠꓻ ꓓꓴ ꓬꓲ ꓫꓵꓽ ꓬꓲ ꓙꓲꓽ ꓟ ꓖꓶ ꓕꓱ ꓡꓱ ꓟꓬꓽ ꓡ ꓟ ꓔꓯ ꓕꓱ ꓡꓱ ꓡꓳꓸ ꓟꓳˍ ꓥ꓿ ꓖꓳ ꓟ ꓐꓴ ꓓꓴ ꓣꓳ ꓧꓪꓽ ꓖꓳ ꓓꓱ ꓕꓲ ꓒꓳꓹ ꓗꓪ ꓡꓲꓸˍ ꓟ ꓠꓬ ꓗꓪ ꓕꓲ ꓟ ꓔꓯ ꓧꓪꓽ ꓖꓳ ꓓꓱ ꓡꓲꓸˍ ꓟ ꓔꓯ ꓕꓲ ꓟ ꓐꓯ ꓢꓲ ꓡꓯ꓿ ꓧꓪꓽ ꓖꓳ ꓓꓱ ꓡꓲꓸˍ ꓟ ꓫꓵꓽ ꓐꓴ ꓓꓴ ꓡꓲꓸˍ ꓢꓯꓼ ꓙꓳ ꓡ ꓠꓹ ꓟ ꓐꓱ ꓧꓪꓽ ꓖꓳ ꓓꓱ ꓡꓲꓸˍ꓿ ꓠꓬꓲꓸ ꓟꓲ ꓦꓬꓼ ꓠꓬꓲ ꓗꓪ ꓠꓬ ꓔꓷꓹ ꓓꓴ ꓬꓲ ꓫꓵꓽ ꓙꓰ ꓟꓽ ꓥ꓾ ꓡꓳ ꓖꓪ ꓓꓴ ꓬꓲ ꓫꓵꓽ ꓙꓰ꓾ ꓖꓳ ꓓꓱ ꓔꓯ ꓡꓲꓸ ꓓꓴ ꓬꓲ ꓫꓵꓽ ꓙꓰ ꓖꓶ ꓕꓱ ꓡꓱ ꓮꓽ ꓘꓶꓸ ꓓꓳ ꓡ ꓠꓬꓲˍ꓿ ꓖꓳ ꓡꓱ ꓧꓪꓽ ꓖꓳ ꓓꓱ ꓡꓲꓸˍ ꓟ ꓠꓬ ꓧꓪꓽ ꓖꓳ ꓓꓱ ꓢꓯꓼ ꓙꓳ ꓠꓹ ꓟ ꓖꓳ ꓕꓲ ꓪꓽ ꓡꓰ ꓗꓹ ꓢꓯꓼ ꓙꓳ ꓙꓳ ꓪꓽ ꓠꓬꓲ ꓠꓬꓲ ꓕꓱ ꓡꓱ ꓗꓹ ꓥ꓿ ꓢꓯꓼ ꓙꓳ ꓙꓳ ꓪꓽ ꓠꓬꓲ ꓠꓬꓲ ꓕꓱ ꓡꓱ ꓗꓹ ꓐꓷ ꓥ꓿ ꓖꓳ ꓡꓱ ꓠꓬꓲ ꓧꓪꓽ ꓖꓳ ꓓꓱ ꓡꓲꓸˍ ꓠꓬ ꓧꓪꓽ ꓖꓳ ꓓꓱ ꓢꓯꓼ ꓙꓳ ꓙꓳ꓿ ꓧꓪꓽ ꓖꓳ ꓓꓱ ꓡꓲꓸ ꓕꓯ ꓠꓬ ꓠꓲꓹ ꓟ ꓟꓶ ꓖꓶ ꓔꓷꓹ ꓡ꓾ ꓠꓲꓹ ꓟ ꓟꓶ ꓖꓶ ꓔꓷꓹ ꓡ ꓠꓬ ꓮ ꓡꓲ ꓐꓯ ꓣꓳ ꓫꓵꓽ ꓙꓳ ꓥ ꓟꓲ ꓬꓲ ꓢꓯꓼ ꓟ ꓒꓴ꓾ ꓪꓴꓸ ꓠꓶꓸ ꓙꓳ ꓥ ꓟꓲ ꓒꓴ ꓡ ꓕꓱ ꓡꓱ ꓗꓹ ꓕꓱ ꓡꓱ ꓐꓯ꓿ ꓖꓳ ꓡꓱ ꓠꓬꓲ ꓧꓪꓽ ꓖꓳ ꓓꓱ ꓡꓲꓸˍ ꓟ ꓖꓶ ꓟꓽ ꓙꓳ ꓟꓽ ꓓ ꓫꓵꓽ ꓐꓷ꓿ ꓧꓪꓽ ꓖꓳ ꓓꓱ ꓧꓪꓸ ꓧꓪ ꓢꓯꓸ ꓔꓬ ꓕꓯ ꓢꓲ ꓣꓳ ꓖꓶ ꓗꓹ ꓛꓲ ꓥ ꓥ ꓟ ꓥ꓿ ꓕꓱ ꓡꓰ ꓗꓹ ꓮ ꓡꓯ ꓕꓱ ꓟ ꓔꓯ ꓓꓵꓽ ꓙꓽ ꓛꓲ ꓡ ꓕꓯ ꓠꓬ ꓮꓽ ꓠꓱ ꓬꓲ-ꓢꓷ-ꓡꓰ ꓐꓴ ꓔꓯ ꓖꓶ ꓓꓵꓽ ꓙꓽ ꓛꓲ꓿ ꓬꓲ-ꓢꓷ-ꓡꓰ ꓐꓴ ꓔꓯ ꓮ ꓡꓲ ꓓꓵꓽ ꓙꓽ ꓛꓲ ꓥ ꓐꓯ ꓕꓯ ꓪꓴ-ꓢ ꓡꓰ ꓥꓪ ꓑ ꓫꓬꓼ ꓐꓯˍ ꓥ꓿ ꓪꓴ-ꓢ ꓡꓰ ꓥꓪ ꓑ ꓫꓬꓼ꓿ ꓖꓳ ꓡꓱ ꓠꓬꓲ ꓕꓱ ꓗꓪ ꓪꓴ-ꓢ ꓡꓰ ꓬꓲ-ꓢꓷ-ꓡꓰ ꓐꓴ ꓧꓪꓽ ꓖꓳ ꓓꓱ ꓙꓵꓻ ꓠꓹ ꓟ ꓐꓱ ꓡꓱ ꓬꓲ ꓕꓳ ꓶ 3 ꓕꓱ 17 ꓝꓲꓸ ꓗꓪ ꓠꓬ ꓠꓴ ꓪꓽ ꓠꓬ ꓬꓲ ꓞꓶꓻ ꓕꓽ ꓤ ꓝꓮꓲ ꓠꓬ ꓮꓸ ꓫꓵ ꓕꓽ ꓤ ꓐꓯˍ ꓕꓯ ꓬꓲ ꓫꓵꓽ ꓖꓶ ꓕꓽ ꓤ ꓐꓰ ꓪꓴ-ꓢ ꓕꓱ ꓡꓱ ꓐꓯˍ꓿ ꓗꓳ ꓡ ꓡ ꓟ 10 ꓘꓳꓼ ꓗꓪ ꓣꓳ ꓪꓽ ꓜꓱꓽ ꓗꓪ ꓔꓬ ꓢꓴ ꓕꓱ ꓗꓪ ꓑ ꓝꓲ ꓑ ꓟꓲ ꓗꓪ ꓡ ꓕꓯ ꓮ ꓣꓱꓽ ꓞꓶꓻ ꓟ ꓕꓲ ꓟꓳ ꓠꓴ ꓕꓲ ꓟꓳ ꓠꓴ ꓮꓽ ꓘꓶꓸ ꓕꓯ ꓔꓯꓹ ꓬꓰ ꓢꓴ ꓮꓽ ꓘꓶꓸ ꓙꓳ ꓚꓰꓼ ꓥ꓿ ꓖꓳ ꓡꓱ ꓟꓲ ꓗꓯ ꓠꓯꓸ ꓗꓯ ꓟꓲ ꓐꓱ ꓕꓯ ꓖꓳ ꓜꓲ ꓟ ꓖꓶ ꓠꓲ ꓮ ꓣꓱꓽ ꓞꓶꓻ ꓔꓯꓹ ꓬꓰ ꓫꓵꓽ ꓖꓶ ꓟꓽ ꓟꓳ꓿ ꓮꓸ ꓫꓵ ꓗꓷ ꓡꓰ ꓠꓻ ꓓꓴ ꓟ ꓓꓵꓽ ꓡ ꓐꓷ ꓪꓴꓸ ꓕꓯ ꓮ ꓣꓱꓽ ꓞꓶꓻ ꓔꓯ ꓬꓲ ꓓꓳꓽ ꓡꓰ ꓕꓲ ꓠꓲꓹ ꓟꓽ ꓫꓵ ꓕꓱ ꓡꓱ ꓗꓷ ꓬꓰ ꓫꓵꓽ ꓙꓳˍ ꓐꓷˍ꓿ ꓖꓳ ꓡꓱ ꓪꓴ-ꓢ ꓡꓰ ꓬꓲ-ꓢꓷ-ꓡꓰ ꓡ ꓞꓳ ꓔꓯ ꓪꓴ-ꓢ ꓡꓰ ꓦꓵꓻ ꓙˍ ꓟ ꓡꓰ ꓐꓰ ꓧꓪꓽ ꓖꓳ ꓓꓱ ꓙꓵꓻˍ ꓟ ꓗꓪ ꓦꓬꓼ ꓠꓬꓲ ꓗꓳꓸ ꓟꓶ ꓠꓹ ꓟ ꓐꓱ ꓶ ꓠꓴ ꓪꓽ ꓠꓬꓲ ꓬꓲ ꓞꓶꓻ ꓖꓶ ꓕꓽ ꓤ ꓙꓳ ꓫꓵꓽ ꓖꓶ ꓤ ꓟꓽ ꓓ ꓕꓱ ꓡꓱ ꓐꓯ ꓐꓷˍ꓿ ꓡꓱ ꓬꓲ ꓕꓳ ꓶ 11 ꓕꓱ 9 ꓝꓲꓸ ꓗꓪ ꓠꓬ ꓬꓲ ꓓꓵꓼ ꓟꓽ ꓙꓳˍ ꓟ ꓥꓪ ꓕꓲ ꓫꓵꓽ ꓖꓶ ꓕꓽ ꓤ ꓐꓯˍ ꓐꓷ꓿ ꓮ ꓡꓲ ꓬꓲ ꓓꓵꓼ ꓟꓽ ꓙꓳˍ ꓟ ꓥꓪ ꓕꓱ ꓟ ꓔꓯ ꓚꓵ ꓚ ꓠꓬꓲ ꓕꓯ ꓠꓬ ꓮ ꓟꓶ ꓥꓳ ꓖꓶ ꓫꓵꓽ ꓥꓪ ꓒ ꓡ ꓮ ꓡꓲ ꓐꓯ ꓑ ꓓꓳꓼ ꓐꓯˍ ꓟ ꓥ꓿ ꓔꓲ ꓔꓴ ꓠꓽ ꓬꓲ ꓗꓴ ꓙꓲ ꓟꓽ ꓙꓳ ꓕꓱ ꓢꓳꓸ ꓠꓯꓼ ꓢꓳꓸ ꓠꓯꓼ ꓠꓬ ꓕꓱ ꓜꓴ ꓟ ꓠꓯ ꓮꓸ ꓫꓵ ꓖꓶ ꓙꓽꓳ ꓫꓵꓽ ꓐꓷ꓿ ꓬꓲ ꓟꓷꓽ ꓠꓷꓹ ꓒ ꓑꓲ ꓡ ꓥ ꓕ ꓑꓳꓸ ꓬꓲ ꓜꓽ ꓖꓴ ꓫꓵꓽ ꓕꓱ ꓡꓱ ꓗꓹ ꓫꓵꓽ ꓥ ꓐꓷ꓿ ꓬꓲ ꓛꓵꓽ ꓖꓶ ꓜꓽ ꓟ ꓥ꓿ ꓬꓲ ꓠꓬ ꓡꓲ ꓖꓶ ꓓꓳ ꓟꓽ ꓙꓳ ꓮꓸ ꓚꓵ ꓕꓱ ꓡꓱ ꓜꓽ ꓖꓴ ꓕꓯ ꓪꓴ-ꓢ ꓕꓱ ꓟ ꓡꓰ ꓢꓷꓸ ꓐꓷ꓿ ꓖꓳ ꓡꓱ ꓬꓲ ꓗꓴꓸ ꓓꓵꓼ ꓟꓽ ꓙꓳˍ ꓟ ꓕꓱ ꓡꓱ ꓫꓵꓽ ꓠꓬ ꓜꓽ ꓟꓽ ꓓ ꓐꓰ ꓕꓱ ꓡꓱ ꓟꓸ ꓐꓷ꓿ ꓝꓮꓲ ꓠꓬ ꓮꓸ ꓫꓵ ꓕꓲ ꓫꓵꓽ ꓟꓸ ꓐꓯ ꓕꓯ ꓠꓬ ꓡꓱ ꓬꓲ ꓕꓳ ꓶ 11 ꓕꓱ 4 ꓝꓲꓸ ꓐꓰ 7 ꓝꓲꓸ ꓗꓪ ꓠꓬ ꓖꓪꓽ ꓓꓰꓽ ꓟꓽ ꓒꓳꓹˍ ꓟ ꓙꓱꓽ ꓙꓽ ꓧꓪꓽ ꓖꓶ ꓕꓽ ꓤ ꓐꓯˍ꓿ ꓖꓪꓽ ꓓꓰꓽ ꓒꓳꓹˍ ꓟ ꓮꓸ ꓫꓵ ꓥ꓿ ꓖꓪꓽ ꓓꓰꓽ ꓒꓳꓹˍ ꓐꓯˍ ꓟ ꓢꓯꓸ ꓕꓯ ꓮ ꓟꓶ ꓕꓲ ꓞꓲ ꓞꓳ ꓡꓯꓸ ꓟ ꓟꓽ ꓢꓲ ꓖꓪꓽ ꓓꓰꓽ ꓒꓳꓹˍ ꓟ ꓮꓸ ꓫꓵ ꓐꓯˍ꓿ ꓬꓲ ꓜꓽ ꓟ ꓙꓲˍ ꓠꓯ ꓐꓱ ꓦ ꓠꓯ ꓜꓽ ꓙꓲˍ ꓠꓯ ꓟ ꓔꓯ ꓜꓽ ꓙꓲˍ ꓠꓯ ꓟ ꓔꓯ ꓮ ꓕꓯ ꓜꓽ ꓙꓲˍ ꓟ ꓔꓯ ꓠꓯ ꓬꓲ ꓓꓴ ꓬꓲ ꓕꓱ ꓡꓱ ꓟꓲꓽ ꓬꓲ ꓫꓬꓼ ꓟꓬ ꓔꓱꓹ ꓙꓳˍ꓿ ꓮ ꓕꓯ ꓮ ꓪꓯꓼ ꓡꓰ ꓔꓳ ꓫꓵꓽ ꓠꓲꓹ ꓐꓯ ꓮꓸ ꓫꓵ ꓥ꓿ ꓬꓲ ꓫꓵꓹ ꓙꓰ ꓠꓬ ꓖꓪꓽ ꓓꓰꓽ ꓟꓽ ꓒꓳꓹ ꓕꓲ ꓜꓽ ꓕꓱ ꓡꓱ ꓮꓽ ꓛꓲ ꓮꓽ ꓙꓵ ꓣꓳ ꓟ ꓥ꓿ ꓕꓱ ꓡꓱ ꓗꓹ ꓥꓳ꓿ ꓖꓪꓽ ꓓꓰꓽ ꓟꓽ ꓒꓳꓹ ꓟ ꓖꓶ ꓜꓽ ꓟꓽ ꓓ ꓐꓰ ꓪꓴ-ꓢ ꓕꓱ ꓡꓱ ꓟꓸ ꓐꓷ꓿ ꓮ ꓕꓯ ꓬꓲ ꓡ ꓑꓶ ꓡ ꓞꓳ ꓔꓯ ꓠꓴ ꓪꓽ ꓮꓸ ꓫꓵ ꓑꓳ ꓓ-ꓪꓵ ꓧꓪꓽ ꓟꓽ ꓜꓽ ꓥ ꓐꓰ ꓕꓱ ꓡꓱ ꓠ ꓠꓬꓲ ꓕꓯ ꓠꓬ ꓮ ꓪꓰ ꓧꓪꓽ ꓐꓰ ꓮꓸ ꓠꓬꓲꓽ ꓧꓪꓽ ꓟ ꓕꓱ ꓡꓱ ꓔꓯ ꓠꓬꓲ ꓕꓯ ꓠꓬ ꓮ ꓪꓰ ꓧꓪꓽ ꓟ ꓧꓶꓸ ꓕꓯ ꓛꓵꓽ ꓥ꓿ ꓖꓳ ꓟ ꓑꓶꓸ ꓓꓴ ꓥꓪ ꓠꓴꓽ ꓠꓬ ꓟꓽ ꓜꓽ ꓫꓵꓽ ꓥ ꓐꓰ ꓬꓲ ꓪꓽ ꓕꓱ ꓡꓱ ꓐꓯ ꓔꓬ ꓐꓷ꓿ ꓝꓮꓲ ꓠꓬ ꓔꓱ ꓗꓪ ꓠꓬꓹ ꓫꓵꓽ ꓠꓬꓲꓹ ꓙꓲꓽ ꓜꓽ ꓟꓽ ꓓ ꓟ ꓔꓯ ꓟꓳꓸ ꓠꓬ ꓡꓱꓽ ꓬꓰ ꯊꓳ ꓶ 11 ꓕꓱ 13 ꓐꓰ 19 ꓝꓲꓸ ꓗꓪ ꓙꓱ ꓧꓪꓽ ꓙꓳ ꓙꓱ ꓫꓬꓹ ꓡꓯꓼ ꓙꓳ ꓜꓽ ꓟꓽ ꓓ ꓐꓰ ꓪꓴ-ꓢ ꓬꓲ ꓪꓽ ꓔꓯ ꓕꓱ ꓡꓱ ꓟꓸ ꓐꓷ꓿ ꓕꓱ ꓟ ꓠꓬ ꓕꓲ ꓠꓬ ꓪꓴ-ꓢ ꓡꓰ ꓢꓲ ꓓꓸ ꓟ ꓑ ꓫꓵꓽ ꓥ ꓟꓲ ꓥꓳ꓿ ꓖꓳ ꓡꓱ ꓟꓲ ꓬꓲ ꓪꓽ ꓚꓲ ꓛꓲ ꓧꓪ ꓗꓳ ꓓꓵ ꓕꓱ ꓐꓳ ꓥ ꓟꓲ ꓙꓲˍ ꓟ ꓧꓹ ꓟ ꓮ ꓡꓲ ꓐꓯ ꓢꓲ ꓘꓳ ꓒ ꓙꓲˍ ꓟ ꓚꓬꓹ ꓟ ꓬꓲ ꓙꓲˍ ꓟ ꓒꓬꓱꓼ ꓡ ꓠꓹ ꓟ ꓐꓱ ꓪꓴ-ꓢ ꓕꓱ ꓡꓱ ꓢꓪꓸ ꓔ ꓐꓰ ꓫꓵꓽ ꓥ ꓐꓷˍ꓿ ꓬꓲ-ꓢꓷ-ꓡꓰ ꓒ ꓕꓲ ꓪꓽ ꓙꓳˍ꓿ ꓮ ꓡꓯ ꓬꓲ-ꓢꓷ-ꓡꓰ ꓒ ꓕꓲ ꓟ ꓠꓬ ꓕꓯ ꓟꓵꓽ ꓗꓪ ꓟ ꓧꓪꓽ ꓟꓽ ꓜꓽ ꓙꓳ ꓕꓲ ꓮ ꓬꓹ ꓧꓪꓽ ꓡꓰ ꓟꓽ ꓜꓽ꓾ ꓮ ꓣꓱꓽ ꓧꓪꓽ ꓡꓰ ꓟꓽ ꓜꓽ꓾ ꓬꓲ ꓟꓵꓽ ꓗꓪ ꓙꓳˍ ꓟ ꓮ ꓖꓶ ꓧꓪꓽ ꓕꓲ ꓟ ꓠꓬ ꓳ ꓓꓻ ꓬꓲ ꓢꓲ ꓠꓲ ꓳ ꓓꓻ ꓬꓲ ꓢꓲ ꓠꓲ ꓬꓲ ꓪꓽ ꓟꓵꓽ ꓗꓪ ꓟ ꓮ ꓬꓹ ꓧꓪꓽ ꓖꓳ ꓟ ꓜꓽ ꓥ ꓐꓯˍ꓿ ꓖꓳ ꓡꓱ ꓬꓲ ꓪꓽ ꓠꓲꓹ ꓟ ꓠꓯꓸꓼ ꓗꓪ ꓪꓴ-ꓢ ꓡꓰ ꓜꓽ ꓓꓻ ꓜꓽ ꓟꓽ ꓓ ꓟ ꓠꓬ ꓮꓽ ꓢꓳꓸ ꓡꓰ ꓬꓲ ꓪꓽ ꓠꓲꓹ ꓟ ꓠꓯꓸꓼ ꓗꓪ ꓪꓴꓻ ꓡꓰꓳ ꓫꓵꓽ꓿ ꓮꓸ ꓫꓵ ꓐꓴ ꓓꓴ ꓬꓲ ꓪꓽ ꓖꓳ ꓓꓱ ꓐꓱ ꓶ ꓔꓬ ꓢ ꓠꓹ ꓟ ꓐꓱ ꓶ ꓪꓴ-ꓢ ꓠꓬ ꓬꓲ ꓪꓽ ꓔꓯ ꓕꓱ ꓡꓱ ꓜꓽ ꓙꓳˍ ꓟ ꓜꓽ ꓙꓲꓽ ꓟꓽ ꓙꓳˍ ꓟ ꓕꓱ ꓡꓱ ꓟꓸ ꓫꓵꓽ ꓥ ꓐꓷˍ꓿ ꓕꓲ ꓪꓺꓼ ꓪ ꓠꓬ ꓜꓽ ꓙꓲꓽ ꓟꓽ ꓙꓳˍ ꓟ ꓕꓱ ꓡꓱ ꓜꓽ ꓗꓷ ꓔꓯ ꓠꓻ ꓒꓬꓽ ꓟꓬꓽ ꓡ ꓕꓯ ꓠꓬ ꓣꓳ ꓓꓵꓽ ꓙꓽ ꓟ ꓐꓯ ꓠꓬ ꓬꓲ-ꓢꓷ-ꓡꓰ ꓜꓲꓽ ꓟ ꓕꓱ ꓖꓳ ꓔꓯ ꓮ ꓟꓳ-ꓫꓲ ꓮ ꓔꓯ ꓦꓴ ꓠꓬꓹ ꓢꓲ ꓥꓪ ꓙꓬꓽ ꓥꓳꓽ ꓔꓳ ꓠꓯꓹ ꓤ ꓡ ꓠꓬꓲ ꓪ ꓠꓻ ꓓꓴ ꓒꓬꓽ ꓓꓴ ꓙꓳˍ ꓠꓬ ꓬꓲ ꓪꓽ ꓙꓲ ꓟꓽ ꓘꓴ ꓡꓯ ꓔꓯ ꓥꓳꓽ ꓐꓯ ꓠꓬ ꓠꓯ ꓥ ꓕꓱ ꓡꓱ ꓖꓶ ꓓꓵꓽ ꓙꓽ ꓪ꓿ ꓘꓶꓽ ꓛꓲ ꓟꓬ ꓡꓱꓸ ꓐꓰ ꓡꓱꓸ ꓖꓴ ꓟꓽ ꓓ ꓕꓱ ꓡꓱ ꓗꓹꓳ꓿ ꓖꓳ ꓟ ꓑꓶꓸ ꓓꓴ ꓕꓱ ꓗꓪ ꓡꓳꓸ ꓠꓬꓲ ꓕꓯ ꓠꓬ ꓪꓴ-ꓢ ꓡꓰ ꓬꓲ ꓪꓽ ꓔꓯ ꓠꓬ ꓢꓲ ꓑꓯ ꓫꓵ ꓮꓽ ꓘꓶꓸ ꓙꓲˍ ꓟ ꓪꓴ-ꓢ ꓑ ꓫꓬꓼ ꓒꓬꓱꓼ ꓡ ꓠꓹ ꓟ ꓐꓱ ꓶ ꓙꓵꓽ ꓗ ꓐꓯ ꓟꓸ ꓕꓳ ꓶ 8 ꓕꓱ 4 ꓝꓲꓸ ꓗꓪ ꓠꓬ ꓬꓲ ꓪꓽ ꓐꓴ ꓞꓶꓽ ꓡꓰ ꓟꓽ ꓐꓲꓽ ꓡꓰ ꓝꓲ꓾ ꓮ ꓡꓲ ꓐꓰ ꓬꓲ ꓪꓽ ꓛꓲ ꓒꓯꓹ ꓡꓰ ꓟꓽ ꓒꓴꓽ ꓡꓰ ꓝꓲ꓾ ꓪꓴ-ꓢ ꓠꓬ ꓬꓲ ꓪꓽ ꓔꓯ ꓢꓲ ꓑꓯ ꓫꓵ ꓘꓶꓹ ꓠꓽ ꓟꓵꓽ ꓗꓪ ꓕꓱ ꓡꓱ ꓧꓳꓽ ꓔꓬ ꓟ ꓠꓬ ꓮꓸ ꓫꓵ ꓑꓶꓸ ꓓꓴ ꓥ꓿ ꓬꓲ ꓪꓽ ꓖꓳ ꓓꓱ ꓔꓬ ꓢ ꓙꓳ ꓢ ꓪꓴ-ꓢ ꓔꓯ ꓫꓱꓸ ꓖꓶ꓾ ꓪꓴ-ꓢ ꓔꓯ ꓠꓲꓹ ꓠꓵ꓾ ꓪꓴ-ꓢ ꓔꓯ ꓙꓳ ꓒꓵꓽ ꓗꓴꓸ ꓠꓹ ꓟ ꓪꓴ-ꓢ ꓡꓰ ꓬꓲ ꓪꓽ ꓧꓪꓽ ꓖꓳ ꓓꓱ ꓗꓪ ꓙꓲˍ ꓟ ꓜꓽ ꓓꓴ ꓕꓱ ꓡꓱ ꓬꓲꓼ ꓠꓹ ꓟ ꓐꓱ ꓶ ꓪꓴ-ꓢ ꓕꓱ ꓡꓱ ꓟꓸ ꓫꓵꓽ ꓥ ꓐꓷˍ꓿ ꓚꓴ ꓒꓯꓹ ꓐꓴ ꓠꓴ ꓪꓽ ꓔꓯ ꓖꓶ ꓕꓲ ꓜꓲꓽ ꓐꓱꓻ ꓖꓶ ꓠꓲꓹ ꓫꓵˍ꓿ ꓠꓯ ꓠꓯꓸ ꓕꓯ ꓔꓴ ꓕꓯ ꓜꓻ ꓟꓽ ꓜꓽ ꓧꓶꓸ ꓕꓯ 40 ꓧꓶ ꓟꓲꓽ ꓙꓬ ꓗꓪ ꓬꓲꓻ ꓡꓱ ꓟ ꓠꓬꓲꓽ ꓞ ꓗꓶꓸ ꓓꓳ ꓪ ꓝꓲ꓿ ꓯ-ꓙꓲ-ꓖꓴ ꓡꓰ ꓙꓳˍ ꓟ ꓠꓬ ꓕꓲ ꓠꓽ ꓛꓲ ꓓꓳꓻˍ ꓕꓯ ꓚ ꓪ ꓡꓳ꓿ ꓠꓬꓲꓸ ꓟꓲ ꓕꓱ ꓗꓪ ꓬꓲꓻ ꓡꓱ ꓓꓳ ꓔꓬ ꓢ ꓟꓬ ꓪꓽ ꓙꓳˍ꓿ ꓠꓯ ꓠꓯ ꓒ ꓔꓴ ꓡ ꓕꓯ ꓕꓲ ꓣꓳ ꓕꓯ ꓕꓱ ꓗꓪ ꓣꓳ ꓟꓸ ꓒ ꓓꓴ ꓙꓲ ꓖꓴ ꓙꓳˍ ꓥ ꓚꓴ ꓒꓯꓹ ꓐꓴ꓿ ꓙꓽ-ꓑ ꓟꓵꓽ ꓗꓪ ꓬꓲ ꓪꓽ ꓕꓱ ꓡꓱ ꓢꓪꓸ ꓠꓬꓲ ꓕꓯ ꓠꓬ ꓬꓲꓻ ꓡꓱ ꓓꓳꓻˍ ꓟ ꓬꓲ ꓙꓲ ꓖꓴ ꓟ ꓠꓬ ꓮꓽ ꓘꓶꓸ ꓙꓳˍ ꓙꓳ꓿ ꓬꓲ ꓞꓹ ꓒꓴꓽ ꓠꓽ ꓟ ꓥ꓿ ꓕꓱ ꓡꓱ ꓮ ꓙ ꓡ ꓚꓬ ꓢꓲ ꓠꓲ ꓕꓱ ꓡꓱ ꓢ ꓗꓶꓸ ꓠꓬꓲꓽ ꓗꓶꓸ ꓠꓬ ꓡꓰ ꓖꓶ ꓕꓲ ꓠꓯꓸ ꓡꓰ ꓓꓳ ꓪ ꓝꓲ ꓕꓱ ꓡꓱ ꓐꓯˍ꓿ ꓝꓮꓲ ꓠꓬꓲ ꓫꓵꓽ ꓕꓲ ꓫꓵꓽ ꓠꓬ ꓟꓽ ꓢꓲꓽ ꓡ ꓟ ꓗꓷ ꓘꓶꓸ ꓜꓽ ꓠꓽ ꓔ ꓐꓷˍ꓿ ꓖ ꓡ ꓒꓽꓳ ꓔꓶ ꓬꓲ ꓪꓴꓻ ꓑꓳ ꓟꓽ ꓠꓽ ꓟ ꓬꓲ ꓗ ꓒꓳꓸ ꓟꓽ ꓠꓽ ꓟ ꓮꓸ ꓫꓵ ꓐꓴ ꓓꓴ ꓟꓽ ꓢꓲꓽ ꓡ ꓟ ꓙꓳ ꓫꓵꓽ꓿ ꓥꓪ ꓠꓴꓽ ꓟꓸ ꓒ ꓡꓴꓽ ꓛꓰ ꓥꓪ ꓫꓵꓸ ꓟꓯ-ꓡꓯ-ꓢꓲ-ꓬ ꓟꓵꓽ ꓗꓪ ꓖꓶ ꓕꓯ ꓜꓽ ꓓꓴ ꓠꓽ ꓟꓬ ꓢꓲꓽ ꓕꓲ ꓠꓬꓲ ꓙꓳ ꓫꓵꓸ ꓫꓵꓸ ꓫꓵꓽ ꓡꓰ ꓐꓲ ꓓꓴ ꓮ ꓡꓲ ꓕꓲ ꓫꓵꓽ ꓡꓰ ꓫꓵꓸ ꓫꓵꓸ ꓟ ꓐꓲ ꓓꓴ ꓜꓽ ꓓꓴ ꓠꓬꓲꓽ ꓞꓲ ꓫꓵꓽ ꓐꓰ ꓡꓰ ꓫꓵꓸ ꓫꓵꓸ ꓮꓽ ꓙꓵ ꓡꓱꓸ ꓫꓵꓸ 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 ꓟ ꓝꓮꓲ ꓪ ꓡꓯꓼ ꓒꓯꓹ ꓓꓴ ꓪ ꓠꓵꓹ ꓢꓲ ꓮ ꓠꓯ ꓖ ꓡ ꓒ ꓠꓽ ꓪꓴꓻ ꓑꓳ ꓮꓽ ꓘꓶꓸ ꓟꓽ ꓠ ꓥ꓿ ꓝꓮꓲ ꓕꓲ ꓫꓵꓽ ꓜꓽ ꓓꓴ ꓔꓯ ꓟꓳꓸ ꓢꓯꓼ ꓖꓶ ꓠꓲꓹ ꓫꓵˍ ꓟ ꓠꓬ ꓬꓸ ꓙꓰꓳ ꓬꓲꓼ ꓮ ꓕꓯ ꓠꓬ ꓜꓲꓽ ꓟ ꓚꓱꓹ ꓟꓸ ꓠꓺꓳ꓿ ꓝꓮꓲ ꓠꓬ ꓠꓱꓸ ꓐꓯꓼ ꓬꓲꓻ ꓞꓹ ꓟ ꓕꓱ ꓡꓱ ꓬꓰ ꓢꓲ ꓠꓲ ꓖꓳ ꓟ ꓓꓳꓽˍ ꓥ ꓟꓲ ꓣꓳ ꓚꓲ ꓛꓬ ꓖꓳ ꓓꓱ ꓕꓯ ꓬꓲꓻ ꓙ ꓟꓶ ꓘꓶꓻ ꓬꓲꓼ ꓔ ꓕꓯ ꓖꓳ ꓟ ꓓꓳꓽˍ ꓥ ꓟꓲ ꓬꓲꓻ ꓙ ꓓꓳ ꓮꓽ ꓘꓶꓸ ꓙꓳˍ ꓥ ꓐꓯˍ꓿ ꓗꓳ ꓡꓱ ꓠꓬꓲ ꓣꓳ ꓕꓱ ꓡꓱ ꓬꓰˍ ꓟ ꓮꓸ ꓫꓵ ꓑꓶꓸ ꓓꓴ ꓥ꓾ ꓢꓳ ꓡꓰ ꓚꓳ ꓬꓲꓹ ꓖꓶ ꓡ ꓟ ꓮꓸ ꓫꓵ ꓑꓶꓸ ꓓꓴ ꓥ꓾ ꓧꓪ ꓖꓳ ꓓꓱ ꓕꓱ ꓟ ꓢꓯꓸ ꓔꓬ ꓟ ꓠꓽ ꓥ ꓟꓶ ꓥ꓿ ꓕꓯ ꓧꓪ ꓖꓳ ꓓꓱ ꓕꓱ ꓟ ꓕꓱ ꓡꓱ ꓢꓯꓸ ꓔꓬ ꓟ ꓠꓹ ꓟ ꓐꓰ ꓣꓳ ꓕꓱ ꓡꓱ ꓡꓲꓸ ꓔꓬ ꓫꓵꓽ ꓥꓳ꓿ ꓣꓳ ꓠꓬ ꓕꓱ ꓡꓱ ꓟꓽ ꓗꓷ ꓡ ꓥ ꓐꓰ ꓧꓪ ꓖꓳ ꓓꓱ ꓢꓯꓸ ꓔꓬ ꓪ ꓠꓹ ꓟ ꓪꓴ-ꓢ ꓠꓲꓹ ꓡꓶꓽ ꓥ ꓥ꓿ ꓠꓻ ꓒꓬꓽ ꓗꓳ ꓗꓳ ꓗꓹ ꓢꓲ ꓠꓲ ꓮ ꓥ ꓖꓶ ꓪꓴꓽ ꓓꓳ ꓫꓱꓹ ꓓꓳ ꓠꓯꓸ ꓦꓬꓼ ꓔꓯ ꓚꓳ ꓬꓰ ꓠꓯ ꓬꓲ ꓟꓽ ꓠ ꓟ ꓖꓳ ꓡꓱ ꓠꓬꓲ ꓣꓳ ꓚꓲ ꓛꓬ ꓧꓪ ꓖꓳ ꓓꓱ ꓔꓯ ꓣꓳ ꓗꓪꓽ ꓫꓵꓽ ꓠꓹ ꓟ ꓮꓽ ꓘꓶꓻ ꓣꓳ ꓚꓲ ꓥ꓿ ꓖꓳ ꓡꓱ ꓠꓬꓲ ꓧꓪ ꓖꓳ ꓓꓱ ꓡꓲꓸˍ ꓟ ꓗꓪˍ ꓟꓲ ꓣꓳ ꓫꓵꓻ ꓡꓯꓼ ꓫꓵ ꓢꓯꓼ ꓕꓵꓼ ꓡꓯ꓿ ꓮ ꓟꓶ ꓮꓳ-ꓩꓲ-ꓢ ꓗꓪ ꓔꓬ ꓢꓴ ꓠꓬ ꓮꓽ ꓘꓶꓸ ꓡꓲꓸ ꓟꓽ ꓪ ꓕꓱ ꓡꓱ ꓗꓹ ꓐꓷ꓿ ꓙ-ꓑ ꓒ ꓠꓬ ꓬꓲ ꓪꓽ ꓟꓲꓽ ꓟꓽ ꓬꓲ ꓧꓶꓸ ꓕꓯ ꓗꓪ ꓟꓲ ꓛꓬ ꓗꓪ ꓝꓮꓲ ꓢꓲ ꓠꓲ ꓕꓲ ꓑꓹ ꓤ ꓖꓳ ꓓꓱꓽ ꓟ ꓕꓱ ꓡꓱ ꓠꓵˍ ꓥ ꓕꓱ ꓡꓱ ꓐꓯˍ꓿ ꓖꓳ ꓡꓱ ꓠꓬꓲ ꓧꓪꓽ ꓖꓳ ꓓꓱ ꓕꓱ ꓟ ꓢꓯꓸ ꓔꓬ ꓤ ꓢꓲ ꓣꓳ ꓖꓶ ꓢꓯꓼ ꓕꓵꓼ ꓐ ꓡ꓿ ꓧꓪꓽ ꓖꓳ ꓓꓱ ꓕꓱ ꓟ ꓢꓯꓸ ꓔꓬ ꓤ ꓢꓲ ꓣꓳ ꓖꓶ ꓠꓲ ꓣꓳ ꓠꓲꓹ ꓫꓵˍ ꓟ ꓖꓳ ꓣꓳ ꓕꓱ ꓡꓱ ꓬꓰ ꓐ ꓡ꓿ ꓜꓽ ꓠꓲꓹ ꓫꓵˍ ꓟ ꓖꓶ ꓜꓽ ꓐ ꓡ꓿ ꓮ ꓟꓶ ꓡ ꓞꓳ ꓮꓽ ꓟꓬꓹ ꓕꓲ ꓐꓱ ꓠꓬ ꓜꓽ ꓠꓲꓹ ꓫꓵˍ ꓟ ꓜꓽ ꓪꓽ ꓟ ꓓꓻ ꓢꓴ꓾ ꓜꓽ ꓠꓲꓹ ꓫꓵˍ ꓟ ꓜꓽ ꓟꓽ ꓪ ꓢꓴ ꓮꓽ ꓘꓶꓸ ꓙꓳˍ꓿ ꓠꓴ ꓥꓪ ꓠꓽ ꓜꓽ ꓔꓬ ꓥꓪ ꓠꓽ ꓜꓽ ꓟꓽ ꓙꓲˍ ꓡꓯ꓿ ꓟꓸ ꓟ ꓟꓯꓹ ꓡꓶꓽ ꓟꓽ ꓠꓽ ꓕꓱ ꓡꓱ ꓐꓯ ꓡ ꓠꓬ ꓮꓽ ꓘꓶꓸ ꓫꓱꓹ ꓜꓳ꓿ ꓮꓽ ꓘꓶꓸ ꓫꓱꓹ ꓜꓳ꓿ ꓕꓲ ꓕꓽ ꓞꓳ ꓡꓯꓸ ꓤ ꓜꓽ ꓪ ꓡ ꓢꓲ ꓮ ꓟ ꓢꓲ ꓮꓽ ꓟꓽ ꓛꓵ ꓠꓴ ꓖꓶ ꓠꓲꓹ ꓘꓪ ꓫꓵ ꓡꓰ ꓐꓷˍ ꓥꓳ꓿ ꓖꓳ ꓡꓱ ꓠꓬꓲ ꓧꓪꓽ ꓖꓳ ꓓꓱ ꓢꓯꓸ ꓔꓬ ꓕꓯ ꓣꓳ ꓧꓪꓽ ꓖꓳ ꓓꓱ ꓡꓲꓸ ꓠꓹ ꓟ ꓮꓽ ꓘꓶꓸ ꓢꓯꓼ ꓕꓵꓼ ꓡꓯ꓿ ꓟꓸ ꓒ ꓡꓴꓽ ꓛꓰ ꓠꓲ ꓥ ꓟꓬ ꓡꓰ ꓡꓰ ꓜꓽ ꓠꓹ ꓟ ꓓꓳ ꓠꓹ ꓟ ꓖꓶ ꓟꓯꓹ ꓫꓵꓽ ꓟꓸ ꓪꓽ ꓡ ꓥ꓿ ꓕꓲ ꓠꓬꓲ ꓕꓲ ꓠꓬꓲ ꓕꓲ ꓦꓬꓼ ꓡꓳꓹ ꓕꓯ ꓟꓸ ꓒ ꓡꓴꓽ ꓛꓰ ꓠꓲ ꓮꓸ ꓙꓬ ꓐꓳ ꓟ ꓕꓲ ꓪꓴ ꓕꓲ ꓟ ꓔꓯ ꓚꓳꓹ ꓪꓴꓸ ꓟ ꓕꓽ ꓗꓷ ꓠꓯꓸ ꓥ꓿ ꓕꓲ ꓪꓽ ꓣꓳ ꓮ ꓕꓽ ꓫꓸ ꓠꓯ ꓕꓲ ꓠꓽ ꓟꓸ ꓒ ꓒꓴ ꓕꓲ ꓪꓴ ꓕꓲ ꓕꓳ ꓔꓯ ꓡ ꓢꓴ ꓮꓸ ꓙꓬ ꓙꓲˍ ꓟ ꓬꓲ ꓙꓲ ꓖꓴ ꓕꓲ ꓟ ꓟꓶ ꓪꓴꓸ ꓡꓰ ꓠꓬꓲ ꓮꓸ ꓙꓬ ꓥ ꓟꓲ ꓙꓲˍ ꓟ ꓓꓳ ꓠꓽ ꓔ ꓖꓳ ꓡꓱ ꓠꓬꓲ ꓣꓳ ꓧꓪꓽ ꓗꓳꓹ ꓓꓵ ꓕꓱ ꓟ ꓢꓯꓸ ꓔꓬ ꓠꓹ ꓟ ꓠꓬ ꓮꓽ ꓘꓶꓸ ꓣꓴ ꓚꓬ ꓥ ꓕꓱ ꓟ ꓠꓬ ꓧꓪꓽ ꓗꓳꓹ ꓓꓵ ꓐꓱ ꓶ ꓡꓲꓸˍ ꓟ ꓥ ꓪ꓿ ꓮ ꓟꓶ ꓠꓬꓲꓽ ꓘꓶꓽ ꓕꓲ ꓘꓶꓽ ꓗꓪ ꓠꓬ ꓦ ꓖꓳ ꓓꓱ ꓔꓯ ꓟꓳꓸ ꓡꓲꓸˍ ꓟ ꓕꓲ ꓘꓶꓽ ꓗꓪ ꓢꓯꓼ ꓖꓶ ꓠꓲꓹ ꓫꓵˍ ꓥ꓿ ꓦ ꓖꓳ ꓓꓱ ꓗꓪ ꓠꓵꓽˍ ꓟ ꓕꓲ ꓫꓵꓽ ꓙꓳˍ꓿ ꓦ ꓖꓳ ꓓꓱ ꓗꓪ ꓠꓵꓽˍ ꓟ ꓠꓬ ꓮꓸ ꓫꓵ ꓥ꓿ ꓮꓸ ꓫꓵ ꓥ꓿ ꓪꓴ-ꓢ ꓐꓯ ꓘꓶꓽ ꓥꓳ ꓥ꓾ ꓪꓴ-ꓢ ꓐꓯ ꓘꓶꓽ꓿ ꓠꓬꓲꓸ ꓟꓲ ꓟꓲ ꓠꓯ ꓗꓪ ꓟꓯꓼ ꓮꓸ ꓫꓵ ꓐꓴ ꓓꓴ ꓡꓲꓸˍ ꓠꓴ ꓪꓽ ꓢꓷꓸ ꓐꓯ ꓠꓬ ꓮꓸ ꓫꓵ ꓐꓴ ꓓꓴ ꓡꓲꓸˍ ꓥ꓾ ꓟꓯꓼ ꓡꓲꓸˍ ꓟ ꓧꓪꓸ ꓡꓰ ꓠꓹ ꓟ ꓠꓱꓸ ꓐꓯ ꓡꓰ ꓛꓳꓽ ꓙꓳ ꓞꓳ ꓔꓳꓹ ꓠꓹ ꓟ ꓢ ꓫꓵꓽ ꓕꓲ ꓫꓵꓽ ꓠꓬ ꓟꓯꓼ ꓘꓶꓽ ꓠꓬ ꓕꓯ ꓥꓶ ꓙꓳˍ ꓥ ꓥ꓿ ꓖꓳ ꓟ ꓐꓴ ꓓꓴ ꓕꓲ ꓙꓳˍ ꓡꓰ ꓪꓽ ꓕꓱ ꓡꓱ ꓡꓲ ꓗꓷ ꓔ ꓫꓵꓽ ꓥꓳ ꓥ꓿ ꓖꓳ ꓡꓱ ꓣꓳ ꓦ ꓕꓲ ꓒꓳꓹ ꓗꓪ ꓣꓳ ꓮ ꓡꓲ ꓡꓲ ꓡꓯ ꓐꓯ꓾ ꓦ ꓕꓲ ꓒꓳꓹ ꓗꓪ ꓡꓲ ꓠꓹ ꓟ ꓣꓳ ꓟꓸ ꓟꓲ ꓵ ꓡꓯ ꓥ꓿ 2 ꓕꓲ-ꓟꓳ-ꓕꓲ-ꓪꓴ ꓕꓳ ꓶ 3 ꓕꓱ 15 ꓝꓲꓸ ꓗꓪ ꓐꓰ 17 ꓝꓲꓸ ꓗꓪ ꓮꓽ ꓙꓵ ꓢꓴ ꓕꓲ ꓠꓲꓹ ꓕꓲ ꓪꓺꓼ ꓵ ꓠꓴ ꓫꓵꓻ꓿ 2 ꓕꓲ-ꓟꓳ-ꓕꓲ-ꓪꓴ ꓕꓳ ꓶ 3 ꓕꓱ 15 ꓝꓲꓸ ꓗꓪ ꓐꓰ 17 ꓝꓲꓸ ꓗꓪ ꓕꓳ ꓶ ꓔꓯ ꓢꓴ ꓮ ꓟꓬꓱ ꓙꓳ ꓮ ꓔꓯ ꓕꓯ ꓠꓬ ꓕꓳ ꓶ ꓔꓯ ꓢꓴ ꓕꓳ ꓶ ꓡꓯꓼ ꓫꓵ ꓔꓯ ꓪ ꓝꓲ ꓡꓯ ꓥ꓾ ꓘꓶꓸ ꓙꓲ ꓖꓴ ꓙꓳˍ ꓥ ꓥ ꓦ ꓕꓯ ꓒꓳꓹ ꓗꓪ꓿ ꓖꓳ ꓡꓱ ꓠꓬ ꓣꓳ ꓕꓲ ꓡꓰ ꓐꓰ ꓲ ꓓꓴ ꓬꓰ ꓡꓯ ꓥ꓿ 2 ꓕꓲ-ꓟꓳ-ꓕꓲ-ꓪꓴ ꓕꓳ ꓶ 3 ꓕꓱ 15 ꓝꓲꓸ ꓗꓪ ꓐꓰ 17 ꓝꓲꓸ ꓡꓯ꓿ ꓝꓮꓲ ꓠꓬ ꓢꓲꓽ ꓫꓬ ꓕꓳ ꓶ ꓔꓯ ꓠꓴ ꓤ ꓠꓱ ꓕꓯˍ ꓡꓰ ꓙꓽ ꓜꓲꓼˍ ꓟ ꓠꓴ ꓢꓷꓸˍ ꓡꓳ꓿ ꓢꓲꓽ ꓫꓬ ꓕꓳ ꓶ ꓗꓪ ꓟ ꓙꓽ ꓜꓲꓼ ꓠꓲꓹ ꓡꓰ ꓙꓲ-ꓢꓴ ꓬꓰ-ꓢꓴ ꓠꓯꓸꓼ ꓗꓪ ꓟ ꓙꓵꓻ ꓠꓲꓹ ꓗꓪ ꓐꓰ ꓢꓯꓼ ꓟꓬ ꓝꓸ ꓟꓶˍ ꓟ ꓗꓪ ꓠꓴ ꓔꓯ ꓧꓳꓽ ꓓꓵꓽ ꓙꓰ ꓐ ꓡ ꓡꓳ꓿ ꓢꓲꓽ ꓫꓬ ꓕꓳ ꓶ ꓮꓽ ꓙꓵ ꓟ ꓠꓬ ꓪꓴ-ꓢ ꓡꓰ ꓢꓯꓼ ꓦꓴ ꓖꓶ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓬꓻ ꓟ ꓥꓳꓽˍ ꓟ ꓔꓯ ꓖꓳ ꓟꓳꓸ ꓖꓶˍ ꓟ ꓐꓱ ꓶˍ ꓐꓰ ꓕꓱ ꓡꓱ ꓝꓲ ꓠꓹ ꓟ ꓐꓱ ꓶˍ ꓐꓰ ꓙꓲꓻ ꓫꓬꓻ ꓟ ꓗꓪ ꓜꓻ ꓓꓰꓽ ꓡꓰ ꓝꓲ ꓠꓹ ꓟ ꓙꓲ ꓖꓴ ꓙꓳˍ ꓟ ꓥ ꓡꓳ꓿ ꓝꓮꓲ ꓠꓬ ꓪꓴ-ꓢ ꓬꓲ ꓡꓽ ꓞꓳ ꓔꓯ ꓙꓲˍ ꓟ ꓟꓲꓽ ꓥ ꓕ ꓑꓳꓸ ꓬꓰ ꓠꓹ ꓟ ꓙꓽ ꓖꓶ ꓖꓳ ꓡꓱ ꓝꓲ ꓢꓲ ꓜꓲꓼ ꓓꓰ ꓡꓰ ꓝꓲ ꓠꓹ ꓟ ꓐꓱ ꓶ ꓥ ꓡꓳ꓿ ꓕꓱ ꓗꓪ ꓐꓯ ꓠꓬ ꓬꓰ-ꓢꓲ ꓖꓶ ꓡꓰ ꓗꓪ ꓛꓲ ꓪꓴ-ꓢ ꓙꓽ ꓖꓶˍ ꓥ ꓐꓯ꓿ ꓟꓸ ꓟꓲ ꓕꓱ ꓟ ꓮꓸ ꓫꓵ ꓐꓴ ꓓꓴ ꓣꓳ ꓐꓱ ꓦ ꓠꓯꓸꓼ ꓗꓪ ꓬꓰ-ꓢꓲ ꓒꓬꓱꓼ ꓡ ꓠꓹ ꓟ ꓐꓱ ꓶ ꓣꓳ ꓔꓯ ꓬꓲ ꓟꓶꓽ ꓕꓱ ꓡꓱ ꓵ ꓕꓱ ꓡꓱ ꓓꓯ ꓙꓳˍ ꓠꓯꓹ ꓬꓲ ꓑꓲꓹ ꓚꓵ ꓟꓽ ꓥ꓿ ꓫꓵꓻ ꓚꓵˍ ꓟ ꓡꓰ ꓐꓰ ꓬꓲ ꓑꓲꓹ ꓚꓵ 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 ꓪꓴꓽ ꓓꓰˍ ꓟ ꓗꓪ ꓑꓲ ꓠꓹ ꓟ ꓖꓳ ꓐꓳ ꓓꓽ ꓖꓳ ꓐꓳ ꓡꓲ ꓖꓳ ꓐꓳ ꓖꓳ ꓐꓳ ꓮ ꓡꓲ ꓐꓯ ꓖꓳ ꓐꓳ ꓖꓳ ꓐꓳ ꓡꓲ ꓚꓰ ꓘꓹ ꓟ ꓖꓳ ꓐꓳ ꓖꓳ ꓐꓳ ꓩꓴ ꓖꓳ ꓐꓳ ꓖꓳ ꓐꓳ ꓡꓲ ꓤ ꓠꓱ ꓤ ꓠꓲ ꓟꓶ ꓗꓪ ꓠꓬ ꓬꓰ ꓢꓲ ꓐꓰ ꓗꓷ ꓡꓰ ꓗꓪ ꓛꓲ ꓣꓳ ꓔꓯ ꓟꓲꓽ ꓬꓰ ꓫꓵꓽ ꓥ ꓐꓷˍ꓿ ꓔꓱ ꓗꓪ ꓐꓯ ꓠꓬꓲ ꓔꓱ ꓗꓪ ꓒꓳ-ꓡꓳ ꓐꓯ ꓠꓬꓲ ꓕꓲ-ꓟꓳ-ꓕꓲ-ꓣꓳ ꓔꓯ ꓐꓯ ꓟ ꓠꓬꓲ ꓠꓴ ꓠꓬ ꓣꓳ ꓪꓴ-ꓢ ꓐꓯ ꓘꓶ ꓔꓯ ꓤ ꓠꓱ ꓕꓯ ꓡꓰ ꓙꓽ ꓜꓲꓼˍ ꓟ ꓠꓴ ꓢꓷꓸˍ ꓥ ꓐꓯˍ꓿ ꓕꓲ-ꓟꓳ-ꓕꓲ-ꓣꓳ ꓙꓽ ꓜꓲꓼˍ ꓟ ꓠꓬ ꓮꓸ ꓫꓵ ꓑꓶꓸ ꓓꓴ ꓥ꓿ ꓕꓲ ꓠꓬ ꓬꓲ ꓮꓸ ꓤ ꓡꓳꓹ-ꓬꓰ ꓬꓲ ꓟꓹ ꓟ ꓬꓳ-ꓠꓲ-ꓢꓲ ꓕꓱ ꓠꓬꓲꓽ ꓫꓵꓸ ꓗꓪ ꓐꓰ ꓕꓱ ꓠꓬꓲꓽ ꓟꓸ ꓡ ꓗꓪ ꓐꓰ ꓪꓴ-ꓢ ꓐꓯ ꓘꓶꓽ ꓬꓲ ꓔꓯ ꓟꓸ ꓖꓶˍ꓾ ꓪꓴ-ꓢ ꓐꓯ ꓘꓶꓽ ꓬꓲ ꓔꓯ ꓬꓲꓼ ꓠꓬꓲꓸ ꓖꓶˍ꓿ ꓬꓲꓼ ꓤ ꓠꓬꓲ ꓤ ꓐꓴ ꓞꓳ ꓠꓬ ꓕꓱ ꓡꓱ ꓪꓴꓽ ꓡ ꓠꓴ ꓕꓱ ꓡꓱ ꓪꓳꓸ ꓫꓵꓽ ꓕꓲ ꓫꓵꓽ ꓙꓳˍ ꓟ ꓮꓸ ꓫꓵ ꓥ ꓡꓯꓼ ꓪ ꓡꓳ ꓑꓶꓽ꓿ ꓕꓱ ꓟ ꓠꓬ ꓮꓽ ꓐꓽ ꓮ ꓟ ꓫꓵ ꓗꓸ ꓠꓯ ꓙꓳˍ ꓟ ꓠꓬ ꓠꓵ ꓟꓽ ꓠꓵ ꓖꓶ ꓠꓴ ꓶꓼ ꓥꓳ ꓥ꓿ ꓖꓳ ꓡꓱ ꓟꓲ ꓦ ꓚꓱꓹ ꓦ ꓙ ꓖꓴ ꓟ ꓕꓱ ꓟ ꓠꓬ ꓮ ꓡꓲ ꓥ ꓟꓲ ꓟꓽ ꓡꓲ ꓠꓬ ꓮ ꓡꓲ ꓥ ꓟꓲ ꓟꓽ ꓢꓳ ꓠꓬ ꓮ ꓡꓲ ꓥ ꓟꓲ ꓟꓽ ꓢꓯꓼ ꓕꓵꓼ ꓠꓬ ꓟꓽ ꓓ ꓫꓵꓽ ꓕꓲ ꓫꓵꓽ ꓥ ꓐꓷˍ ꓐꓯˍ ꓟ ꓔꓯ ꓣꓳ ꓕꓱ ꓡꓱ ꓢꓷꓸ ꓪ ꓓꓻ ꓥ ꓥ꓿ ꓖꓳ ꓡꓱ ꓠꓬꓲ ꓕꓱ ꓗꓪ ꓕꓲ-ꓟꓳ-ꓕꓲ-ꓪꓴ ꓠꓬ ꓬꓲ ꓮꓸ ꓤ ꓐꓴ ꓬꓲ ꓟꓹ ꓟ ꓐꓴ ꓗꓪ ꓐꓰ ꓡꓲ ꓩꓴ ꓡ ꓟ ꓙꓵꓻ ꓠꓲꓹ ꓚꓱꓹ꓾ ꓡꓲ ꓩꓴ ꓡ ꓟ ꓠꓵꓻ ꓠꓲꓹ ꓚꓱꓹ꓾ ꓡꓲ ꓩꓴ ꓡ ꓟ ꓦ ꓗꓪ ꓟ ꓟꓸ ꓟꓲ ꓕꓱ ꓟ ꓔꓯ ꓠꓴ ꓮ ꓡꓲ ꓙꓽ ꓜꓲꓼˍ ꓟ ꓥꓪ ꓢꓷꓸˍ ꓥ ꓐꓯ꓿ ꓒꓳ-ꓡꓳ ꓠꓲꓹ ꓟ ꓪꓴꓽˍ ꓫꓵ꓿ ꓮꓸ ꓫꓵ ꓐꓴ ꓓꓴ ꓠꓲꓹ ꓟ ꓪꓴꓽˍ ꓟ ꓮꓸ ꓫꓵ ꓐꓴ ꓓꓴ ꓪꓴ-ꓢ ꓐꓯ ꓘꓶ ꓔꓯ ꓬꓲ ꓙꓽ ꓜꓲꓼˍ ꓟ ꓐꓴ ꓓꓴ ꓠꓲꓹ ꓟ ꓪꓴꓽˍ꓿ ꓖꓳ ꓡꓱ ꓠꓬꓲ ꓚꓴ ꓒꓯꓹ ꓐꓴ ꓟꓸ ꓒ ꓒꓲ-ꓡꓲ-ꓟꓷ ꓮꓽ ꓘꓶꓸ ꓙꓬ ꓫꓸ ꓔꓬ꓿ ꓮ ꓐꓶ ꓣꓳ ꓘꓳ ꓓꓴ ꓞꓳ ꓕꓲ ꓣꓳ ꓣꓳ ꓟꓸ ꓟꓲ ꓗꓪ ꓟꓽ ꓙꓽ ꓜꓲꓼ ꓢꓲ ꓠꓲ ꓧꓹ ꓙꓰ ꓧꓶꓸ ꓙꓰ ꓕꓱ ꓡꓱ ꓫꓵꓽ ꓙꓳˍ ꓥ ꓢꓲ ꓬꓲ ꓮꓽ ꓘꓶꓸ ꓙꓬ ꓫꓸ ꓔꓬ꓿ ꓮꓸ ꓫꓵ ꓐꓴ ꓓꓴ ꓣꓳ ꓘꓳ ꓓꓴ ꓞꓳ ꓠꓬ ꓕꓲ ꓡꓰ ꓕꓲ ꓪꓺꓼ ꓪꓴꓽ ꓡ ꓢꓷꓸ ꓡ ꓠꓹ ꓟ ꓐꓱ ꓪꓴ-ꓢ ꓠꓲꓹ ꓡꓶꓽ ꓙꓳˍ ꓡꓯ ꓥ ꓟꓽ ꓥ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓕꓲ-ꓟꓳ-ꓕꓲ-ꓪꓴ ꓡꓰ ꓐꓰ ꓦ ꓗꓪ ꓢꓷꓸ ꓡ ꓠꓹ ꓟ ꓮꓽ ꓘꓶꓸ ꓣꓱꓽ ꓬꓯꓼ ꓥ꓿ ꓮ ꓡꓲ ꓐꓯ ꓠꓬ ꓕꓱ ꓗꓪ ꓕꓲ-ꓟꓳ-ꓕꓲ-ꓪꓴ ꓠꓬ ꓦ ꓗꓪ ꓡꓲꓸ ꓔꓬ ꓟ ꓘꓳ ꓓꓴ ꓞꓳ ꓕꓲ ꓟ ꓥ ꓟ ꓡꓰ ꓐꓰ ꓦ ꓗꓪ ꓡꓲꓸ ꓔꓬ ꓟ ꓦꓲ ꓘꓴ ꓡꓲꓸ ꓔꓬ ꓟ ꓪꓴ-ꓢ ꓐꓯ ꓘꓶ ꓡꓲꓸ ꓔꓬ ꓟ ꓥ ꓟ ꓐꓴ ꓓꓴ ꓬꓲ ꓠꓬ ꓮ ꓡꓲ ꓐꓯ ꓕꓲ ꓗꓪ ꓐꓯ ꓢꓴ ꓣꓳ ꓵ ꓗꓷ ꓟ ꓠꓯꓸꓼ ꓗꓪ ꓕꓲ ꓠꓴ ꓠꓬ ꓪꓴ-ꓢ ꓬꓲ ꓐꓯ ꓘꓶ ꓕꓲ ꓟ ꓠꓬ ꓙꓽ ꓗꓴꓸ ꓠꓲꓹ ꓙꓳ ꓕꓲ ꓪꓴ-ꓢ ꓬꓲ ꓐꓯ ꓘꓶ ꓕꓲ ꓟ ꓠꓬ ꓙꓵꓻ ꓠꓲꓹ ꓥ ꓟꓲ ꓒꓬꓱꓼ ꓡ ꓝꓲˍ ꓙꓳ꓿ ꓝꓮꓲ ꓪꓴ-ꓢ ꓬꓲ ꓐꓯ ꓘꓶ ꓠꓬ ꓢꓯꓼ ꓟꓬ ꓝꓸ ꓟꓶˍ ꓟ ꓗꓪ ꓧꓳꓽ ꓓꓵꓽ ꓙꓰˍ ꓙꓳ꓿ ꓖꓳ ꓡꓱ ꓠꓬꓲ ꓪꓴ-ꓢ ꓐꓯ ꓘꓶ ꓠꓬ ꓕꓲ ꓫꓵꓽ ꓟꓽ ꓥ ꓐꓷ꓿ ꓮꓽ ꓟꓬꓹ ꓫꓵꓽ ꓥ ꓐꓷˍ ꓥ꓿ ꓣꓳ ꓔꓯ ꓙꓽ ꓗꓴꓸ ꓠꓲꓹ ꓟꓲ ꓖꓶ ꓡ ꓙꓳ꓿ ꓕꓱ ꓗꓪ ꓥ ꓠꓬ ꓙꓵꓻ ꓠꓲꓹ ꓥ ꓟꓲ ꓖꓶ ꓡ꓾ ꓢꓯꓼ ꓟꓬ ꓝꓸ ꓖꓶˍ ꓟ ꓟꓲ ꓖꓶ ꓡ ꓡꓳ ꓐꓯˍ꓿ ꓖꓳ ꓡꓱ ꓠꓬꓲ ꓣꓳ ꓪꓴ-ꓢ ꓐꓯ ꓘꓶ ꓔꓯ ꓟꓽ ꓡꓲ ꓠꓬꓲ ꓮ ꓡꓲ ꓥ ꓟꓲ ꓪꓴꓽ ꓡ ꓟꓽ ꓓ ꓐꓯˍ ꓟ ꓔꓯ ꓣꓳ ꓡꓳꓸ ꓟꓳ ꓓ ꓥ꓿ ꓖꓳ ꓡꓱ ꓠꓬꓲ ꓕꓱ ꓗꓪ ꓣꓳ 16 ꓝꓲꓸ ꓗꓪ ꓡꓰ ꓐꓯˍ꓾ ꓪꓴ-ꓢ ꓕꓳ ꓶ ꓮꓽ ꓙꓵ ꓟ ꓠꓬ ꓪꓴ-ꓢ ꓡꓰ ꓢꓯꓼ ꓧꓳꓽ ꓖꓶ ꓔ ꓟ ꓥ ꓡꓳ ꓐꓯˍ ꓟ꓿ ꓚꓬ ꓚꓬ ꓐꓯ ꓠꓯ ꓕꓱ ꓟ ꓕꓳ ꓶ ꓕꓲ ꓑꓶ ꓟ ꓠꓯ ꓠꓯ ꓕꓱ ꓟ ꓢꓯꓼ ꓦ ꓠꓹ ꓢꓯꓼ ꓦ ꓢꓯꓼ ꓦ ꓟ ꓕꓱ ꓟ ꓕꓳ ꓶ ꓑꓶ ꓖꓳ ꓡꓱ ꓟꓲ ꓠꓯꓸꓼ ꓗꓪ ꓙꓳ ꓟ ꓟꓸ ꓟꓲ ꓔꓯ ꓐꓱ ꓫꓵꓽ ꓥꓳ꓿ ꓠꓯꓸꓼ ꓗꓪ ꓙꓳ ꓟ ꓟꓸ ꓟꓲ ꓔꓯ ꓐꓱ ꓫꓵꓽ ꓥꓳ꓿ ꓮ ꓓꓯ ꓔꓯ ꓒꓵꓽ ꓗꓷ ꓓꓻ ꓡꓰ ꓗꓷ ꓡꓰ ꓪ꓿ ꓮ ꓓꓯ ꓕꓲ ꓟ ꓔꓶ ꓗꓸ ꓛꓲ ꓠꓲ ꓟ ꓥ꓿ ꓪꓴ-ꓢ ꓗꓸ ꓛꓲ ꓠꓲ ꓝꓮꓲ ꓠꓬ ꓪꓴ-ꓢ ꓠꓲ ꓬꓲ ꓟꓷꓽ ꓠꓷꓹ ꓗꓪ ꓙꓳ ꓠꓲ ꓕꓱ ꓡꓱ ꓒꓬꓱꓼ ꓡ ꓝꓲ ꓖꓳ ꓡꓱ ꓒꓬꓱꓼ ꓡ ꓝꓲ ꓐꓰ ꓕꓲ ꓠꓬ ꓛꓳꓽ ꓠꓬꓲ ꓗꓪ ꓐꓰ ꓚꓰꓼ ꓓꓳ ꓡ ꓟ ꓚꓲ ꓠꓬ ꓪꓴ-ꓢ ꓬꓲ ꓐꓯ ꓘꓶꓽ ꓗꓪ ꓐꓰ ꓚꓰꓼ ꓓꓳ ꓡ ꓟ ꓥ ꓐꓷ ꓐꓰ ꓬꓲ ꓚꓰ ꓪꓴꓸ ꓕꓳ ꓕꓲ ꓕꓱ ꓗꓪ ꓡꓳꓸ ꓟꓳ ꓓ ꓥ꓿ ꓬꓲ-ꓢ-ꓬ ꓕꓳ 55 ꓕꓱ 11 ꓝꓲ ꓗꓪ ꓠꓬ ꓪꓴ-ꓢ ꓐꓯ ꓘꓶꓽ ꓠꓬ ꓕꓱ ꓡꓱ ꓙꓲ ꓗꓸ ꓠꓯ ꓬꓲ ꓖꓳꓽ ꓠꓬ ꓟꓽ ꓡ ꓐꓯ꓿ ꓮ ꓡꓲ ꓗꓪ ꓛꓲ ꓠꓬ ꓮ ꓡꓲ ꓟ ꓔꓯ ꓐꓯ ꓖꓶ ꓠꓬ ꓮꓸ ꓫꓵ ꓒꓬꓱꓼ ꓡ ꓝꓲ ꓠꓬ ꓖꓳ ꓟ ꓒꓬꓱꓼ ꓡ ꓥ ꓐꓯ꓿ ꓞꓳ ꓤ ꓐꓯ ꓟ ꓠꓬ ꓬꓰ ꓟꓽ ꓠ ꓙꓳ ꓒꓯꓹ ꓐꓴ꓿ ꓙꓳ ꓠꓬ ꓙꓱꓽ ꓤ ꓕꓲ ꓟ ꓡꓰ ꓘꓳꓽ ꓟꓶ ꓠ ꓣꓳ ꓕꓱ ꓟꓽ ꓐ ꓡ ꓥ꓿ ꓖꓳ ꓡꓱ ꓟꓲ ꓪꓴ-ꓢ ꓬꓲ ꓐꓯ ꓘꓶꓽ ꓠꓬ ꓢꓯꓸ ꓞꓹ ꓟ ꓐꓰ ꓪꓽ ꓠꓬꓲ ꓟ ꓥ ꓟ ꓑꓶꓸ ꓓꓴ ꓮ ꓡꓲ ꓐꓯ ꓠꓬ ꓮ ꓡꓲ ꓒꓬꓱꓼ ꓡ꓾ ꓮ ꓡꓲ ꓐꓯ ꓠꓬ ꓮ ꓡꓲ ꓒꓬꓱꓼ ꓡ ꓥ꓿ ꓢꓲ ꓒꓽ ꓬꓰ-ꓢꓴ ꓐꓯ ꓘꓶꓽ ꓕꓱ ꓗꓪ ꓬꓳ-ꓦ ꓕꓳ ꓶ 1 ꓕꓱ 1 ꓝꓲꓸ ꓐꓰ 3 ꓝꓲꓸ ꓠꓯꓸꓼ ꓗꓪ ꓬꓰ-ꓢꓴ ꓠꓬ ꓐꓯ ꓘꓶꓽ ꓥ ꓐꓯ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓢꓯꓸ ꓔꓯ ꓕꓯ ꓠꓲꓽ ꓓꓳ ꓙꓰ ꓐꓯ ꓠꓬ ꓮꓽ ꓢꓳꓸ ꓡꓰ ꓠꓲꓽ ꓠꓬ ꓔꓷꓹ ꓛꓰꓹ ꓖꓴ ꓪ꓿ ꓠꓴ ꓓꓻ ꓡꓰ ꓝꓲ ꓐꓯ ꓠꓬ ꓮꓽ ꓢꓳꓸ ꓡꓰ ꓓꓻ ꓡꓰ ꓪ꓿ ꓠꓴ ꓪꓽ ꓖꓳ ꓓꓱ ꓠꓬ ꓔꓲ ꓒ ꓐꓴ ꓔꓯ ꓟꓳꓸ ꓖꓶ ꓬꓰ ꓐꓯ ꓕꓯ ꓕꓱ ꓡꓱ ꓙꓲ ꓕꓱ ꓡꓱ ꓮꓽ ꓢꓳꓸ ꓡꓰ ꓓꓻ ꓡꓰ ꓪ꓿ ꓟꓶ ꓥ꓿ ꓪꓴ-ꓢ ꓠꓲ ꓫꓸ ꓟꓳ ꓘꓶꓽ ꓢꓲ ꓪꓽ ꓘꓴ ꓗꓸ ꓠꓬ ꓮꓽ ꓢꓳꓸ ꓡꓰ ꓑꓸ ꓑꓸ ꓟ ꓜꓽ ꓖꓴ ꓟꓽ ꓓ ꓪ꓿ ꓟꓶ ꓥ꓿ ꓝꓮꓲ ꓠꓬ ꓡ-ꓢ-ꓣꓴ ꓔꓯ ꓟꓲ ꓢꓯꓸ ꓬꓲꓼ ꓡ ꓝꓲ ꓐꓯ ꓠꓬ ꓢꓯꓸ ꓬꓲꓼ ꓡ ꓪ ꓕꓲ꓿ ꓔ ꓟ ꓩꓴ ꓓꓰ ꓢꓴ ꓠꓬ ꓓꓻ ꓡꓰ ꓐꓯ ꓠꓬ ꓓꓻ ꓡꓰ ꓪ ꓕꓲ꓿ ꓪꓴ-ꓢ ꓢꓲ ꓒꓽ ꓬꓲ ꓐꓯ ꓘꓶꓽ ꓥ ꓟꓲ ꓪꓽ ꓠꓬꓲˍ ꓥ꓿ ꓗꓳ ꓡ ꓡ ꓟ ꓮꓽ ꓟꓬꓹ ꓘꓳ ꓕꓯ ꓗꓳ-ꓣꓲ-ꓬ ꓟꓵꓽ ꓗꓪ ꓢꓲꓽ ꓫꓬ ꓟ ꓦ ꓪꓽ ꓠꓬꓲ ꓠꓬꓲ ꓕꓲ ꓜꓴ ꓓꓳ ꓡꓳ ꓙꓳ꓿ ꓪ ꓕꓽ ꓕꓱ ꓡꓰ ꓡꓳ ꓗꓷ ꓪ ꓠꓯ ꓡꓳ ꓗꓷ ꓪ ꓫꓵ ꓪꓽ ꓠꓬꓲ ꓐꓯ ꓘꓶꓽ ꓟ ꓮ ꓕꓽ ꓡꓳ ꓗꓷ ꓪ ꓠꓯ ꓞꓳ ꓤ ꓟ ꓔꓯ ꓟꓽ ꓜꓯꓼ ꓓ ꓙꓳ ꓟꓳꓼ ꓕꓲ ꓑꓳ ꓡꓰ ꓜꓯꓼ ꓓ ꓟꓳꓼ ꓟ ꓬꓲ ꓧꓶꓽ ꓗꓷ ꓬꓰ ꓐꓯ ꓮ ꓠꓬꓲ ꓟꓳꓼ ꓟ ꓙꓳ ꓗꓷ ꓠꓯ ꓕꓽ ꓙꓳ ꓪ ꓙꓳ ꓪ ꓡꓳ ꓗꓷ ꓞꓳ ꓤ ꓟ ꓔꓯ ꓟꓽ ꓜꓯꓼ ꓓ ꓙꓳ ꓟꓳꓼ ꓟ ꓔꓯ ꓜꓯꓼ ꓬꓰ ꓥꓳ ꓪ ꓫꓵ ꓕꓲ ꓟ ꓚ ꓠꓬꓲ ꓖꓳ ꓡꓱ ꓟꓲ ꓮ ꓠꓬꓲ ꓥ ꓟꓽ ꓥ ꓠꓬꓲ ꓟꓽ ꓢꓲ ꓠꓬꓲ ꓒꓴꓽ ꓔꓲ ꓣꓳ ꓫꓵꓽ ꓟꓲ ꓟꓽ ꓢꓲ꓿ ꓖꓳ ꓡꓱ ꓡ ꓐꓯ ꓟꓲ ꓪꓴ-ꓢ ꓐꓯ ꓘꓶꓽ ꓠꓬ ꓥ ꓐꓯ ꓓꓳ ꓗꓸ ꓠꓬꓲ ꓬꓲ ꓖꓳꓽ ꓬꓲꓼ ꓡ ꓟ ꓟꓽ ꓙꓳ ꓥ꓿ ꓢꓲ ꓒꓽ ꓬꓰ-ꓢꓴ ꓠꓲ ꓠꓴ ꓒꓲꓼ ꓟꓬ ꓟ ꓙꓳ ꓢꓲ ꓡꓳ ꓠꓲ ꓬꓰ ꓞꓲꓽ ꓠꓬ ꓒ ꓞꓲꓽ ꓠꓬ ꓫꓵꓽ ꓫꓵꓹ ꓟꓳ ꓡ ꓪ ꓗꓹ ꓛꓲ ꓠꓲ ꓕꓲ꓿ ꓖꓳ ꓡꓱ ꓠꓬꓲ ꓪꓴ-ꓢ ꓐꓯ ꓘꓶ ꓕꓲ ꓗꓷ ꓪꓽ ꓠꓬꓲˍ ꓟ ꓕꓲ ꓗꓷ ꓮ ꓡꓲ ꓐꓯ ꓟꓲ ꓓꓳꓽ ꓢ ꓓꓳ ꓙꓳˍ ꓟ ꓪꓴ-ꓢ ꓐꓯ ꓘꓶ ꓔꓯ ꓣꓳ ꓟꓽ ꓘꓴ ꓣꓴˍ ꓠꓬ ꓣꓳ ꓐꓱ ꓶ ꓒꓬꓱꓼ ꓡ ꓟꓽ ꓓ ꓥ꓿ ꓖꓳ ꓡꓱ ꓠꓬꓲ ꓪꓴ-ꓢ ꓐꓯ ꓘꓶ ꓠꓬꓲ ꓕꓲ ꓘꓶꓸ ꓪꓽ ꓠꓬꓲˍ ꓟ ꓑꓶꓸ ꓓꓴ ꓣꓳ ꓟꓽ ꓢꓳ ꓟꓽ ꓓ ꓐꓷ ꓥ꓿ ꓠꓬꓲ ꓘꓶꓻ ꓕꓲ ꓘꓶꓻ ꓗꓪ ꓠꓬ ꓡꓰ ꓐꓯˍ ꓕꓲ ꓗꓪ ꓣꓳ ꓔꓯ ꓟꓸ ꓖꓶ ꓡ ꓟ ꓠꓬꓲ ꓟꓸ ꓟꓲ ꓟꓸ ꓖꓶ ꓓꓴ ꓥꓳ ꓐꓯˍ꓿ ꓟꓸ ꓟꓲ ꓟꓸ ꓖꓶ ꓓꓴ ꓥ꓿ ꓟꓲ ꓠꓯ ꓗꓪ ꓢꓲ ꓠꓲ PhD ꓐꓯˍ ꓟ ꓢꓳ ꓓꓴ ꓕꓯ ꓠꓯ ꓖꓳ ꓡꓱ ꓟꓽ ꓙꓳ ꓪ꓿ ꓖꓳ ꓡꓱ ꓟꓲ ꓪꓴ-ꓢ ꓐꓯ ꓘꓶ ꓕꓱ ꓟ ꓠꓬꓲ ꓕꓲ ꓜꓲ ꓡꓱꓸ ꓣꓳ ꓢꓳ ꓖꓴ ꓟꓽ ꓓ꓿ ꓟꓸ ꓒ ꓬꓳ-ꓠ ꓞꓳ ꓟꓳ ꓠꓬ ꓙꓳ 85 ꓘꓳ ꓑꓲ ꓡ ꓥ ꓟꓲ ꓢꓴ ꓜꓲ ꓓꓴ ꓗꓪ ꓡ ꓥ ꓙꓳ ꓙꓳ ꓬꓲ ꓗꓴ ꓤ ꓗꓪ ꓔꓬ ꓕꓲ ꓡ ꓘꓶꓸ ꓐꓳ ꓠꓬꓹ ꓥ ꓐꓯ꓿ ꓮ ꓕꓯ ꓟꓸ ꓒ ꓠꓲ ꓟꓸ ꓒ ꓐꓹ ꓟꓲ ꓠꓹ ꓠꓬꓲ ꓠꓴ ꓘꓳ ꓡꓰ ꓮ ꓟꓬ ꓘꓳ ꓙꓳ ꓐꓯ 85 ꓘꓳ꓿ ꓖꓯ 85 ꓘꓳ ꓠꓬꓲ ꓮꓸ ꓫꓵ ꓑꓶꓸ ꓓꓴ ꓕꓱ ꓡꓱ ꓢꓴ ꓥ ꓐꓯ ꓕꓯ ꓥꓪ ꓢꓳ ꓓꓴ ꓮꓽ ꓘꓶꓸ ꓙꓳ ꓢꓰꓽ ꓡꓳ ꓐꓯ ꓙꓳ꓿ ꓖꓳ ꓡꓱ ꓠꓬꓲ ꓟꓸ ꓒ ꓐꓹ ꓟꓲ ꓠꓬꓲ ꓕꓱ ꓟ ꓡꓰ ꓠꓲꓹ ꓘꓪ ꓫꓵ ꓢ ꓟꓲ ꓬꓲ ꓮꓽ ꓘꓶꓸ ꓚ ꓔꓬ ꓥ꓿ ꓖꓳ ꓡꓱ ꓠꓬꓲ ꓛꓳꓽ ꓒꓯꓹ ꓐꓴ ꓪꓴ-ꓢ ꓐꓯ ꓘꓶ ꓢꓳˍ ꓟ ꓠꓬ ꓣꓳ ꓠꓬ ꓢꓳ ꓠꓽ ꓡꓳꓹ ꓓꓴ ꓟꓽ ꓙꓳ꓿ ꓣꓳ ꓢ ꓠꓬꓲ ꓗꓪ ꓪꓽ ꓘꓴ ꓜꓲ ꓓꓴ ꓬꓰˍ ꓟ ꓮꓸ ꓫꓵ ꓑꓶꓸ ꓓꓴ ꓡ꓿ ꓣꓳ ꓛꓳꓽ ꓠꓬꓲ ꓗꓪ ꓡ ꓟ ꓮꓸ ꓫꓵ ꓑꓶꓸ ꓓꓴ ꓡ꓿ ꓣꓳ ꓢꓲ ꓒꓽ ꓬꓲ ꓠꓬꓲꓸ ꓟꓲ ꓕꓲ ꓗꓪ ꓡ ꓟ ꓮꓸ ꓫꓵ ꓑꓶꓸ ꓓꓴ ꓡ꓿ ꓪꓴ-ꓢ ꓐꓯ ꓘꓶ ꓢꓳ ꓠꓹ ꓟ ꓣꓳ ꓕꓱ ꓡꓱ ꓛꓲ ꓡ ꓫꓵ ꓥꓳ ꓥ꓿ ꓖꓳ ꓡꓱ ꓠꓬꓲ ꓣꓳ ꓪꓴ-ꓢ ꓐꓯ ꓘꓶ ꓢꓳˍ ꓟ ꓗꓪ ꓠꓬ ꓬꓲ ꓖꓳ ꓕꓽ ꓗꓷ ꓡꓰ ꓝꓲ ꓡꓯ ꓥ꓿ ꓠꓬꓲꓸ ꓟꓲ ꓦꓬꓼ ꓠꓬꓲ ꓗꓪ ꓟꓸ ꓟꓲ ꓢꓳ ꓖꓴ ꓮꓽ ꓟꓬꓹ ꓗꓪ ꓠꓬ ꓬꓲ ꓠꓻ ꓙꓳ ꓫꓬꓼ ꓘꓶꓸ ꓝꓲ ꓩꓴ ꓡ ꓐꓷˍ ꓙꓳ꓿ ꓐꓶ ꓬꓲ ꓒꓽ ꓟꓸ ꓒ ꓕꓲ ꓠꓴ ꓕꓱ ꓡꓱ ꓐꓯˍ꓿ ꓮ ꓡꓲ ꓖꓶ ꓟꓸ ꓟꓽ ꓠꓻ ꓢꓴ ꓟ ꓟꓽ ꓥ꓿ ꓬꓲ ꓒꓽ ꓬꓲ ꓟ ꓡꓰ ꓟꓸ ꓟꓽ ꓠꓻ ꓢꓲ ꓮ ꓡꓲ ꓐꓯ ꓬꓲ ꓠꓻ ꓬꓲ ꓠꓻ ꓟꓬꓱ ꓫꓬꓼ ꓘꓶꓸ ꓝꓲ ꓩꓴ ꓡ꓿ ꓖꓯ ꓠꓴ ꓪꓽ ꓜꓳꓽ ꓓꓴ ꓖꓶ ꓙꓵꓹ ꓫꓵꓽ ꓘꓶꓸ ꓝꓲ ꓩꓴ ꓡꓯ ꓟꓽ ꓠꓬꓹ ꓪ ꓟꓽ ꓔꓬ ꓪ꓿ ꓐꓶ ꓬꓲ ꓒꓽ ꓠꓬꓲ ꓖꓳ ꓡꓱ ꓐꓯ ꓖꓶˍ ꓙꓳ꓿ ꓖꓳ ꓡꓱ ꓠꓬꓲ ꓪꓴ-ꓢ ꓐꓱ ꓶ ꓖꓶˍ ꓟ ꓠꓬ ꓮꓽ ꓘꓶꓸ ꓙꓵꓹ ꓫꓵꓽ ꓖꓶ ꓠ ꓔ ꓐꓷˍ꓿ ꓬꓲ-ꓡꓲ-ꓟꓲ ꓕꓳ ꓶ 23 ꓕꓱ 29 ꓝꓲꓸ ꓗꓪ ꓕꓱ ꓡꓱ ꓐꓯˍ꓿ ꓪꓴ-ꓢ ꓬꓲ ꓐꓯ ꓘꓶꓽ ꓠꓬ ꓙꓳ ꓓꓶꓽ ꓐꓲˍ ꓡꓰ ꓐꓰ ꓗꓹ ꓐꓷˍ ꓙꓳ꓿ ꓮꓸ ꓔꓳꓸˍ ꓡꓰ ꓐꓰ ꓥ ꓟꓲ ꓗꓹ ꓐꓷ ꓐꓰ ꓬꓲ-ꓡꓲ-ꓟꓲ ꓕꓳ ꓶ 23 ꓕꓱ 29 ꓝꓲꓸ ꓗꓪ ꓕꓱ ꓡꓱ ꓐꓳ ꓔ꓿ ꓖꓳ ꓡꓱ ꓠꓬꓲ ꓓꓶꓽ ꓐꓲ ꓠꓬ ꓔꓲꓸ ꓧꓶꓽ ꓡꓰ ꓝꓲˍ ꓟ ꓡꓰ ꓐꓰ ꓠꓬꓲꓸ ꓟꓲ ꓣꓳꓽ ꓟꓽ ꓙꓲˍ ꓟ ꓫꓱꓹ꓾ ꓣꓳꓽ ꓟꓽ ꓙꓲˍ ꓟ ꓠꓲꓹ ꓟ꓾ ꓣꓳꓽ ꓟꓽ ꓙꓲˍ ꓟ ꓒꓲꓽ ꓞꓲ꓾ ꓣꓳꓽ ꓟꓽ ꓙꓲˍ ꓟ ꓬꓲ ꓫꓱꓹ ꓬꓲ ꓠꓲꓹ ꓟ ꓕꓱ ꓟ ꓔꓯ ꓮ ꓡꓲ ꓐꓯ ꓪꓴ-ꓢ ꓐꓯ ꓘꓶꓽ ꓗꓪ ꓐꓰ ꓣꓳꓽ ꓠꓯ ꓓꓶꓽ ꓠ ꓔ꓿ ꓣꓳꓽ ꓠꓬ ꓪꓴ-ꓢ ꓐꓯ ꓘꓶꓽ ꓗꓪ ꓟꓽ ꓓꓶꓽ ꓓꓶꓽ ꓢꓲ ꓠꓲ ꓠꓱꓸ ꓐꓯꓼ ꓗꓪ ꓓꓶꓽ ꓠꓬ ꓠꓱꓸ ꓐꓯꓼ ꓢꓴ ꓐꓱ ꓶ ꓙꓲ ꓖꓴ ꓙꓳ ꓬꓰˍ ꓥ꓿ ꓣꓳꓽ ꓔꓯ ꓟꓳꓸ ꓙꓲ ꓖꓴ ꓙꓳ ꓠꓹ ꓟ ꓐꓱ ꓪꓴ-ꓢ ꓐꓯ ꓘꓶꓽ ꓗꓪ ꓐꓰ ꓣꓳꓽ ꓔꓯ ꓓꓶꓽ ꓠꓴ ꓡꓰ ꓝꓲ ꓠ ꓗꓹ ꓥ꓿ ꓝꓮꓲ ꓠꓬ ꓪꓴ-ꓢ ꓐꓯ ꓘꓶ ꓮꓸ ꓔꓳ ꓥꓳ ꓐꓯˍ ꓟ ꓐꓴ ꓓꓴ ꓣꓳ ꓠꓲꓹ ꓟ ꓟꓽ ꓙꓲ ꓟꓽ ꓜꓳꓽˍ ꓟ ꓮꓽ ꓙꓵ ꓠꓬ ꓛꓴ ꓫꓬꓼ ꓡꓰ ꓝꓲ ꓐꓰ ꓣꓳ ꓔꓯ ꓕꓱ ꓡꓱ ꓐꓯ ꓖꓶ ꓡ ꓫꓵꓽ ꓟꓸ ꓟꓲ ꓥꓳ ꓥ꓿ ꓖꓳ ꓟ ꓑꓶꓸ ꓓꓴ ꓣꓳ ꓡꓰ ꓕꓱ ꓥ ꓟꓲ ꓪꓴ-ꓢ ꓐꓯ ꓘꓶ ꓔꓯ ꓟꓽ ꓢꓳ ꓟꓽ ꓓ꓿ ꓬꓳ-ꓦ ꓕꓳ ꓶ 3 ꓕꓱ 16 ꓝꓲꓸ ꓟ ꓟꓽ ꓑꓮꓲ ꓟꓶ ꓢꓴ ꓟꓽ ꓙꓳˍ꓿ ꓟꓽ ꓙꓳ ꓒ ꓥ꓿ ꓬꓳ-ꓦ ꓕꓳ ꓶ 3 ꓕꓱ 16 ꓝꓲꓸ ꓟ ꓥꓪ ꓕꓲ ꓟꓶ ꓗꓪ ꓡ ꓫꓵ ꓵ ꓓꓰꓽˍ ꓫꓵ ꓕꓲ ꓟ ꓵ ꓓꓳ ꓐꓱ ꓫꓵ ꓠꓲꓹ ꓟ ꓙꓳˍ꓿ ꓮ ꓕꓲ ꓵˍ ꓟꓲ ꓣꓳ ꓐꓱ ꓶ ꓬꓲ ꓫꓵ ꓥꓳ꓾ ꓮ ꓕꓲ ꓵˍ ꓟꓲ ꓣꓳ ꓐꓱ ꓶ ꓬꓲ ꓫꓵ ꓥꓳ꓾ ꓙꓲ ꓖꓴ ꓙꓳˍ ꓫꓵ ꓡꓰ ꓥꓳ ꓥ꓿ ꓖꓳ ꓡꓱ ꓠꓬꓲ ꓪꓴ-ꓢ ꓐꓯ ꓘꓶ ꓔꓯ ꓢꓪꓸ ꓔꓯ ꓣꓳ ꓔꓯ ꓦ ꓗꓪ ꓣꓳ ꓔꓯ ꓟꓽ ꓙꓲˍ ꓟ ꓫꓱꓹ ꓮꓽ ꓙꓵ ꓔꓯ ꓣꓳ ꓔꓯ ꓓꓶꓽ ꓠꓴ ꓡꓰ ꓝꓲ ꓐ ꓡ ꓡꓳ꓿ ꓝꓮꓲ ꓠꓬ ꓟꓽ ꓙꓲˍ ꓟ ꓫꓱꓹ ꓔꓯ ꓛꓴ ꓫꓵꓽ ꓡꓰ ꓝꓲ ꓐ ꓡ ꓡꓳ ꓕꓱ ꓡꓱ ꓐꓯˍ ꓥ꓿ ꓕꓲ ꓧꓪꓹ ꓙꓳ ꓕꓯ ꓢꓲ ꓒꓽ ꓬꓰ-ꓢꓴ ꓔꓬ ꓗꓪ ꓡ ꓞꓳ ꓕꓲ ꓜꓴꓻ ꓜꓲꓼ ꓡ꓿ ꓢꓲ ꓒꓽ ꓬꓰ-ꓢꓴ ꓮ ꓡꓲ ꓗꓪ ꓙꓰ ꓖꓶ ꓖꓳ ꓡꓱ ꓖꓼ꓾ ꓢꓲ ꓒꓽ ꓬꓰ-ꓢꓴ ꓮ ꓡꓲ ꓗꓪ ꓙꓰ ꓖꓶ ꓖꓼ ꓡ ꓢꓲ ꓠꓲ ꓮ ꓠꓯ ꓢꓲ ꓒꓽꓳ꓾ ꓠꓴ ꓔꓯ ꓖꓼ ꓖꓼ ꓫꓵꓽ ꓟꓽ ꓓꓳꓹ ꓟ ꓥ꓾ ꓥꓪ ꓠꓴꓽ ꓓꓵꓽ ꓙꓳ ꓟ ꓠꓽ ꓥꓯ ꓠꓴ ꓓꓴ ꓗꓪ ꓕꓽ ꓛꓲ ꓡ ꓥ ꓖꓼ꓿ ꓢꓲ ꓒꓽ ꓬꓰ-ꓢꓴ ꓡꓰ ꓐꓯ ꓔꓬ ꓪ꓿ ꓢꓲ ꓒꓽ ꓬꓰ-ꓢꓴ ꓠꓬ ꓬꓲ ꓪꓽ ꓔꓯ ꓢꓷꓸ ꓕꓲ ꓠꓴ ꓪꓽ ꓕꓲ ꓜꓲꓻ ꓟ ꓠꓬ ꓜꓽ ꓠꓹ ꓟ ꓓꓵꓽ ꓙꓽ ꓟꓶ ꓓꓴ ꓬꓲ ꓫꓵꓹ ꓙꓵꓽ ꓔꓯ ꓬꓰ ꓠꓹ ꓟ ꓟꓶ ꓠꓹ ꓟ ꓟꓳꓻ ꓠꓹ ꓟ ꓠꓴ ꓪꓽ ꓖꓼ ꓔꓬ ꓐꓷ꓿ ꓥꓪ ꓗꓪ ꓐꓰ ꓖꓶˍ ꓟ ꓢꓯꓸ ꓞꓲꓽˍ ꓟ ꓕꓲ ꓞꓲꓼ ꓕꓲ ꓑ ꓐꓬ ꓡꓰ ꓟꓽ ꓓ ꓟ ꓜꓽ ꓓꓴ ꓔꓯ ꓠꓴ ꓪꓽ ꓧꓪ ꓢꓯꓼ ꓕꓵꓼ ꓠ ꓗꓹ ꓡꓳ꓿ ꓕꓱ ꓟ ꓠꓬ ꓪꓴ-ꓢ ꓐꓯ ꓘꓶꓽ ꓔꓯ ꓐꓯˍ ꓫꓵꓽ ꓥꓳ꓿ ꓖꓳ ꓡꓱ ꓠꓬꓲ ꓪꓴ-ꓢ ꓐꓯ ꓘꓶꓽ ꓕꓱ ꓟ ꓠꓬ ꓟꓽ ꓙꓳ ꓟꓽ ꓓ꓾ ꓣꓳ ꓟ ꓢꓯꓼ ꓕꓵꓼ ꓟꓽ ꓓ꓿ ꓣꓳ ꓔꓯ ꓦ ꓗꓪ ꓪꓴꓽ ꓡ ꓝꓲ꓾ ꓦ ꓗꓪ ꓧꓪꓸ ꓛꓲ ꓡ ꓝꓲ꓿ ꓕꓯ ꓟ ꓕꓲ ꓣꓳ ꓙꓳˍ ꓥ꓿ ꓬꓲ ꓢꓷꓸ ꓙ ꓟꓳ ꓙ ꓔꓳ ꓫꓵꓽ ꓠꓴ ꓪꓽ ꓖꓶ ꓠ ꓠꓹ ꓪ ꓟꓽ ꓢꓷ꓿ ꓬꓲ ꓪꓽ ꓜꓶꓻ ꓦꓬꓼ ꓠꓬꓲ ꓕꓱ ꓟ ꓠꓬ ꓙꓳ ꓜꓽ ꓠꓬꓲ ꓓꓳ ꓠꓬꓲ ꓗꓹ ꓛꓲ ꓛꓲ ꓒꓴ ꓖꓶ ꓙꓳ ꓫꓵꓻ ꓖꓶ ꓙꓳˍ ꓙꓳ꓿ ꓕꓲ ꓠꓬꓲ ꓙꓳˍ ꓠꓬ ꓬꓲ ꓬꓲꓼ ꓕꓲ ꓣꓳ ꓡ ꓢꓲ ꓠꓲ ꓢꓲꓽ ꓫꓬ ꓕꓳ ꓶ ꓕꓲ ꓑꓶ ꓖꓶ ꓡ ꓙꓳ ꓬꓲ ꓡꓯ꓿ ꓢꓲꓽ ꓫꓬ ꓕꓳ ꓶ ꓕꓲ ꓑꓶ ꓖꓶ ꓡ꓿ ꓮ ꓕꓯ ꓬꓲ ꓠꓬ ꓖꓳ ꓡꓱ ꓗꓷ ꓔ꓿ ꓥꓪ ꓖꓶ ꓦ ꓡꓱ ꓚꓱꓹ ꓙꓳˍ ꓡꓯ ꓥꓪ ꓒꓴ ꓙꓳˍ ꓡꓯ ꓕꓲ ꓫꓵꓽ ꓔꓯ ꓥꓪ ꓟꓽ ꓗꓪꓽ ꓫꓴꓹ ꓡꓯ ꓐꓯˍ ꓙꓳ꓿ ꓮ ꓡꓯ ꓗꓷ ꓠꓬ ꓮ ꓡꓯ ꓗꓷ ꓡꓰ ꓪ꓿ ꓬꓲ ꓢꓲ ꓒꓽ ꓟ ꓠꓬ ꓒꓯꓽ ꓚꓵꓹ ꓒꓯꓽ ꓚꓵꓹ ꓒꓯꓽ ꓚꓵꓹ ꓒꓯꓽ ꓚꓵꓹ ꓕꓯ ꓬꓲ ꓟꓶ ꓗꓪ ꓗꓷ ꓡꓰ ꓕꓯ ꓠꓬ ꓒꓴ ꓖꓴ ꓖꓴ ꓡꓰ ꓪ꓿ ꓪ ꓬꓲ ꓪ ꓬꓲ ꓢꓲ ꓟ ꓬꓲ ꓢꓲ ꓒꓽ ꓠꓬ ꓠꓻ ꓒꓬꓽ ꓑꓶꓸ ꓓꓴ ꓫꓵꓻ ꓘꓪ ꓡꓰꓳ ꓙꓳ꓿ ꓮ ꓡꓲ ꓠꓬ ꓪꓴ-ꓢ ꓠꓬ ꓮ ꓡꓲ ꓫꓵꓽ ꓪꓴ-ꓢ ꓥ꓿ ꓬꓲ ꓠꓬ ꓮ ꓡꓲ ꓐꓯ ꓠꓲꓽ ꓤ ꓦꓲ ꓥ ꓕ ꓑꓳꓸ ꓗꓪ ꓙꓰ ꓢꓲ ꓠꓲ ꓢꓲ ꓡꓲ ꓟ ꓧꓪ ꓬꓲ ꓗꓳ ꓕꓯ ꓙꓳ ꓠꓬ ꓛꓲ ꓡꓯ ꓧꓪ ꓛꓲ ꓖꓶ ꓠꓲꓹ ꓟ ꓢꓲ ꓡꓲ ꓟ ꓟꓽ ꓙꓳ ꓙꓳ꓿ ꓕꓲ ꓠꓬꓲ ꓙꓳˍ ꓠꓬ ꓬꓲ ꓬꓲꓼ ꓟ ꓡ ꓢꓲ ꓠꓲ ꓢꓲꓽ ꓫꓬ ꓕꓳ ꓟ ꓡꓰ ꓐꓯ ꓙꓳ꓿ ꓳ ꓟꓽ ꓢꓷꓸ ꓟ ꓐꓯ ꓙꓳ꓿ ꓠꓴ ꓕꓲ ꓡꓰ ꓡꓰ ꓬꓰ ꓥ ꓐꓯ ꓕꓯ ꓖꓼ ꓧꓪ ꓖꓼ ꓧꓪ ꓚꓪ ꓑꓶꓸ ꓛꓲ ꓡꓳ ꓖꓪ ꓙꓳ ꓐꓯ ꓙꓳ꓿ ꓠꓴ ꓕꓲ ꓕꓽ ꓬꓰ ꓐꓯ ꓕꓯ ꓠꓴ ꓢꓲꓽ ꓫꓬ ꓕꓳ ꓟ ꓬꓲ ꓒꓵꓽ ꓠꓬꓲ ꓒꓵꓽ ꓐꓯ ꓢꓰ ꓔꓯ ꓡꓲ ꓖꓴ ꓐꓯ ꓙꓳ꓿ ꓠꓴ ꓕꓲ ꓕꓽ ꓬꓰ ꓢꓲꓽ ꓫꓬ ꓕꓳ ꓕꓱ ꓟ ꓠꓬ ꓠꓴ ꓒꓴ ꓫꓵ ꓟ ꓕꓯ ꓢꓲ ꓒꓵꓽ ꓥ ꓕꓱ ꓡꓱ ꓐꓯ ꓕꓯ ꓗꓷ ꓠꓬ ꓕꓱ ꓡꓱ ꓵ ꓕꓱ ꓡꓱ ꓗꓷ ꓕꓯ ꓗꓷ ꓠꓯꓸ ꓕꓽ ꓬꓲ ꓥ ꓟꓲ ꓪꓴ-ꓢ ꓤ ꓠꓱ ꓒꓬꓱꓼ ꓡꓳ ꓐꓯ꓿ ꓖꓳ ꓡꓱ ꓠꓬꓲ ꓪꓴ-ꓢ ꓐꓯ ꓘꓶꓽ ꓕꓱ ꓟ ꓠꓬ ꓞꓳ ꓤ ꓠꓲꓹ ꓟ ꓔꓯ ꓟꓲ ꓖꓳ ꓡꓱ ꓧꓪꓸ ꓛꓲ ꓡ ꓝꓲˍ ꓟ ꓟꓸ ꓟꓲ ꓥ ꓐꓷˍ꓿ ꓖꓳ ꓡꓱ ꓠꓬꓲ ꓡꓯꓼ ꓫꓵ ꓢꓳ ꓠ ꓗꓹ꓿ ꓣꓳ-ꓟ ꓟꓲ ꓕꓲ ꓞꓲ ꓵ ꓡꓯ ꓟꓴꓽ ꓖꓪ ꓕꓳ ꓶ 119 ꓕꓱ 103 ꓝꓲ꓾ ꓟꓴꓽ ꓖꓪ ꓕꓳ ꓶ 119 ꓕꓱ 103 ꓝꓲ ꓗꓸ ꓠꓯꓸ ꓢꓲ ꓗꓪ ꓐꓯ ꓡꓳ ꓬꓲ ꓡꓯ꓿ ꓠꓴ ꓟꓸ ꓘꓶꓽ ꓠꓬ ꓮꓽ ꓘꓶꓸ ꓛꓲˍ ꓡꓳ꓿ ꓥ ꓡꓳ꓿ ꓐꓬꓽ ꓬꓰ ꓢꓲ ꓟꓽ ꓞꓲ ꓛꓲˍ ꓡꓳ꓿ ꓔꓱ ꓗꓪ ꓐꓯ ꓡ ꓕꓽ ꓮꓽ ꓘꓶꓸ ꓓꓵꓽ ꓙꓽ ꓟꓶˍ꓿ ꓪꓴ-ꓢ ꓟꓸ ꓘꓶꓽ ꓪꓴ-ꓢ ꓐꓯ ꓘꓶꓽ ꓠꓬ ꓐꓬꓽ ꓬꓰ ꓕꓯ ꓢꓲ ꓛꓲˍ ꓡꓳ ꓐꓯˍ꓿ ꓮ ꓟꓶ ꓠꓴ ꓮꓳ-ꓖꓯ-ꓠꓲ ꓐꓱ ꓫꓵꓽ ꓢꓷꓸˍ ꓟ ꓥ꓾ ꓮꓳ-ꓖꓯ-ꓠꓲ ꓐꓱ ꓫꓵꓽ꓿ ꓪꓴꓸ ꓟ ꓠꓬ ꓠꓯ ꓞꓲꓼ ꓟꓽ ꓕꓲ ꓦꓳ ꓫꓵꓽ ꓟꓽ ꓥ꓾ ꓠꓯ ꓞꓲꓼ ꓟꓽ ꓕꓲ ꓦꓳ ꓫꓵꓽ꓿ ꓕꓱ ꓡꓱ ꓮ ꓡꓲ ꓐꓯ ꓠꓯ ꓛꓳ ꓕꓱ ꓡꓱ ꓮ ꓡꓲ ꓐꓯ ꓕ ꓟ ꓛꓸ ꓔ ꓐ ꓪ ꓕꓱ ꓡꓱ ꓔꓶ ꓔ ꓟ ꓠꓬ ꓮ ꓡꓲ ꓐꓯ ꓮꓳ-ꓖꓯ-ꓠꓲ ꓐꓱ ꓫꓵꓽ꓿ ꓕꓯ ꓟꓵꓽ ꓗꓪ ꓛꓲ ꓟꓯꓼ ꓗꓪ ꓮꓳ-ꓖꓯ-ꓠꓲ ꓕꓱ ꓟ ꓗꓪ ꓗꓪ ꓪꓴꓽ ꓢꓲ ꓟ ꓚꓲ ꓚꓬ ꓔꓯ ꓮꓳ-ꓖꓯ-ꓠꓲ ꓳ ꓒꓬꓽ ꓪꓴꓽ ꓢ ꓔꓶ ꓙꓳˍ ꓐꓷˍ꓿ ꓖꓳ ꓖꓳ ꓔꓯ ꓮ ꓑ ꓖꓳ ꓖꓳ ꓔꓯ ꓠ ꓠꓬꓲ ꓕꓯ ꓖꓳ ꓟꓳꓼ ꓡ꓿ ꓮꓳ-ꓖꓯ-ꓠꓲ ꓕꓱ ꓡꓱ ꓠꓯ ꓞꓲꓼ ꓟꓽ ꓑꓬꓱꓹ ꓫꓵꓽ ꓢ ꓔꓶ ꓪꓴꓽ ꓔꓶ ꓙꓳˍ꓿ ꓖꓳ ꓡꓱ ꓟꓲ ꓬꓲ ꓟꓬ ꓗꓪ ꓛꓲ ꓬꓰ ꓐꓯ ꓟ ꓠꓬ ꓣꓳꓽ ꓟꓽ ꓬꓲ ꓟꓽ ꓢꓷ꓿ ꓠꓬꓲꓸ ꓟꓲ ꓣꓳ ꓟꓸ ꓒ ꓡꓳ ꓛꓰ ꓥ ꓟꓲ ꓣꓳ ꓔꓯ ꓮꓳ-ꓖꓯ-ꓠꓲ ꓟꓽ ꓥ꓿ ꓮ ꓡꓲ ꓐꓯ ꓮꓳ-ꓟꓲ-ꓖ-3 ꓔꓯ ꓢ ꓪꓽ ꓠꓬꓲ ꓫꓵꓽ ꓚꓬ ꓑꓯꓸ ꓐꓱ ꓫꓵꓽ ꓗꓷ ꓟꓳꓼ ꓡ ꓪ꓿ ꓪ ꓟ ꓖꓶ ꓮꓳ-ꓖꓯ-ꓠꓲ ꓕꓲ ꓟ ꓔꓯ ꓥꓳ꓿ ꓝꓮꓲ ꓕꓲ ꓫꓵꓽ ꓠꓬ ꓮ ꓡꓲ ꓐꓯ ꓥꓪ ꓞꓶ ꓥ ꓥꓪ ꓞꓶ ꓕꓱ ꓡꓱ ꓟꓬ ꓢꓶ ꓙꓲ ꓡ ꓓꓴ ꓥꓪ ꓞꓶ ꓕꓱ ꓟ ꓟꓲ ꓮꓳ-ꓖꓯ-ꓠꓲ ꓮꓳ-ꓟꓲ-ꓖ-3 ꓐꓯ ꓢꓴ ꓕꓱ ꓡꓱ ꓮꓽ ꓘꓶꓸ ꓐꓯ ꓔꓬ ꓟ ꓥꓳ꓿ ꓥꓳ ꓕꓱ ꓟ ꓥ ꓟꓲ ꓣꓳ ꓚꓬ ꓥꓳ ꓙꓳˍ ꓥꓳ꓿ ꓖꓳ ꓡꓱ ꓟꓲ ꓪꓴ-ꓢ ꓐꓯ ꓘꓶ ꓕꓱ ꓟ ꓠꓬ ꓦ ꓗꓪ ꓟ ꓮꓳ-ꓖꓯ-ꓠꓲ ꓥꓳ꓿ ꓮ ꓟꓯ꓿ ꓖꓳ ꓡꓱ ꓠꓬꓲ ꓪꓴ-ꓢ ꓐꓯ ꓘꓶ ꓦ ꓗꓪ ꓟ ꓮꓳ-ꓖꓯ-ꓠꓲ ꓚꓵ ꓔꓯ ꓣꓳ ꓪ ꓙꓽ ꓠꓬ ꓣꓳ ꓦ ꓗꓪ ꓢꓰꓼ ꓡ ꓥꓳ ꓡꓯ꓾ ꓦ ꓗꓪ ꓟꓬ ꓢꓶꓽ ꓪꓴꓽ ꓡ ꓥꓳ ꓡꓯ꓾ ꓦ ꓗꓪ ꓢꓯꓼ ꓕꓵꓼ ꓠꓲꓹ ꓫꓵ ꓡ ꓥꓳ ꓡꓯ꓾ ꓦ ꓗꓪ ꓠꓲꓹ ꓡꓱ ꓡ ꓥꓳ ꓡꓯ ꓗꓹ꓿ ꓖꓳ ꓡꓱ ꓠꓬꓲ ꓣꓳ ꓠꓬ ꓦ ꓗꓪ ꓟ ꓪꓴ-ꓢ ꓬꓲ ꓐꓯ ꓘꓶ ꓢꓯꓼ ꓟꓬ ꓝꓸ ꓖꓶ ꓐ ꓡ ꓟ ꓦ ꓗꓪ ꓟ ꓮꓳ-ꓖꓯ-ꓠꓲ ꓬꓲ ꓚꓵ ꓔꓯ ꓣꓳ ꓧꓪ ꓜꓽ ꓧꓪ ꓓꓳ ꓢꓴ ꓠꓬ ꓐꓬꓽ ꓬꓲꓻ ꓢꓲ ꓟꓽ ꓞꓲ ꓟ ꓫꓵꓻ ꓟ ꓪꓴ-ꓢ ꓐꓯ ꓘꓶ ꓒꓬꓱꓼ ꓡ ꓥ꓿ ꓖꓳ ꓟ ꓑꓶꓸ ꓓꓴ ꓣꓳ ꓡꓰ ꓕꓱ ꓥ ꓟꓲ ꓪꓴ-ꓢ ꓐꓯ ꓘꓶ ꓔꓯ ꓟꓽ ꓧꓪ ꓜꓽ ꓕꓽ ꓬꓰ꓾ ꓪꓴ-ꓢ ꓐꓯ ꓘꓶ ꓔꓯ ꓟꓽ ꓢꓳ ꓕꓽ ꓬꓰ ꓪ ꓝꓲ ꓐꓰ ꓕꓱ ꓡꓱ ꓢꓯꓼ ꓖꓶ ꓠꓲꓹ ꓫꓵ ꓥ꓿ ꓝꓮꓲ ꓦꓲ ꓐꓬꓱ ꓕꓳ ꓶ ꓕꓲ ꓝꓲꓸ ꓗꓪ ꓵ ꓠꓲꓹ ꓫꓵˍ꓿ ꓦꓲ ꓐꓬꓱ ꓕꓳ ꓶ 4 ꓕꓱ 12 ꓝꓲ ꓕꓱ ꓗꓪ ꓕꓱ ꓡꓱ ꓐꓯˍ꓿ ꓪꓴ-ꓢ ꓐꓯ ꓘꓶ ꓠꓬ ꓢꓯꓸ ꓔꓬ ꓟ ꓐꓰ ꓪꓽ ꓠꓬꓲˍ ꓟ ꓥ ꓢꓲ ꓠꓬꓲꓽ ꓛꓱꓽ ꓬꓲ ꓢꓲꓽ ꓠꓬꓲꓽ ꓙꓳˍ ꓟ ꓮꓸ ꓕꓽ ꓥ ꓕ ꓑꓳꓸ ꓢꓲ ꓟꓽ ꓞꓲ ꓕꓯꓽˍ ꓢꓲ ꓠꓬꓲ ꓶꓻ ꓟꓬ ꓐꓰ ꓦ ꓬꓲ ꓝꓲꓸ ꓬꓲ ꓪꓵꓽ ꓬꓲ ꓑꓲ ꓥ ꓟꓲ ꓐꓱ ꓗꓷ ꓗꓪ ꓛꓲ ꓗꓸ ꓓꓵꓽ ꓡꓰ ꓘꓴꓽˍ ꓟ ꓥ ꓢꓲ ꓞꓳ ꓤ ꓠꓲꓹ ꓟ ꓗꓪ ꓓꓵꓽ ꓙˍ ꓟ ꓐꓰ ꓚꓳꓽ ꓬꓰ ꓔꓯ ꓐꓯ ꓞꓷꓹ ꓐ ꓡ ꓡꓳ꓿ ꓠꓴ ꓪꓽ ꓬꓲ-ꓢꓷ-ꓣꓷ ꓬꓰ ꓠꓬꓲ ꓢꓴ ꓮ ꓟꓬ ꓪꓽ ꓙꓳˍ꓿ ꓬꓲ-ꓢꓷ-ꓣꓷ ꓕꓱ ꓡꓰ ꓬꓲ-ꓢꓷ-ꓣꓷ ꓬꓰ ꓠꓬꓲ ꓢꓴ ꓟꓸ ꓟ ꓟꓯꓸ ꓡꓶꓽ ꓕꓲ ꓣꓳ ꓬꓰ ꓠꓬ ꓠꓬꓲ ꓢ ꓣꓳ ꓠꓲꓹ ꓐꓯ ꓢꓴ ꓡꓰ ꓟꓸ ꓟ ꓮꓸ ꓠ ꓶ ꓬꓰ ꓠꓬꓲ ꓐꓷ ꓬꓲ-ꓢꓷ-ꓣꓷ ꓬꓰˍ ꓟ ꓗꓳꓸ ꓗꓪ ꓟꓯꓸ ꓘꓳ ꓗꓳꓸ ꓛꓱꓽˍ ꓠꓯ ꓐꓯ-ꓘꓳ ꓦꓳ-ꓢꓲ-ꓑꓷ-ꓔꓴ ꓕꓲ ꓟ ꓙꓳ ꓗꓪ ꓠꓲ ꓮ ꓡꓯ ꓟꓽ ꓟꓶ ꓟꓶ ꓠꓯꓸ ꓔ ꓖꓳ ꓓꓱ ꓕꓲ ꓖꓳ ꓓꓱ ꓕꓱ ꓡꓰ ꓐꓰ ꓔꓸ ꓔ ꓫꓬꓼ ꓐꓯ ꓙꓳˍ ꓖꓶ ꓫꓵꓽ ꓟꓸ ꓟꓲ ꓟꓵꓽ ꓧꓳꓽ ꓡ ꓪ ꓡꓰ ꓙꓳˍ ꓖꓶ ꓖꓪ ꓬꓲ-ꓢꓷ-ꓣꓷ ꓟꓯꓸ ꓕꓽ ꓗꓳꓸ ꓔꓯ ꓮ ꓡꓲ ꓗꓪ ꓠꓻ ꓓꓴ ꓟ ꓖꓳ ꓡꓱ ꓐꓯ ꓟꓸ ꓪꓴꓽ ꓡ ꓐꓷ꓿ ꓪꓴꓸ ꓟ ꓠꓲ ꓬꓲ-ꓢꓷ-ꓣꓷ ꓓꓶꓽˍ ꓟ ꓪꓴꓸ ꓡꓰ ꓥ ꓟꓲ ꓣꓳ ꓠꓲꓹ ꓟ ꓮꓸ ꓫꓵ ꓓꓵꓽ ꓙ ꓟ ꓬꓲ ꓐꓯ ꓐ ꓡ ꓟꓽ ꓐ ꓡ ꓟ ꓬꓲ ꓠꓬ ꓕꓱ ꓗꓪ ꓖꓳ ꓓꓱ ꓗꓪ ꓠꓻ ꓓꓴ ꓒꓬꓽ ꓓꓴ ꓕꓱ ꓟ ꓠꓬ ꓬꓲ ꓠꓬ ꓝꓲ ꓕꓲ ꓗꓳꓸ ꓔꓯ ꓬꓲ ꓐꓯ ꓐ ꓡ ꓟ ꓖꓶ ꓙꓳˍ ꓥꓳ꓿ ꓖꓳ ꓡꓱ ꓟꓲ ꓕꓱ ꓗꓪ ꓐꓯ ꓠꓲꓹ ꓫꓵˍ ꓟ ꓮꓸ ꓫꓵ ꓥ꓿ ꓪꓴ-ꓢ ꓐꓯ ꓘꓶ ꓕꓲ ꓟ ꓠꓬ ꓙꓳ ꓕꓲ ꓠꓬ ꓡꓰ ꓐꓯ ꓢꓯꓸ ꓞꓹ ꓟ ꓢꓲ ꓪꓽ ꓠꓬꓲˍ ꓡꓳ ꓙꓳ ꓕꓲ꓿ ꓠꓬꓲ ꓫꓵꓽ ꓕꓲ ꓫꓵꓽ ꓠꓬ ꓬꓲ ꓢꓲꓽ ꓠꓬꓲꓽ ꓠꓬꓲꓽ ꓛꓱꓽ ꓙꓳˍ ꓙꓳ ꓕꓲ꓿ ꓕꓲ ꓗꓪ ꓗꓸ ꓡꓰ ꓠꓲꓽ꓾ ꓕꓲ ꓗꓪ ꓗꓸ ꓡꓰ ꓠꓲꓽ꓾ ꓕꓱ ꓡꓰ ꓗꓸ ꓡꓰ ꓠꓲꓽ꓾ ꓕ ꓑꓳꓸ ꓡꓽ ꓡꓰ ꓠꓲꓽ꓿ ꓪꓴ-ꓢ ꓐꓯ ꓘꓶ ꓕꓲ ꓟ ꓠꓬ ꓣꓳ ꓔꓯ ꓟꓽ ꓠ ꓪ꓿ ꓟꓸ ꓢꓴ ꓐꓱ ꓶ ꓥ ꓟꓲ꓾ ꓢꓳ ꓢꓴ ꓐꓱ ꓶ ꓥ ꓟꓲ꓾ ꓮ ꓡꓲ ꓕꓲ ꓣꓳ ꓐꓱ ꓶ ꓥ ꓟꓲ ꓙꓲ ꓖꓴ ꓙꓳˍ ꓫꓵꓽ ꓥ ꓡꓳ꓿ ꓖꓳ ꓢꓲ ꓠꓲ ꓟꓽ ꓠ ꓠꓹ ꓠꓬ ꓖꓳ ꓡꓱ ꓔꓯ ꓐꓬ ꓡꓰ ꓓꓴ ꓥ ꓟꓲ ꓖꓳ ꓡꓱ ꓔꓯ ꓙꓳˍ ꓫꓵꓽ ꓥ ꓐꓷˍ꓿ ꓮ ꓕꓽ ꓬꓲ ꓢꓲꓽ ꓠꓬꓲꓽ ꓠꓬꓲꓽ ꓟ ꓠꓬꓲꓽ ꓛꓱꓼ ꓡꓱꓸꓼ ꓙꓳˍ ꓥ꓿ ꓠꓴ ꓕꓱ ꓡꓱ ꓫꓵꓽ ꓮ ꓕꓽ ꓠꓴ ꓔꓯ ꓑꓶꓸ ꓥ ꓔꓯ ꓟꓽ ꓑꓶꓸ ꓟ ꓕꓲ ꓡꓰ ꓚꓬꓹ ꓶꓻ ꓡ ꓪ꓾ ꓕꓲ ꓡꓰ ꓗꓯꓸ ꓶꓻ ꓡ ꓪ ꓘꓶꓻ ꓡꓶꓻˍ ꓟ ꓥ꓿ ꓕꓲ ꓡꓰ ꓗꓹ ꓐꓷ ꓥ꓿ ꓖꓳ ꓡꓱ ꓠꓬꓲ ꓝꓮꓲ ꓠꓬ ꓮꓸ ꓫꓵ ꓐꓯˍ ꓮ ꓕꓽ ꓬꓲ ꓢꓲꓽ ꓠꓬꓲꓽ ꓙꓳˍ ꓟ ꓥ ꓕ ꓑꓳꓸ ꓔꓯ ꓢꓲ ꓕꓯˍ ꓥ ꓙꓳ ꓕꓱ꓿ ꓝꓮꓲ ꓠꓬ ꓶꓻ ꓟꓬ ꓐꓰ ꓬꓲ ꓦ ꓬꓲ ꓝꓲꓸ ꓬꓲ ꓪꓵꓽ ꓬꓲ ꓑꓲ ꓐꓱ ꓗꓷ ꓗꓪ ꓛꓲ ꓥ ꓟꓲ ꓗꓸ ꓓꓵꓽ ꓡꓰ ꓘꓴˍ ꓠꓴ ꓮ ꓶ꓿ ꓣꓳ ꓕꓲ ꓖꓳ ꓓꓱ ꓡꓱ ꓖ ꓪꓴ-ꓢ ꓬꓲ ꓐꓯ ꓘꓶ ꓟ ꓠꓲ ꓬꓲ-ꓢꓷ-ꓣꓷ ꓬꓰ ꓩꓴ ꓡ ꓕꓯ ꓠꓯ ꓣꓳ ꓠꓯꓸꓼ ꓗꓪ ꓙꓲˍ ꓟ ꓡ ꓞꓳ ꓥꓶˍ ꓟ ꓡ ꓞꓳ ꓮ ꓡꓲ ꓫꓵꓽ ꓥ ꓟ ꓒꓬꓽ ꓮꓸ ꓙꓵ ꓣꓳ ꓔꓯ ꓟꓸ ꓖꓶ ꓐ ꓡ ꓥ ꓐꓯˍ꓿ ꓝꓮꓲ ꓠꓬ ꓫꓵꓽ ꓐꓯ ꓢꓲ ꓞꓳ ꓤ ꓠꓲꓹ ꓟ ꓗꓪ ꓓꓵꓽ ꓙꓽˍ ꓟ ꓚꓳꓽ ꓬꓰ ꓮꓽ ꓙꓵ ꓔꓯˍ ꓟꓲ ꓐꓯ ꓞꓷꓹ ꓐ ꓡ ꓥ ꓙꓳ꓿ ꓡ ꓞꓳ ꓕꓲ ꓣꓳ ꓟ ꓟꓸ ꓟꓲ ꓵ ꓠꓲꓹ ꓟ ꓫꓵˍ ꓙꓳ꓿ ꓟꓸ ꓟꓲ ꓟ ꓵ ꓠꓲꓹ ꓟ ꓫꓵˍ ꓫꓵꓽ ꓑꓳ ꓓꓴ ꓵ ꓠꓲꓹ ꓟ ꓫꓵˍ꓿ ꓮ ꓠꓬ ꓵ ꓖꓶ ꓬꓲ ꓔꓲ ꓔꓲ ꓜꓰꓼˍ ꓙꓳ꓿ ꓮ ꓟꓬ ꓧꓪ ꓵ ꓖꓶ ꓬꓲ ꓔꓲ ꓔꓲ ꓬꓰˍ ꓙꓳ꓿ ꓠꓴ ꓕꓲ ꓬꓲ ꓕꓲ ꓬꓲ ꓔꓲ ꓐꓱ ꓙꓳ꓿ ꓮ ꓠꓬ ꓝꓲ ꓵ ꓖꓶ ꓬꓲ ꓔꓲ ꓬꓰˍ ꓙꓳ꓿ ꓬꓲ ꓠꓲꓹ ꓟ ꓙꓰ ꓥ ꓔꓯ ꓬꓰˍ ꓐꓷˍ ꓐꓯ ꓢꓲ ꓠꓲ ꓵ ꓠꓽ ꓡꓰꓳ ꓙꓳ꓿ ꓕꓲ ꓧꓪ ꓙꓳ ꓕꓲ ꓥꓪ ꓠꓴꓽ ꓤ ꓠꓱ ꓕꓽ ꓕꓽ ꓥꓪ ꓠꓴꓽ ꓖꓳ ꓪꓽ ꓘꓴ ꓦꓬꓼ ꓙꓰ ꓧꓯꓼ ꓕꓲ ꓧꓪ ꓠꓬꓲ ꓐꓯ ꓖꓳ ꓫꓵꓽ꓿ ꓮ ꓕꓯ ꓪꓽ ꓘꓴ ꓦꓬꓼ ꓙꓰ ꓕꓯ ꓠꓯꓼ ꓠꓯꓼ ꓟꓸ ꓒ ꓟ ꓠꓲ ꓕꓲ ꓦꓲ ꓡ ꓞꓳ ꓠꓲꓹ ꓠꓵ ꓡꓯꓽ ꓘꓳ ꓠꓴ ꓟꓸ ꓟꓲ ꓟ ꓚꓬꓴ ꓡ ꓕꓯ ꓠꓬ ꓥꓪ ꓠꓴꓽ ꓦꓲ ꓒ ꓕꓲ ꓔꓬ ꓢꓴ ꓟ ꓠꓬ ꓥꓪ ꓔꓯ ꓵ ꓠꓴꓽ ꓔꓬ ꓙꓳ꓿ ꓮꓽ ꓢꓴ ꓠꓯꓼ ꓢꓰꓼ ꓧꓪ ꓟ ꓬꓲ ꓢꓲ ꓟꓳꓻ ꓥ ꓐꓯ ꓬꓲ ꓟꓸ ꓒ ꓟ ꓠꓲ ꓟꓸ ꓟꓲ ꓟ ꓔꓱꓹ ꓔꓱꓹ ꓙꓳ꓿ ꓖꓳ ꓡꓱ ꓠꓬꓲ ꓪꓴ-ꓢ ꓐꓯ ꓘꓶ ꓠꓬ ꓮꓽ ꓟ ꓟꓽ ꓛꓳ ꓠꓬꓲ ꓖꓳ ꓟ ꓔꓯ ꓬꓯꓼ ꓡ ꓫꓵꓽ ꓥꓳ ꓡꓯ ꓟ ꓥ꓿ ꓔꓱ ꓗꓪ ꓬꓲ ꓝꓲꓸ ꓪꓵꓽ ꓑꓲ ꓬꓲ ꓦ ꓙꓵꓽ ꓔꓯ ꓗꓸ ꓬꓲꓼ ꓡꓰ ꓢꓲ ꓠꓲ ꓣꓳ ꓞꓳ ꓤ ꓓꓵꓽ ꓙˍ ꓟ ꓙꓵꓽ ꓔꓯ ꓢꓷꓸˍ ꓡꓳ ꓐꓯ ꓕꓯ ꓣꓳ ꓡ ꓞꓳ ꓞꓳ ꓙꓳˍ ꓟ ꓗꓪ ꓣꓳ ꓔꓯ ꓫꓬꓹ ꓔꓱꓹ ꓙ ꓓꓴ ꓥꓳ ꓡꓯ ꓟ ꓥ꓿ ꓣꓳ ꓡ ꓞꓳ ꓣꓱꓽˍ ꓟ ꓗꓪ ꓣꓳ ꓔꓯ ꓫꓬꓹ ꓔꓱꓹ ꓙ ꓓꓴ ꓥꓳ꓿ ꓟꓽ ꓙꓳ ꓟꓽ ꓓ ꓟ ꓟꓽ ꓢꓷꓸ ꓟꓽ ꓓ ꓟ ꓥꓳ ꓥ꓿ ꓖꓳ ꓡꓱ ꓠꓬꓲ ꓣꓳ ꓪꓴ-ꓢ ꓐꓯ ꓘꓶ ꓔꓯ ꓣꓳ ꓟꓽ ꓢꓳ ꓟꓽ ꓓ꓿ ꓣꓳ ꓔꓯ ꓮ ꓟꓬ ꓟꓽ ꓞꓲ ꓣꓳ ꓔꓯ ꓮ ꓡꓲ ꓐꓯ ꓦ ꓗꓪ ꓬꓰ ꓙ ꓓꓴ ꓦ ꓗꓪ ꓧꓪꓸ ꓛꓲ ꓡ ꓝꓲ ꓓꓴ ꓥ ꓐꓷ ꓥ꓿ ꓝꓮꓲ ꓠꓬꓲ ꓕꓱ ꓗꓪ ꓐꓯ ꓕꓲ ꓠꓬꓲ ꓛꓬꓻ ꓟ ꓥꓳꓽ ꓟ ꓣꓳ ꓮꓽ ꓢꓳ ꓵ ꓗꓷ ꓟ ꓠꓽ ꓝꓮꓲ ꓕꓲ ꓧꓪ ꓵ ꓢꓲ ꓡꓯ ꓥ꓿ ꓠꓬꓲ ꓕꓲ-ꓟꓳ-ꓕꓲ-ꓪꓴ ꓗꓪ ꓮꓽ ꓢꓳ ꓐꓯ ꓠꓬꓲ ꓟꓸ ꓟꓲ ꓟꓸ ꓖꓶ ꓓꓴ ꓛꓬꓻ ꓟ ꓥꓳꓽ ꓟ ꓔꓯ ꓖꓳ ꓟꓸ ꓖꓶ ꓓꓴ ꓕꓱ ꓗꓪ ꓕꓱ ꓡꓱ ꓐꓯ ꓥ꓿ ꓛꓬꓻ ꓟ ꓥꓳꓽ ꓟ ꓔꓯ ꓖꓳ ꓟꓸ ꓖꓶ ꓓꓴ ꓕꓱ ꓗꓪ ꓐꓯ ꓑꓲ ꓡ ꓪ꓿ ꓖꓳ ꓡꓱ ꓛꓬꓻ ꓟ ꓥꓳꓽ ꓟ ꓔꓯ ꓖꓳ ꓟꓸ ꓖꓶ ꓓꓴ ꓐꓯ ꓕꓯ ꓣꓳ ꓞꓳ ꓙꓳ ꓚꓱꓹ ꓔꓯ ꓟꓸ ꓖꓶ ꓕꓲ ꓪꓽ ꓫꓵ꓿ ꓠꓴ ꓪꓽ ꓕꓱ ꓡꓱ ꓮꓸ ꓒꓳꓽ ꓓꓶꓽ ꓠꓬꓲ ꓢꓴ ꓮ ꓟꓬ ꓪꓽ ꓙꓳ꓿ ꓮꓸ ꓒꓳꓽ ꓓꓶꓽ ꓠꓬꓲ ꓢꓴ ꓮꓸ ꓒꓳꓽ ꓓꓶꓽ ꓠꓬꓲ ꓢꓴ ꓔꓯ ꓕꓲ ꓣꓳ ꓥꓪ ꓠꓲ ꓕꓲ ꓓꓳꓽ ꓔꓯ ꓮ ꓗꓪ ꓔꓯ ꓦꓲ ꓠꓴ ꓜꓲꓽ ꓝꓲ ꓟ ꓕꓲ ꓮ ꓔꓯ ꓕꓲ ꓒꓲꓼ ꓟꓬ ꓔꓯ ꓕꓲ ꓧꓶ ꓧꓶ ꓐꓯ ꓟꓶ ꓕꓲ ꓓꓶꓽ ꓔꓯ ꓗꓪ ꓬꓲ ꓗꓷ ꓟꓬ ꓟꓯꓹ ꓟ ꓠꓯ ꓗꓷ ꓐꓱ ꓡꓯ ꓟꓶ ꓔ ꓐꓳ ꓓꓳ ꓮ ꓔꓯ ꓓꓳ ꓠꓴ ꓓꓵ ꓟ ꓗ ꓐꓳ ꓓꓳ ꓗꓳ ꓐꓳ ꓓꓳ ꓕꓲ ꓝꓲ ꓓꓴ ꓟ ꓗꓷ ꓞꓳ ꓜꓴ ꓟ ꓗꓪ ꓔꓯ ꓓꓳ ꓕꓽ ꓓꓯ ꓗꓷ ꓘꓶ ꓐꓲ ꓡꓳ ꓡꓯ ꓗꓷ ꓫꓬꓹ ꓔꓱꓹ ꓠꓹ ꓟ ꓐꓱ ꓶ ꓗꓪ ꓗꓷ ꓟꓬ ꓟꓯꓹ ꓠꓯ ꓬꓲ ꓔꓬ ꓬꓲ ꓠꓬꓲ ꓟꓲ ꓪꓴ-ꓢ ꓐꓯ ꓘꓶ ꓕꓲ ꓟ ꓥ ꓟꓲ ꓚꓳ ꓒꓯꓹ ꓐꓴ ꓣꓳ ꓜꓲ ꓔꓯ ꓦꓰꓼ ꓜꓳ ꓦꓰꓼ ꓟ ꓜꓳ ꓣꓳ ꓔꓯ ꓫꓬꓹ ꓔꓱꓹ ꓙ ꓔꓬ ꓥ꓿ ꓖꓳ ꓡꓱ ꓠꓬꓲ ꓪꓴ-ꓢ ꓐꓯ ꓘꓶꓽ ꓵ ꓟ ꓗꓪ ꓕꓽ ꓐꓴ ꓡꓯ꓿ ꓟꓽ ꓵ ꓠꓬꓲ ꓠꓴ ꓮ ꓡꓲ ꓗꓪ ꓦꓰꓼ ꓞꓳ ꓟꓽ ꓞꓳ ꓬꓰ ꓡꓰ ꓣꓳ ꓟꓽ ꓢꓷꓸ ꓡꓯ ꓥ꓿ ꓖꓪ ꓠꓯ ꓞꓲꓽ ꓟ ꓗꓪ ꓦꓰꓼ ꓔꓯ ꓣꓳ ꓟꓽ ꓢꓷꓸ ꓣꓳ ꓦꓰꓼ ꓜꓳꓽ ꓐꓯ ꓔꓬ ꓠꓯ꓿ ꓖꓳ ꓡꓱ ꓟꓲ ꓪꓴ-ꓢ ꓐꓯ ꓘꓶꓽ ꓡꓰ ꓟꓽ ꓥ ꓐꓯ ꓔꓯ ꓣꓳ ꓛꓬꓹ ꓔꓱꓹ ꓠ ꓔ ꓥꓳ꓿ ꓖꓯ ꓵ ꓡꓰ ꓟꓽ ꓵ ꓢꓲ ꓣꓳ ꓮ ꓡꓲ ꓢꓷꓸ꓾ ꓵ ꓡꓰ ꓟꓽ ꓵ ꓢꓲ ꓮ ꓡꓲ ꓪꓴꓽ ꓡ꓾ ꓵ ꓡꓰ ꓟꓽ ꓵ ꓢꓲ ꓮ ꓡꓲ ꓐꓰ ꓣꓳ ꓠꓯꓸꓼ ꓗꓪ ꓦ ꓗꓪ ꓪꓴꓽ ꓡ꓿ ꓖꓳ ꓡꓱ ꓠꓬꓲ ꓪꓴ-ꓢ ꓐꓯ ꓘꓶꓽ ꓕꓱ ꓟ ꓠꓬ ꓣꓳ ꓵ ꓠ ꓗꓹ ꓥ꓿ ꓣꓳ ꓔꓯ ꓛꓬꓻ ꓟ ꓥꓳꓽ ꓟ ꓔꓯ ꓖꓳ ꓟꓸ ꓖꓶ ꓔꓬ ꓟ ꓐꓯ ꓘꓶꓽ ꓥꓳ꓿ ꓚꓬꓹ ꓠꓬ ꓣꓳ ꓠꓲꓹ ꓟ ꓐꓶꓽ ꓡꓰ ꓢꓴ ꓔꓯ ꓣꓳ ꓔꓯ ꓟꓲ ꓫꓬꓹ ꓔꓱꓹ ꓖꓶ ꓡ ꓥ꓿ ꓟꓽ ꓙꓲˍ ꓟ ꓬꓲ ꓬꓲꓼ ꓟꓯꓻ ꓢꓴ ꓔꓯ ꓟꓲ ꓫꓬꓹ ꓔꓱꓹ ꓖꓶ ꓐ ꓡ꓿ ꓥꓳ ꓡꓳꓸ ꓓꓴ ꓟꓽ ꓙꓳ ꓢꓴ ꓔꓯ ꓟꓲ ꓫꓬꓹ ꓔꓱꓹ ꓖꓶ ꓐ ꓡ꓿ ꓡꓯꓼ ꓒꓯꓹ ꓝꓸ ꓟ ꓦꓬꓼ ꓠꓬꓲ ꓗꓪ ꓟꓯꓸ ꓡꓯꓸ ꓟ ꓐꓴ ꓒꓬꓱꓼ ꓟꓬ ꓗꓪ ꓕꓲ ꓙꓵꓹ ꓟꓽ ꓞꓲ ꓮꓸ ꓫꓵ ꓐꓴ ꓔꓱꓹ ꓠꓬꓲ ꓢꓷꓸ ꓕꓲ ꓡꓰ ꓢꓲꓽ ꓔꓯ ꓠꓽ ꓕꓲ ꓡꓰ ꓢꓲꓽ ꓔꓯ꓾ ꓕꓲ ꓡꓰ ꓐꓲ ꓫꓴ ꓠꓽ ꓕꓲ ꓡꓰ ꓐꓲ ꓫꓴ꓿ ꓕꓲ ꓗꓪ ꓕꓲ ꓡꓰ ꓐꓰ ꓫꓵꓽ ꓟ ꓡꓰ ꓐꓯ ꓒꓬꓱꓽ ꓠꓬꓲ ꓠꓴ ꓕꓲ ꓡꓰ ꓛꓬ ꓠꓲ ꓖꓳ ꓗꓪ ꓟ ꓬꓲ ꓐꓲ ꓡꓯꓼ ꓫꓵ ꓫꓬꓹ ꓔꓯ ꓬꓲ ꓠꓽ ꓔꓯ ꓗꓹ ꓠꓬ ꓕꓲ ꓡꓰ ꓕꓲ ꓡꓰ ꓮꓸ ꓫꓵ ꓑꓶꓸ ꓓꓴ ꓖꓯ ꓜꓳꓽ ꓡ ꓠꓹ ꓟ ꓟꓴ ꓡ ꓟ ꓥ ꓐꓲ ꓡ ꓠꓹ ꓟ ꓟꓯꓸ ꓡꓯꓸ ꓒ ꓔꓯ ꓟꓳꓻ ꓪ ꓠꓹ ꓟ ꓪꓴ-ꓢ ꓡꓰ ꓶꓼ ꓥꓳ ꓙꓱꓽ ꓖꓶˍ ꓟ ꓔꓯ ꓟꓶ ꓠꓹ ꓟ ꓑꓮꓲ ꓕꓲ ꓫꓬꓹ ꓔꓱꓹ ꓠꓲ ꓮ ꓟ ꓘꓰ ꓐꓯ ꓗꓹ ꓙꓽ ꓙꓽ ꓕꓲ ꓡꓰ ꓐꓰ ꓫꓵꓽ ꓟ ꓕꓲ ꓡꓰ ꓢꓲ ꓔꓲ ꓟ ꓥ ꓐꓯ ꓥꓪ ꓬꓲ ꓢꓲ ꓟ ꓪꓴꓸ ꓡꓰ ꓐꓱ ꓟꓳꓽ ꓠꓴ ꓐꓱ ꓬꓰ ꓥ ꓟ ꓬꓰ ꓠꓯ ꓪꓰ ꓕꓲ ꓙꓲ ꓟ ꓞꓲ ꓕꓲ ꓡꓰ ꓡꓰ ꓐꓯ ꓔꓱꓹ ꓠꓬꓲ ꓢꓯ ꓪꓴꓸ ꓡꓰ ꓗ ꓐꓰ ꓫꓵꓽ ꓕꓲ ꓡꓰ ꓕꓲ ꓠꓬꓲ ꓢꓯꓼ ꓠꓬꓲ ꓗꓪ ꓟꓲ ꓡꓰ ꓟꓲ ꓡꓰ ꓠꓬꓲ ꓟꓽ ꓥ꓿ ꓮꓸ ꓫꓵ ꓑꓶꓸ ꓓꓴ ꓜꓳꓽ ꓡ ꓠꓹ ꓟ ꓬꓲ ꓣꓳ ꓫꓵꓽ ꓥꓳ ꓡꓯ ꓟꓽ ꓥ꓿ ꓜꓳꓽ ꓡ ꓠꓹ ꓟ ꓬꓲ ꓣꓳ ꓫꓵꓽ ꓥꓳ꓿ ꓖꓳ ꓡꓱ ꓠꓬꓲ ꓚꓳ ꓒꓯꓹ ꓐꓴ ꓥꓳ꓿ ꓪꓴ-ꓢ ꓐꓯ ꓘꓶꓽ ꓕꓱ ꓟ ꓠꓬ ꓣꓳ ꓔꓯ ꓫꓬꓹ ꓔꓱꓹ ꓙ ꓔꓬ ꓥ꓿ ꓬ-ꓗꓴ ꓕꓳ ꓶ ꓗꓪ ꓡꓰ ꓐꓯ ꓬ-ꓗꓴ ꓕꓳ ꓶ 1 ꓕꓱ 22 ꓐꓰ 24 ꓝꓲ ꓗꓪ ꓠꓬ ꓣꓳ ꓔꓯ ꓒꓬꓱꓽ ꓠꓬꓲ ꓓꓴ ꓡꓰ ꓐꓰ ꓣꓳ ꓔꓯ ꓫꓬꓹ ꓔꓱꓹ ꓙ ꓔꓬ ꓥ ꓐꓯ꓿ ꓗꓳ ꓡꓳ ꓡ ꓟ ꓗꓪ ꓞꓳ ꓟꓳꓽ ꓠꓬꓲꓽ ꓫꓵꓸ ꓔꓬ ꓕꓯ ꓒꓬꓱꓽ ꓠꓬꓲ ꓓꓴ ꓕꓲ ꓟ ꓟꓳꓻ ꓐꓱ ꓡ ꓥ꓿ ꓒꓬꓱꓽ ꓠꓬꓲ ꓕꓲ ꓟ ꓟꓳꓻ ꓔꓯ ꓒꓬꓱꓽ ꓠꓬꓲ ꓓꓴ ꓥ ꓟꓽ ꓥ ꓟꓽ ꓢꓷꓸ ꓕꓲ ꓡꓰ ꓔꓱꓹ ꓠꓬ ꓐꓯ ꓬꓲ ꓒꓬꓱꓽ ꓓꓴ ꓥ ꓬꓲ ꓢꓲ ꓟ ꓟ ꓠꓬ ꓞꓳ ꓑꓸ ꓓꓵ ꓗꓷ ꓧꓳ ꓠꓬ ꓐꓷ ꓐꓯ꓿ ꓬꓲ ꓙꓱꓽ ꓥ ꓬꓲ ꓟꓽ ꓛꓳꓽ ꓠꓬꓲ ꓡꓯ ꓟꓽ ꓥ꓿ ꓮ ꓐ ꓙꓽ ꓟꓶ ꓙꓽ ꓟ ꓕꓲ ꓛꓳꓽ ꓠꓬꓲ ꓥ ꓬꓲ ꓢꓲ ꓒꓽ ꓟ ꓙꓽ ꓟꓶ ꓙꓽ ꓕꓲ ꓓꓵ ꓗꓷ ꓧꓳ ꓠꓬ ꓐꓯ ꓕꓲ ꓔꓳꓸ ꓕꓲ ꓟ ꓔꓯ ꓔꓳꓸ ꓙꓳ꓿ ꓟꓽ ꓢꓷꓸ ꓕꓯ ꓕꓱ ꓡꓱ ꓗꓹ ꓐꓷ꓿ ꓖꓳ ꓡꓱ ꓟꓲ ꓒꓬꓱꓽ ꓠꓬꓲ ꓕꓱ ꓗꓪ ꓐꓰ ꓬꓲꓻ ꓙ ꓟ ꓠꓬ ꓙꓳˍ ꓟ ꓥ꓿ ꓖꓳ ꓡꓱ ꓠꓬꓲ ꓕꓱ ꓗꓪ ꓬ-ꓗꓴ ꓕꓳ ꓗꓪ ꓪꓴ-ꓢ ꓐꓯ ꓘꓶ ꓠꓬ ꓒꓬꓱꓽ ꓠꓬꓲ ꓓꓴ ꓡꓰ ꓐꓰ ꓗꓹ ꓡꓳ ꓕꓱ ꓡꓱ ꓐꓯˍ ꓥ꓿ ꓮꓸ ꓫꓵ ꓐꓴ ꓓꓴ ꓣꓳ ꓠꓬ ꓪꓴ-ꓢ ꓐꓯ ꓘꓶ ꓕꓱ ꓡꓱ ꓔꓱꓹ ꓠꓬꓲ ꓠ ꓗꓹ ꓥ꓿ ꓟꓲ ꓠꓯ ꓗꓪ ꓙ ꓧꓹ ꓙ ꓖꓳ ꓮꓽ ꓘꓶꓸ ꓙꓳˍ ꓥ꓿ ꓟꓲ ꓠꓯ ꓗꓪ ꓟꓽ ꓔꓱꓹ ꓟ ꓟꓸ ꓟꓲ ꓟꓸ ꓢꓴ ꓬꓲ ꓫꓱꓹ ꓙꓲꓽ ꓐꓯ ꓖꓴ ꓐꓽ ꓡ ꓠꓬꓲꓸ ꓟꓲ ꓓꓳ ꓡ ꓔꓬꓳ꓿ ꓠꓬꓲꓸ ꓟꓲ ꓠꓯꓼ ꓗꓪ ꓡꓰ ꓕꓲ ꓟ ꓓꓳꓸˍ ꓢꓲ ꓪꓽ ꓤ ꓪ ꓟꓲꓽ ꓕꓯꓽ ꓢꓲ ꓟ ꓐꓱ ꓶ ꓟꓸ ꓟꓲ ꓚ ꓠꓬꓲ ꓫꓵꓽ ꓦ ꓐꓬꓱꓽ ꓚ ꓕꓱ ꓕꓲ ꓣꓳ ꓔꓯ ꓦ ꓡꓲ ꓞꓲ ꓕꓲ ꓣꓳ ꓔꓲ ꓠꓲ ꓫꓬꓹ ꓔꓱꓹ ꓙ ꓠꓬꓲ ꓫꓵꓽ ꓕꓲ ꓟ ꓡꓰ ꓓꓳꓸˍ ꓢꓲ ꓮꓽ ꓔꓳ ꓔꓳ ꓕꓱ ꓡꓰ ꓕꓽ ꓐꓯ ꓖꓳ ꓡꓱ ꓕꓽ ꓐꓯ ꓐꓯˍ ꓟ ꓫꓬꓹ ꓔꓱꓹ ꓠꓬꓲ ꓫꓵꓽ ꓥ꓿ ꓖꓳ ꓡꓱ ꓠꓬꓲꓸ ꓟꓲ ꓦꓬꓼ ꓠꓬꓲ ꓗꓪ ꓠꓬ ꓢꓴ ꓐꓯˍ ꓡꓰ ꓙ ꓧꓹ ꓟ ꓐꓯ ꓖꓴ ꓟꓽ ꓓ ꓙꓳˍ ꓥ ꓙꓳ ꓒꓯꓹ ꓐꓴ꓿ ꓙ ꓧꓹ ꓟ ꓐꓯ ꓖꓴ ꓟꓽ ꓓ ꓙꓳˍ꓿ ꓕꓱ ꓗꓪ ꓖꓶ ꓜꓳꓽˍ ꓪ ꓡꓰ ꓖꓳ ꓗꓪ ꓖꓶ ꓜꓳꓽˍ ꓪ ꓡꓰ ꓕꓱ ꓗꓪ ꓙꓳ ꓖꓶ ꓣꓳ ꓔꓯ ꓖꓳ ꓚꓵ ꓕꓱ ꓗꓪ ꓙꓳ ꓢꓴꓲ ꓢ ꓟꓳ ꓡꓳ ꓟꓲ ꓥꓪ ꓔꓯ ꓢꓴꓲ ꓢ ꓟꓳ ꓟ ꓥ꓿ ꓣꓳ ꓔꓯ ꓜꓽ ꓠꓬꓲ ꓓꓴ ꓚꓵ ꓓꓴ ꓧꓳ ꓡ ꓡꓰ ꓐꓰ ꓗ ꓟ ꓟꓯꓸ ꓡꓯꓼ ꓡꓰ ꓐꓰ ꓗ ꓟ ꓮꓽ ꓘꓶꓸ ꓟꓲ ꓠꓯ ꓗꓪ ꓮꓽ ꓘꓶꓸ ꓟꓬꓽ ꓥ꓿ ꓥ ꓟꓲ ꓠꓯ ꓗꓪ ꓟꓬ ꓟꓽ ꓞꓲ ꓟꓬꓽ ꓖꓳ ꓟ ꓑꓶꓸ ꓓꓴ ꓣꓳ ꓔꓯ ꓙ ꓖꓴ ꓫꓬꓹ ꓖꓶ ꓢꓴ ꓠꓬ ꓣꓳ ꓔꓯ ꓙ ꓖꓴ ꓧꓳꓽ ꓖꓶ ꓢꓴ ꓠꓬ ꓬꓰ-ꓢꓴ ꓥ꓿ ꓬꓳ-ꓦ ꓕꓳ 14 ꓕꓳ 6 ꓝꓲ ꓗꓪ ꓡꓰ ꓐꓯ ꓥꓪ ꓠꓬ ꓮꓽ ꓙꓵ ꓢꓴ ꓬꓳ-ꓦ ꓕꓳ 14 ꓕꓳ 6 ꓝꓲ ꓥꓪ ꓠꓬ ꓙ ꓖꓴ ꓐꓰ ꓔꓱꓹ ꓚꓵˍ ꓟ ꓢꓯꓼ ꓟꓬ ꓥ ꓡꓳ꓿ ꓖꓳ ꓡꓱ ꓠꓬꓲ ꓬꓰ-ꓢꓴ ꓙ ꓖꓴ ꓬꓰ-ꓢꓴ ꓡꓰ ꓫꓱꓹ ꓔ ꓟ ꓬꓰ-ꓢꓴ ꓡꓰ ꓫꓬꓹ ꓔ ꓟ ꓙ ꓖꓴ ꓧꓱꓽ ꓠꓬ ꓔꓱꓹ ꓚꓵˍ ꓟ ꓙ ꓖꓴ ꓗꓪ ꓫꓱꓽ ꓟꓶ ꓡꓰ ꓢꓲ ꓢꓯꓼ ꓟꓬ ꓙ ꓖꓴ ꓗꓪ ꓫꓱꓽ ꓬꓰˍ ꓟ ꓥꓳ꓿ ꓖꓳ ꓡꓱ ꓠꓬꓲ ꓟꓲ ꓠꓯ ꓗꓪ ꓙ ꓧꓹ ꓘꓶꓻ ꓡꓶꓽ ꓓꓴ ꓮꓽ ꓟꓬꓹ ꓫꓵꓽ ꓙꓳˍ ꓣꓳ ꓞꓳ ꓡꓯꓸ ꓪꓽ ꓡꓯꓸ ꓐꓴ ꓧꓪ ꓜꓽ ꓠꓬꓲ ꓓꓴ ꓮꓽ ꓘꓶꓸ ꓙꓳˍ ꓟ ꓥ꓿ ꓮ ꓡꓲ ꓐꓯ ꓠꓬ ꓞꓳ ꓡꓯꓸ ꓪꓽ ꓡꓯꓸ ꓠꓬ ꓮ ꓡꓲ ꓐꓯ ꓢꓲꓽ ꓣꓱ ꓕꓲ ꓟ ꓫꓱ ꓫꓱ ꓑꓸ ꓔꓴ ꓑꓳꓸ ꓬꓲ ꓡꓳ ꓟ ꓥ꓿ ꓢꓴ ꓥꓳ ꓬꓲ ꓐꓯ ꓕꓽ ꓡ ꓑꓸ ꓔꓯ ꓑꓸ ꓔꓴ ꓑꓳꓸ ꓬꓲ ꓡꓳ꓿ ꓐꓲꓽˍ ꓟ ꓢꓲꓽ ꓣꓱˍ ꓡꓰ ꓐꓰ ꓕꓱ ꓡꓱ ꓗꓹ ꓟ ꓑꓶꓸ ꓓꓴ ꓜꓽ ꓠꓬꓲ ꓓꓴ ꓠꓬ ꓮꓽ ꓘꓶꓸ ꓙꓳˍ ꓥ ꓙꓳ ꓐꓯ ꓟꓽ ꓙꓳ ꓫꓵꓽ ꓟꓽ ꓥ꓿ ꓧꓹ ꓕꓯ ꓧꓪꓽ ꓒꓴ ꓒ ꓕꓳ ꓕꓳ ꓕꓲ ꓣꓳ ꓡ ꓢꓴ ꓕꓲ ꓡꓰ ꓐꓯ ꓮ ꓠꓯ ꓟꓲ ꓠꓯ ꓗꓪ ꓜꓽ ꓠꓬꓲ ꓓꓴ ꓟ ꓐꓯ ꓖꓴ ꓟꓽ ꓓ ꓙꓳˍ ꓟ ꓐꓯ ꓠꓬ ꓥꓳ꓿ ꓟꓲ ꓠꓯ ꓗꓪ ꓜꓽ ꓠꓬꓲ ꓓꓴ ꓐꓯ ꓖꓴ ꓟꓽ ꓓ ꓥ ꓥ ꓪ ꓡꓰ ꓟꓽ ꓥ ꓟꓽ ꓥ ꓪ ꓡꓰ ꓕꓱ ꓡꓱ ꓔ꓿ ꓖꓳ ꓡꓱ ꓠꓬꓲ ꓣꓳ ꓮꓽ ꓟ ꓔꓯ ꓛꓳ ꓠ ꓗꓹ ꓮꓽ ꓟ ꓔꓯ ꓚ ꓠ ꓗꓹ ꓪꓴ-ꓢ ꓐꓯ ꓘꓶ ꓔꓯ ꓣꓳ ꓠꓬ ꓚ ꓠ ꓗꓹ ꓛꓳ ꓠ ꓗꓹ ꓥ ꓥ꓿ ꓖꓳ ꓡꓱ ꓠꓬꓲ ꓣꓳ ꓔꓯ ꓛꓬꓻ ꓟ ꓥꓳꓽˍ ꓟ ꓔꓯ ꓖꓳ ꓟꓸ ꓖꓶ ꓔꓬ ꓟ ꓠꓬ ꓪꓴ-ꓢ ꓐꓯ ꓘꓶ ꓥ꓿ ꓖꓳ ꓡꓱ ꓠꓬꓲ ꓪꓴ-ꓢ ꓐꓯ ꓘꓶ ꓔꓯ ꓣꓳ ꓢꓳꓽ ꓡꓰ ꓝꓲ ꓡꓯ꓾ ꓪꓴ-ꓢ ꓐꓯ ꓘꓶ ꓔꓯ ꓢꓳꓽ ꓟ ꓗꓪ ꓣꓳ ꓠꓲꓹ ꓟ ꓕꓽ ꓙꓰ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵ ꓪ ꓥ꓿ ꓠꓬꓲꓸ ꓟꓲ ꓦꓬꓼ ꓠꓬꓲ ꓗꓪ ꓟꓸ ꓢꓴ ꓬꓲ ꓫꓵꓹ ꓙꓰ ꓥ ꓟꓬꓽ ꓘꓶꓸ ꓓꓳ ꓡ ꓔꓬ ꓥ꓿ ꓖꓳ ꓡꓱ ꓠꓬꓲ ꓪꓴ-ꓢ ꓐꓯ ꓘꓶ ꓔꓯ ꓟꓽ ꓖꓶ ꓐꓯ ꓠꓲ ꓣꓳ ꓪꓴꓻ ꓡ ꓗꓴˍ ꓥ꓿ ꓠꓬꓲꓸ ꓟꓲ ꓕꓲ ꓟꓵꓽ ꓕꓲ ꓟꓵꓽ ꓗꓪ ꓮꓽ ꓘꓶꓸ ꓕꓱ ꓡꓱ ꓪꓴꓸ ꓙꓰˍ ꓟ ꓧꓹ ꓙꓰˍ ꓟ ꓮꓽ ꓘꓶꓸ ꓙꓳˍ꓿ ꓟꓬꓽ ꓠꓬꓲ ꓠꓬ ꓧꓹ ꓙꓰ ꓪꓴꓸ ꓙꓰˍ ꓟ ꓠꓬ ꓮꓸ ꓫꓵ ꓗꓪ ꓐꓰ ꓠꓸ ꓥ ꓐꓯ ꓕꓯ ꓠꓬ ꓩꓴ ꓫꓵꓻ ꓟ ꓡꓰ ꓠꓸ ꓐꓷˍ ꓕꓲ ꓠꓴ ꓟꓲꓽ ꓑꓶꓸ ꓟ ꓕꓱ ꓟ ꓬꓲ ꓡꓯ ꓠꓴ ꓔꓯ ꓕꓱ ꓡꓱ ꓖꓶ ꓓꓴ ꓥ꓾ ꓠꓴ ꓔꓯ ꓕꓱ ꓡꓱ ꓖꓶ ꓓꓴ ꓥ ꓐꓯ ꓢꓲ ꓒꓴ ꓟ ꓠꓲ ꓠꓸ ꓔꓬ꓿ ꓗꓳ ꓡꓳ ꓡ ꓟ ꓗꓪ CBA ꓗꓪ ꓢꓳ ꓢꓴ ꓟꓸ ꓒ ꓡ ꓧꓶꓸ ꓒ ꓕꓲ ꓣꓳ ꓙꓳˍ ꓥ꓿ ꓮ ꓕꓯ ꓠꓬ ꓬꓲ ꓠꓬ CBA ꓗꓪ ꓧꓹ ꓧꓹ ꓞꓳ ꓔꓬ ꓫꓵꓽ ꓥꓳ꓿ ꓟꓸ ꓟꓲ ꓢꓳ ꓓꓳ ꓗꓸ ꓠꓲ ꓬꓲ ꓔꓯ ꓕꓲ ꓜꓴꓻ ꓟ ꓠꓲ ꓔꓳꓹ ꓙ ꓢꓲ ꓠꓲ ꓬꓲ ꓖꓶ ꓬꓲ ꓕꓲ ꓫꓵꓽ ꓤ ꓬꓰ ꓗ ꓖꓰ ꓪ ꓕꓲ ꓒꓴ ꓫꓵꓻ ꓗꓪ ꓐꓰ ꓕꓱ ꓡꓱ ꓠꓸ ꓡ ꓟ ꓖꓶ ꓙꓳˍ꓿ ꓖꓳ ꓡꓱ ꓟꓲ ꓟꓽ ꓙꓳ ꓐꓯˍ ꓟ ꓟꓽ ꓥ꓿ ꓖꓳ ꓡꓱ ꓟꓲ ꓬꓲ ꓖꓶ ꓬꓲ ꓕꓲ ꓚꓱꓹ ꓤ ꓖꓳ ꓡꓱ ꓬꓰ ꓙꓰ ꓐꓱ ꓬꓰ ꓠꓯ ꓝꓮꓲ ꓕꓲ ꓫꓵꓽ ꓠꓬ ꓣꓳ ꓔꓯ ꓕꓲ ꓖ ꓕꓲ ꓧꓪꓹ ꓠꓬ 1 ꓕꓲ-ꓟꓳ-ꓕꓲ-ꓪꓴ 6 ꓕꓱ ꓗꓪ ꓥ ꓟꓲ ꓒꓴ ꓫꓵꓻ ꓠꓬ ꓡꓰ ꓐꓯˍ 100 ꓫꓵꓽ ꓡꓳ ꓟ ꓟꓽ ꓙꓲˍ ꓟ 100 ꓫꓵꓽ ꓡꓳ ꓟ ꓬꓲ ꓚꓰ ꓥꓳ ꓕꓱ ꓡꓱ ꓐꓯˍ ꓟ ꓖꓶ ꓙꓳˍ꓿ ꓖꓳ ꓡꓱ ꓟꓲ ꓒꓴ ꓫꓵꓻ ꓣꓱꓽ ꓟꓽ ꓓ ꓟꓽ ꓐꓯˍ ꓥ꓿ ꓒꓴ ꓫꓵꓻ ꓣꓱꓽ ꓟꓽ ꓓ꓿ ꓣꓱꓽ ꓙꓳˍ ꓕꓯ ꓠꓽ ꓣꓱꓽ ꓗꓴꓸ ꓕꓯ ꓠꓽ ꓪꓴ-ꓢ ꓟꓲ ꓓꓳꓽ ꓮꓽ ꓘꓶꓸ ꓓꓳ ꓡ꓿ ꓖꓳ ꓡꓱ ꓟꓲ ꓣꓱꓽ ꓟꓽ ꓙꓳ ꓕꓯ ꓘꓶꓻ ꓡꓶꓽ ꓓꓴ ꓙꓳˍ꓿ ꓠꓴ ꓕꓲ ꓣꓳ ꓣꓳ ꓔꓯ ꓒꓴ ꓫꓵꓻ ꓕꓱ ꓟ ꓣꓳ ꓒꓴ ꓫꓵꓻ ꓟꓽ ꓙꓳ ꓒꓴ ꓟ ꓕꓲ ꓟ ꓪ ꓔꓯ ꓟꓬ ꓢꓶꓽ ꓡꓰ ꓮꓽ ꓙꓵ ꓑꓲꓸ ꓬꓰ ꓕꓱ ꓡꓱ ꓐꓯ ꓠꓴ ꓟꓽ ꓥ꓿ ꓙꓳ ꓬꓲ ꓛꓲ ꓔꓬ ꓠꓬꓲ ꓠꓯ ꓞꓲꓽ ꓙꓳ ꓖꓶ ꓩꓴ ꓡ ꓟ ꓮꓽ ꓙꓵ ꓑꓲꓸ ꓬꓰ꓿ ꓢꓲꓽ ꓒ ꓟ ꓤ ꓔꓯ ꓮꓽ ꓙꓵ ꓑꓲꓸ ꓬꓰ꓿ ꓟꓲ ꓠꓯ ꓗꓪ ꓘꓳ-ꓣꓴ-ꓫꓵꓽ ꓐꓯˍ ꓟ ꓟꓽ ꓥ꓿ ꓘꓶꓽ ꓕꓴ ꓤ ꓟ ꓟꓬꓽ ꓔꓶ ꓡ ꓟ ꓠꓬ ꓮ-ꓩ-ꓣꓲ-ꓗ ꓟꓵꓽ ꓗꓪ ꓥ ꓙꓳ꓿ ꓮ-ꓩ-ꓣꓲ-ꓗ ꓟꓵꓽ ꓗꓪ ꓜꓲ ꓜꓲ ꓑꓲꓸ ꓑꓲ ꓘꓶꓽ ꓕꓴ ꓤ ꓟ ꓕꓱ ꓡꓱ ꓔ ꓫꓵꓽ꓿ ꓟꓲ ꓠꓯ ꓗꓪ ꓘꓶꓽ ꓕꓴ ꓟꓽ ꓤ ꓠꓲꓸ ꓡꓰˍ ꓟ ꓠꓬ ꓩꓲ-ꓡꓯ ꓟꓵꓽ ꓗꓪ ꓥ ꓙꓳ꓿ ꓬꓳ-ꓣꓳ ꓟꓵꓽ ꓔꓯ ꓢꓴ ꓟ ꓬꓲ ꓕꓲ ꓖ ꓗꓪ ꓠꓬ ꓐꓯ ꓗꓪ ꓡꓰ ꓞꓳ ꓤ ꓡꓰ ꓟꓽ ꓡꓳꓸ ꓔꓬ ꓐꓯˍ꓿ ꓠꓴ ꓢꓴ ꓥ ꓡꓰ ꓦ ꓡꓱ ꓐꓳˍ ꓪꓯ ꓠꓯ ꓟꓽ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓮ ꓡꓲ ꓥ ꓟꓲ ꓪꓴ-ꓢ ꓐꓯ ꓘꓶꓽ ꓔꓯ ꓟꓽ ꓙꓬ ꓠꓬ ꓚꓳ ꓒꓯꓹ ꓐꓴ ꓮꓽ ꓟꓬꓸ ꓫꓵꓽ ꓗꓪ ꓐꓰ ꓣꓳ ꓔꓯ ꓗꓶꓸ ꓧꓳꓽ ꓡ ꓟ ꓗꓶꓸ ꓪꓴꓸ ꓡ ꓟ ꓟꓲ ꓙꓳˍ ꓥ꓿ ꓖꓳ ꓡꓱ ꓠꓬꓲ ꓬꓰ-ꓢꓴ ꓡꓰ ꓙꓲ-ꓢꓴ ꓡꓰ ꓫꓬꓹ ꓔ ꓟ ꓙ ꓖꓴ ꓔꓱꓹˍ ꓟ ꓙ ꓖꓴ ꓗꓪ ꓙꓲ ꓐ ꓡ ꓠꓹ ꓟ ꓠꓬ ꓪꓴ-ꓢ ꓐꓯ ꓘꓶꓽ ꓥ꓿ ꓣꓳ ꓔꓯ ꓛꓲˍ ꓟ ꓥꓳꓽˍ ꓟ ꓙ ꓖꓴ ꓗꓪ ꓣꓳ ꓔꓯ ꓫꓬꓹ ꓑꓱꓺ ꓙ ꓢꓴ ꓠꓬ ꓪꓴ-ꓢ ꓐꓯ ꓘꓶꓽ ꓥꓳ ꓥ꓿ ꓝꓮꓲ ꓕꓲ ꓘꓶꓽ ꓗꓪ ꓠꓬ ꓕꓲ ꓗꓪ ꓣꓳ ꓮꓽ ꓢꓳꓸ ꓣꓳ ꓵ ꓗꓸ ꓟ ꓗꓪ 2 ꓕꓲ-ꓟꓳ-ꓕꓲ-ꓪꓴ ꓗꓪ ꓡꓰ ꓐꓯˍ ꓬꓲ ꓟꓶꓽ ꓕꓲ ꓘꓶꓽ ꓗꓪ ꓡꓰ ꓐꓯˍ ꓕꓯ ꓠꓬ ꓙꓲ ꓫꓬꓻ ꓟ ꓗꓪ ꓜꓻ ꓓꓰꓼ ꓡꓰ ꓝꓲ ꓠꓹ ꓟ ꓙꓲ ꓖꓴ ꓙꓳˍ ꓟ ꓥ ꓡꓳ ꓙꓳ꓿ ꓙꓲ ꓫꓬꓻ ꓟ ꓗꓪ ꓜꓻ ꓓꓰꓼ ꓡꓰ ꓠꓹ ꓟ ꓐꓱ ꓙꓲ ꓖꓴ ꓙꓳˍ ꓟ ꓥ ꓡꓳ ꓕꓱ ꓡꓱ ꓐꓯ ꓕꓯ ꓢꓳ ꓥꓳꓽ ꓗꓪ ꓠꓬ ꓔꓱꓹ ꓜꓳꓽˍ ꓟ ꓗꓪ ꓫꓬꓹ ꓔꓱꓹ ꓪ ꓡꓰ ꓝꓲ ꓐꓯ ꓐꓷ꓿ ꓝꓮꓲ ꓕꓲ ꓘꓶꓽ ꓠꓬ ꓞꓳ ꓤ ꓔꓯ ꓫꓬꓹ ꓔꓱꓹ ꓜꓳꓽ ꓡꓰ ꓝꓲˍ ꓟ ꓔꓯ ꓐꓯ ꓫꓵꓽ ꓟꓸ ꓟꓲ ꓕꓱ ꓡꓱ ꓐꓳ ꓦ ꓐꓷ꓿ ꓣꓳ ꓔꓯ ꓠꓬ ꓟꓯꓼ ꓜꓽ ꓔꓲ ꓡꓰˍ ꓟ ꓟꓯꓼ ꓟꓴꓽ ꓕꓲ ꓟ ꓡꓰ ꓐꓰ ꓬꓲ ꓝꓲ ꓫꓵꓽ ꓥ ꓐꓷˍ꓿ ꓣꓳ ꓔꓯ ꓠꓬ ꓟꓯꓼ ꓫꓵꓽ ꓔꓯ ꓐꓯ ꓓꓰꓽ ꓫꓵꓽ ꓟꓽ ꓥ ꓟ ꓟꓯꓼ ꓫꓵꓽ ꓠꓽ ꓡꓲ ꓓꓴ ꓡꓰ ꓟꓽ ꓞꓳ ꓟꓯꓼ ꓫꓵꓽ ꓠꓽ ꓕꓱ ꓡꓱ ꓦꓬꓼ ꓐꓯ ꓦꓲ ꓟꓽ ꓗꓴꓸ ꓓꓳꓹ ꓟ ꓗꓷ ꓗꓷ ꓐꓯ ꓕꓲ ꓑꓲꓹ ꓩꓴ ꓗꓷ ꓡ ꓟ ꓠꓴ ꓟꓯꓼ ꓠꓽ ꓜꓳ ꓫꓬꓼ ꓟ ꓥ ꓟ ꓠꓴ ꓗꓷ ꓗꓷ ꓕꓲ ꓗ ꓙꓳ ꓢꓪꓸ ꓡꓰ ꓟꓯꓼ ꓒ ꓟ ꓕ ꓑꓲꓹ ꓮ ꓕꓲ ꓛꓳ ꓕꓲ ꓩꓴ ꓡ ꓮꓽ ꓙꓵ ꓡꓰ ꓢꓲ ꓜꓲ ꓕꓲ ꓜꓳ ꓡꓰ ꓙꓬ ꓡꓰ ꓗꓷ ꓕꓲ ꓡꓰ ꓪꓰ ꓠꓴ ꓟ ꓣꓳ ꓔꓯ ꓠꓬ ꓟꓯꓼ ꓟꓴꓽ ꓕꓲ ꓟ ꓡꓰ ꓒꓬꓱꓽ ꓔꓱ ꓗꓪ ꓟꓸ ꓟꓲ ꓗꓪ ꓐꓯ ꓓꓳ ꓠꓯ ꓪꓴ-ꓢ ꓐꓯ ꓘꓶ ꓠꓬ ꓪꓽ ꓠꓬꓲˍ ꓙꓳ ꓮ ꓡꓲ ꓐꓯ ꓢꓯꓼ ꓧꓳꓽ ꓖꓶ ꓔ ꓙꓳ ꓣꓳ ꓔꓯ ꓫꓬꓹ ꓔꓱꓹ ꓙ ꓙꓳ ꓔꓱꓹ ꓡꓰ ꓝꓸ ꓙꓳ ꓐꓯ ꓔꓯ ꓟꓯꓼ ꓟꓴꓽ ꓕꓲ ꓣꓳ ꓡꓰ ꓐꓯ ꓠꓬꓲ ꓫꓬ ꓟ ꓕꓲ ꓗꓪ ꓮ ꓔꓳ ꓟꓯꓼ ꓫꓵ ꓔꓯ ꓐꓯ ꓠꓬꓲ ꓫꓬ ꓟ ꓟꓯꓼ ꓫꓵ ꓠꓽ ꓡꓲ ꓓꓴ ꓪ ꓡꓰ ꓟꓽ ꓢꓲ ꓡꓲ ꓐꓯ ꓓꓴ ꓪ ꓡꓰ ꓟꓽ ꓢꓲ ꓥ ꓜꓽ ꓜꓽ ꓡꓰ ꓟꓯꓼ ꓠꓯꓹ ꓡꓲ ꓙꓳ꓿ ꓣꓳ ꓔꓯ ꓠꓬ ꓟꓯꓼ ꓟꓴꓽ ꓕꓲ ꓡꓰ ꓢꓪ ꓓꓴ ꓗꓪ ꓟꓸ ꓟꓲ ꓗꓪ ꓐꓯ ꓔꓯ ꓪ ꓜꓲ ꓪ ꓜꓲ ꓣꓳ ꓔꓯ ꓮ ꓡꓲ ꓐꓯ ꓣꓳ ꓔꓯ ꓞꓲꓽ ꓫꓬ ꓡꓰ ꓝꓲˍ ꓟ ꓡꓰ ꓐꓰ ꓡꓳꓸ ꓟꓳˍ ꓥ꓿ ꓪꓴ-ꓢ ꓐꓯ ꓘꓶ ꓐꓴ ꓣꓳ ꓔꓯ ꓞꓲꓽ ꓫꓬ ꓡꓰ ꓔꓯ ꓟꓯꓼ ꓟꓴꓽ ꓕꓲ ꓟ ꓡꓰ ꓙꓲ ꓙꓲ ꓗ ꓙꓲ ꓙꓳˍ ꓟ ꓥ ꓗꓹ ꓣꓳ ꓔꓯ ꓒꓬꓱꓼ ꓡ ꓝꓲˍ ꓟ ꓥ ꓐꓷˍ ꓥ꓿ ꓖꓳ ꓟ ꓑꓶꓸ ꓓꓴ ꓣꓳ ꓠꓬ ꓟꓯꓼ ꓟꓴꓽ ꓥ ꓥ꓿ ꓮ ꓡꓲ ꓐꓰ ꓣꓳ ꓪꓴ-ꓢ ꓐꓯ ꓘꓶ ꓣꓳ ꓔꓯ ꓟꓸ ꓑꓱꓽ ꓔꓯ ꓟ ꓣꓳ ꓠꓬ ꓟꓯꓼ ꓟꓴꓽ ꓥ ꓫꓵ ꓟꓯꓼ ꓬꓲ ꓫꓵꓼ ꓟꓽ ꓥ ꓟꓽ ꓥ꓿ ꓣꓳ ꓔꓯ ꓠꓬ ꓟꓯꓼ ꓟꓴꓽ ꓡꓰ ꓐꓰ ꓬꓰ ꓔꓬ ꓥ꓿ ꓖꓳ ꓡꓱ ꓠꓬꓲ ꓟꓲ ꓣꓳ ꓜꓴꓻ ꓟ ꓡꓰ ꓟꓯꓼ ꓟꓴꓽ ꓗꓪ ꓑꓲ ꓬꓰ ꓪꓯ꓿ ꓣꓳ ꓜꓴꓻ ꓟ ꓡꓰ ꓠꓬꓲ ꓛꓬꓸ ꓠꓶ ꓒ ꓢ ꓛꓬꓸ ꓠꓶ ꓒ ꓕꓲ ꓗꓸ ꓚꓲꓸ ꓒ ꓗ ꓡꓰ ꓪꓯ ꓟꓽ ꓢꓷꓸ ꓟꓽ ꓥ꓿ ꓪꓴ-ꓢ ꓡꓰ ꓟꓬꓽ ꓡꓰ ꓡꓯꓼ ꓙꓱ ꓔ ꓟ ꓟꓽ ꓢꓷꓸ꓿ ꓖꓳ ꓡꓱ ꓟꓲ ꓣꓳ ꓔꓯ ꓠꓬ ꓟꓯꓼ ꓟꓴꓽ ꓡꓰ ꓐꓰ ꓙꓲ ꓙꓲ ꓗ ꓙꓳ ꓙꓳ ꓟꓽ ꓥ꓿ ꓙꓲ ꓙꓲ ꓢꓲ ꓡꓳ ꓙꓲ ꓙꓲ ꓩꓴ ꓠꓽ ꓓ ꓐꓯ ꓢꓲ ꓡꓳ ꓐꓯ ꓪ ꓙꓰ ꓟ ꓒ ꓢꓲ ꓡꓳ ꓓꓰ ꓥ꓿ ꓟꓯꓼ ꓟꓴꓽ ꓬꓲ ꓫꓱꓹ ꓙꓳ ꓝꓲ ꓐꓯ ꓪ ꓙꓰ꓿ ꓮ ꓢꓳ ꓟꓸ ꓟꓲ ꓗꓪ ꓣꓳ ꓔꓯ ꓡꓯꓼ ꓫꓵ ꓡꓯꓼ ꓫꓵ ꓟꓸ ꓑꓬꓱ ꓓꓳ ꓡꓯ ꓥ꓿ ꓡꓯꓼ ꓫꓵ ꓡꓯꓼ ꓫꓵ ꓖꓳ ꓐꓯ ꓟꓽ ꓙꓲ ꓟ ꓖꓳ ꓐꓳ ꓓꓳ ꓐꓳ ꓧꓳꓽ ꓐꓳ ꓖꓳ ꓐꓳ ꓖꓳ ꓐꓳ ꓧꓳꓽ ꓐꓳ ꓓꓽ ꓠꓬ ꓬꓲ ꓟꓽ ꓓ ꓙꓲ ꓙꓲ ꓪꓴꓽ ꓟꓶ ꓖ ꓖ ꓮ ꓖꓳ ꓪꓴꓽ ꓟꓶ ꓤ ꓡꓰ ꓗꓹ ꓛꓲ ꓛꓲ ꓗꓹ ꓓ ꓮ ꓠꓯ ꓖ ꓟꓽ ꓗꓹ ꓛꓲ ꓥ꓿ ꓖ ꓪꓴ-ꓢ ꓤ ꓠꓱ ꓕꓲ ꓣꓳ ꓖ ꓙꓳ ꓔꓳ ꓐꓯ ꓓꓯ ꓠꓴ ꓗꓹ ꓟꓽ ꓛꓲ ꓗꓹ ꓛꓲ ꓥ꓿ ꓙꓲ ꓒꓯꓹ ꓐꓴ ꓗꓴ ꓡꓱ ꓠꓬꓲ ꓣꓳ ꓔꓯ ꓠꓲ ꓟꓯꓼ ꓫꓵꓼ ꓟꓽ ꓬꓰ ꓝꓲ ꓓꓰ ꓗꓪ ꓣꓳ ꓔꓯ ꓟꓯꓼ ꓟꓳꓼ ꓟꓽ ꓥ ꓬꓰ ꓐꓳ ꓦ ꓬꓰ ꓐꓳ ꓦ ꓟꓲ ꓡꓰ ꓮꓽ ꓘꓶꓸ ꓙꓳ ꓣꓳ ꓟꓲ ꓡꓰ ꓮꓽ ꓘꓶꓸ ꓪ ꓓꓯ ꓕꓲ ꓕꓲ ꓫꓵꓽ ꓟ ꓟꓽ ꓥ ꓕꓲ ꓐꓯ ꓓꓯ ꓬꓲ ꓪꓽ ꓕꓲ ꓡꓳ ꓟꓲ ꓥꓳ ꓟ ꓚ ꓟꓽ ꓚ ꓮ ꓕꓯ ꓦ ꓓ ꓐꓯ ꓗꓹ ꓢꓲ ꓡꓯ꓿ ꓡꓳ ꓟꓲ ꓥꓳ ꓟ ꓚ ꓟꓽ ꓚ ꓕꓲ ꓣꓳ ꓢꓲ ꓔꓯ ꓖꓪ ꓐꓳ ꓙꓲ ꓟ ꓕꓲ ꓑꓬ ꓓ ꓦꓯꓸ ꓗꓪ ꓐꓳ ꓙꓲ ꓕ ꓕꓲ ꓣꓳ ꓕꓲ ꓫꓵꓽ ꓟ ꓟꓽ ꓥ ꓟꓽ ꓥ ꓗꓷ ꓟꓽ ꓢꓷꓸ ꓠꓲ ꓕꓲ ꓦꓯꓸ ꓖꓽ ꓮ ꓓꓲ ꓡꓳ ꓙꓲ ꓢꓯꓸ ꓡꓰ ꓢꓯꓸ ꓔꓯ ꓡꓯ ꓢꓯꓼ ꓐꓯ ꓠꓴ ꓑꓱꓹ ꓗꓷ ꓑꓱꓹ ꓔꓯ ꓐꓯ ꓡꓯ ꓥ꓿ ꓢꓷꓸ ꓟꓽ ꓢꓷꓸ ꓫꓵꓽ ꓠꓬ ꓬꓰ ꓟꓽ ꓠ꓿ ꓖꓳ ꓡꓱ ꓣꓳ ꓔꓯ ꓠꓬ ꓟꓯꓼ ꓟꓳꓽ ꓪꓴꓸ ꓙꓳ ꓥ ꓫꓵꓽ ꓟꓲ ꓖ ꓙꓳ ꓙꓳ ꓤ ꓘꓹ ꓘꓹ ꓡꓰ ꓪꓴ-ꓢ ꓐꓱ ꓣꓱꓽ ꓦꓲ ꓠꓽ ꓔ꓿ ꓙꓳ ꓒꓯꓹ ꓐꓴ ꓪꓴ-ꓢ ꓐꓱ ꓦꓲ ꓟ ꓗꓪ ꓤ ꓘꓹ ꓘꓹ ꓬꓰ ꓠꓽ ꓔ ꓥ ꓟ ꓥ꓿ ꓪꓴ-ꓢ ꓐꓱ ꓘꓶꓽ ꓪꓴ-ꓢ ꓐꓱ ꓦꓲ ꓟ ꓠꓬ ꓤ ꓘꓹ ꓬꓰ ꓠꓽ ꓔ꓿ ꓓ-ꓠꓲ-ꓡꓲ ꓛꓳ ꓒꓯꓹ ꓐꓴ ꓞꓳ ꓛꓵꓽ ꓬꓰ ꓤ ꓘꓹ ꓬꓰ ꓤ ꓘꓹ ꓟ ꓥ꓿ ꓟꓽ ꓑꓶꓸ ꓑꓶꓸ ꓮ ꓦꓯꓸ ꓛꓳ ꓓ ꓪꓴꓸ ꓓꓵ ꓕꓱ ꓠꓬ ꓟꓳꓻ ꓗꓪ ꓠꓯ ꓬꓲ ꓛꓳ ꓒꓯꓹ ꓟ ꓥ꓿ ꓗꓴ ꓗꓴ ꓓꓰ ꓛꓬ ꓔꓳ ꓠꓲ ꓕꓲ ꓟꓳꓻ ꓗꓪ ꓠꓯ ꓖꓳ ꓡꓱ ꓖꓶ ꓙꓲ ꓙꓲ ꓓꓰ ꓦꓲ ꓠꓬꓲ ꓟ ꓟ ꓥ꓿ ꓙꓲ ꓙꓲ ꓓꓰ ꓦꓲ ꓠꓬꓲ ꓳ꓿ ꓠꓲ ꓖꓪ ꓢ ꓣꓳ ꓟ ꓡꓰ ꓟ ꓥ ꓐꓯꓳ꓿ ꓖꓶ ꓠꓴ ꓔꓯ ꓣꓱꓽ ꓙ ꓢꓴ ꓟ ꓟ ꓡ ꓖ ꓟꓽ ꓛꓲ ꓟꓽ ꓛꓲ ꓦ ꓑꓸ ꓓꓰ ꓧꓪ ꓮ ꓐꓳ ꓣꓳ ꓔꓯ ꓖꓶ ꓪ ꓔꓲ ꓡꓯ ꓖ ꓣꓳ ꓖꓶ ꓠꓬꓲ ꓚꓲ ꓡꓯ ꓖ ꓔꓯ ꓘꓳ ꓘꓳ ꓬꓲ ꓡꓯ ꓟꓽ ꓐꓯˍ꓿ ꓤ ꓘꓹ ꓘꓹ ꓟꓯꓼ ꓜꓲꓽ ꓡꓰ ꓐꓰ ꓕꓱ ꓡꓱ ꓦꓲ ꓠꓬꓲꓳ꓿ ꓪꓴ-ꓢ ꓐꓱ ꓶ ꓦꓲ ꓑꓶꓸ ꓟ ꓡ ꓞꓳ꓿ ꓖꓳ ꓡꓱ ꓠꓬꓲ ꓠꓬꓲ ꓟꓲ ꓠꓴ ꓟꓲ ꓮ ꓡꓲ ꓗꓪ ꓬꓰˍ ꓟꓲ ꓙꓲˍ ꓥꓳ꓿ ꓥꓪ ꓫꓵꓽ ꓢꓯꓼ ꓔꓱꓹˍ ꓟ ꓠꓴ ꓠꓬ ꓪꓴ-ꓢ ꓤ ꓠꓱ ꓥ ꓟ ꓣꓳ ꓠꓬ ꓦꓲ ꓑꓶꓸ ꓠꓽ ꓔ꓿ ꓣꓳ ꓠꓬ ꓟꓯꓼ ꓡꓱ ꓥ꓾ ꓟꓯꓼ ꓫꓵꓼ ꓟꓽ ꓥ꓿ ꓮ ꓟꓶ ꓬꓲ ꓫꓵꓼ ꓦ ꓡꓱ ꓠꓯ ꓟꓯꓼ ꓫꓵꓼ ꓐꓯ ꓠꓹ ꓗꓪ ꓟ ꓥ꓿ ꓪꓴꓸ ꓡꓰ ꓗꓷ ꓣꓳ ꓜꓴ ꓟ ꓠꓲ ꓠꓲ ꓟꓯꓼ ꓟꓳꓽ ꓥ꓾ ꓟꓯꓼ ꓡꓱ ꓥ꓿ ꓖꓳ ꓡꓱ ꓠꓬꓲ ꓪꓴ-ꓢ ꓐꓱ ꓟ ꓦꓲ ꓑꓶꓸ ꓡꓯ꓿ ꓪꓴ-ꓢ ꓐꓱ ꓦꓲ ꓟ ꓗꓪ ꓕꓽ ꓫꓸ ꓔꓳ ꓟ ꓥ꓿ ꓦꓲ ꓑꓶꓸ ꓙꓵꓽ ꓪ ꓫꓵꓽ ꓖꓶ ꓠꓲꓹ ꓪꓴꓽ ꓪ ꓬꓲ ꓡꓯ ꓥ꓿ ꓕꓱ ꓡꓱ ꓢꓯꓼ ꓕꓱ ꓡꓯ ꓐꓰ ꓕꓱ ꓡꓱ ꓢꓯꓼ ꓖꓶ ꓠꓲꓹ ꓫꓵ ꓥ꓿ ꓠꓬꓲ ꓟꓲ ꓝꓮꓲ ꓕꓲ ꓘꓶꓽ ꓣꓳ ꓔꓯ ꓐꓯ ꓠꓲꓹ ꓫꓵˍ ꓟ ꓠꓬ ꓣꓳ ꓔꓯ ꓮꓸ ꓫꓵ ꓥ ꓟꓲ ꓜꓳꓽ ꓓꓰ ꓜꓻ ꓓꓰ ꓡꓰ ꓝꓸ ꓕꓯ ꓮꓸ ꓕꓽ ꓕꓲ ꓟ ꓔꓯ ꓟꓲ ꓓꓵꓽ ꓙ ꓛꓲˍ ꓟ ꓥ꓿ ꓮꓸ ꓕꓽ ꓟ ꓖꓶ ꓕꓱ ꓡꓱ ꓓꓶꓽ ꓠꓽ ꓕꓱ ꓡꓱ ꓓꓶꓽ ꓔ ꓜꓽ ꓔ ꓕꓱ ꓡꓱ ꓓꓶꓽ ꓠꓽ ꓕꓱ ꓡꓱ ꓓꓶꓽ ꓟꓽ ꓙꓲ ꓟ ꓕꓱ ꓡꓱ ꓓꓶꓽ ꓠꓽ ꓙꓳ ꓙꓳ ꓢꓲ ꓒꓯꓹ ꓫꓬ ꓗꓷ ꓕꓯ ꓠꓯ ꓬꓲ ꓒꓵꓽ ꓡ ꓘꓶ ꓠꓯ ꓠꓬꓲ ꓟꓲ ꓮꓸ ꓠꓬꓲ ꓗꓳꓸ ꓗꓳꓸ ꓠꓬꓲ ꓢꓴ ꓙꓳˍ꓿ ꓮꓸ ꓥ ꓐꓯ ꓡꓯ ꓮꓸ ꓥ ꓬꓲ ꓗꓳꓸ ꓗꓳꓸ ꓜꓴ ꓢꓴ ꓙꓳˍ꓿ ꓮ ꓡꓳ ꓟꓽ ꓢ ꓟꓽ ꓥ꓿ ꓠꓴ ꓮꓸ ꓥ ꓬꓲ ꓗꓳꓸ ꓗꓳꓸ ꓠꓽ ꓙꓵꓻ ꓫꓸ ꓫꓬ ꓟꓽ ꓥ꓿ ꓑꓲꓹ ꓓꓴ ꓟ ꓕꓽ ꓟꓽ ꓑꓲꓹ꓾ ꓚꓴ ꓓꓴ ꓟ ꓕꓽ ꓟꓽ ꓚꓴ꓿ ꓥ ꓠꓴ ꓟꓵꓽ ꓗꓪ ꓞꓳ ꓟꓳꓽ ꓕꓲ ꓣꓳ ꓮꓸ ꓓꓶꓸ ꓟꓬꓱꓽ ꓕꓲ ꓣꓳ ꓠꓬ ꓬꓲ ꓮꓸ ꓥ ꓟ ꓬꓲ ꓡꓯꓸ ꓕꓲ ꓟ ꓬꓲ ꓗꓳꓸ ꓕꓲ ꓣꓳ ꓬꓲ ꓗꓳꓸ ꓔꓯ ꓗꓳꓸ ꓗꓳꓸ ꓟꓽ ꓫꓬꓼ ꓡꓰ ꓢꓲ ꓟꓯꓼ ꓟꓳꓽ ꓟꓽ ꓗ ꓬꓰ ꓢꓲ ꓮ ꓕꓯ ꓠꓬ ꓦ ꓟꓲ ꓟꓽ ꓬꓰ ꓐꓷ ꓓꓲ ꓟꓬ ꓙꓰ ꓕꓯ ꓠꓬ ꓝꓶꓸ ꓩꓴ ꓡ ꓕꓯ ꓠꓬ ꓔꓶꓹ ꓗꓷ ꓡ ꓠꓽ ꓙꓳ ꓢꓲ ꓮ ꓡꓯ ꓪꓽ ꓚꓴ ꓠꓬꓲ ꓐꓶ ꓔꓯꓹ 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 ꓡꓳꓹ ꓙꓳ ꓙꓳ ꓡꓳꓸ ꓘꓳ ꓠꓬꓲ ꓐꓶ ꓕꓱ ꓡꓱ ꓗꓷ ꓐꓷˍ꓿ ꓗꓳ ꓡꓱ ꓠꓬꓲ ꓣꓳ ꓠꓬ ꓕꓱ ꓡꓱ ꓫꓵꓽ ꓟꓽ ꓥ꓿ ꓮꓸ ꓥ ꓐꓯ ꓡꓰ ꓮꓸ ꓠꓬꓲ ꓐꓯ ꓡꓰ ꓗꓳ ꓓꓲꓽ ꓔ ꓟ ꓥ꓿ ꓗꓳ ꓓꓲꓽ ꓔ ꓟ ꓠꓱꓹ ꓓꓲꓽ ꓔ ꓟ ꓦ ꓟꓲ ꓟꓽ ꓗꓴˍ ꓟ ꓡꓰ ꓐꓰ ꓫꓴꓸ ꓥ ꓟꓲ ꓙꓲ ꓙꓲˍ ꓐꓰ ꓬꓲ ꓪꓴꓸ ꓡꓰ ꓕꓯ ꓠꓬ ꓣꓳ ꓗꓹ ꓛꓲ ꓓꓴ ꓙꓳˍ꓿ ꓣꓳ ꓕꓲ ꓡꓰ ꓮ ꓔꓯ ꓐꓯ ꓠꓬ ꓪꓴꓸ ꓟꓴ ꓖ ꓖ ꓓꓴ ꓪꓴ-ꓢ ꓤ ꓠꓬꓲ ꓮꓸ ꓫꓵ ꓥ ꓟꓲ ꓕꓱ ꓡꓱ ꓠꓽ ꓔ ꓐꓷˍ ꓥ꓿ ꓠꓬꓲ ꓟꓲ ꓧꓶꓽ ꓒ ꓛꓲ ꓡꓯꓼ ꓢꓳ ꓢꓴ꓾ ꓧꓶꓽ ꓒ ꓛꓲ ꓡꓯꓼ ꓢꓳ ꓢꓴ ꓠꓬ ꓕꓱ ꓡꓱ ꓬꓰˍ ꓐꓷ꓿ ꓧꓶꓽ ꓒ ꓛꓲ ꓡꓯꓼ ꓢꓳ ꓢꓴ ꓠꓴ ꓪꓽ ꓞꓯꓹ ꓐꓬꓱꓽ ꓗꓪ ꓔꓳꓹ ꓠꓬꓲ ꓟꓽ ꓢꓷ꓿ ꓧꓶꓽ ꓒ ꓛꓲ ꓡꓯꓼ ꓢꓳ ꓢꓴ ꓠꓬ ꓕꓲ ꓔꓱꓹ ꓢꓲ ꓬꓲ ꓕꓱ ꓡꓱ ꓔꓱꓹ ꓠꓬꓲ ꓢꓲ ꓟꓽ ꓥ꓿ ꓠꓴ ꓪꓽ ꓟꓳꓻ ꓝꓳꓺ ꓕꓲ ꓧꓪ ꓪ ꓧꓶꓽ ꓒ ꓛꓲ ꓡꓯꓼ ꓢꓳ ꓢꓴ ꓮ ꓕꓲ ꓔꓱꓹ ꓕꓲ ꓥ ꓢꓲ ꓕꓲ ꓢꓳ ꓔꓬ ꓡꓯ ꓠꓴ ꓪꓽ ꓟꓽ ꓟꓳꓻ꓿ ꓧꓶꓽ ꓒ ꓛꓲ ꓡꓯꓼ ꓢꓳ ꓢꓴ ꓢꓯꓸ ꓐꓬꓱꓽ ꓗꓪ ꓟꓳꓻ ꓟ ꓪꓴꓸ ꓟ ꓟꓽ ꓓꓳ ꓕꓲ ꓗꓷ ꓕꓴ ꓡ ꓟ ꓚꓲ ꓛꓬ ꓢꓳˍ ꓟ ꓠꓬꓲꓸ ꓟꓲ ꓪꓴ-ꓢ ꓤ ꓠꓱ ꓐꓴ ꓥ ꓟꓲ ꓪꓴ-ꓢ ꓐꓯ ꓘꓶ ꓔꓯ ꓢꓳ ꓢꓲ ꓡꓲ ꓪ ꓡꓰ ꓝꓲ ꓡꓯ꓿ ꓚꓳ ꓒꓯꓹ ꓐꓴ ꓠꓲ ꓟꓸ ꓖꓶ ꓡ ꓟ ꓟꓲ ꓙꓬ ꓥꓳ ꓥ ꓟ ꓥ꓿ ꓣꓳ ꓥ ꓟꓲ ꓢꓳ ꓠ ꓗꓹ ꓕꓲ ꓘꓳꓼ ꓕꓽ ꓢꓲ ꓠꓲ ꓢꓲꓽ ꓫꓬ ꓔꓳ ꓟ ꓥꓪꓽ ꓧꓪꓹ ꓵ ꓛꓳꓽ ꓧꓪꓹ ꓗꓷ ꓥ ꓟꓽ ꓐꓯ ꓢꓲ ꓖꓳ ꓡꓱ ꓥ ꓟꓲ ꓵ ꓪ ꓝꓲ ꓐꓰ ꓕꓱ ꓡꓱ ꓢꓯꓼ ꓖꓶ ꓠꓲꓹ ꓫꓵ ꓥ ꓥ꓿ ꓠꓬꓲꓸ ꓟꓲ ꓦꓬꓼ ꓠꓬꓲ ꓗꓪ ꓠꓬ ꓢꓲ ꓟꓸ ꓩꓴ ꓙꓳ ꓮꓸ ꓫꓵ ꓩꓴ ꓙꓳ ꓑꓶꓸ ꓓꓴ ꓟꓸ ꓟꓲ ꓵ ꓟ ꓗꓪ ꓮꓽ ꓘꓶꓸ ꓢꓯꓼ ꓐꓽ ꓡ ꓐꓷ ꓚꓳ ꓒꓯꓹ ꓐꓴ꓿ ꓖꓳ ꓡꓱ ꓠꓬꓲ ꓣꓳ ꓪꓴ-ꓢ ꓤ ꓠꓱ ꓮꓸ ꓫꓵ ꓗꓪ ꓟꓲ ꓦ ꓗꓪ ꓡꓲꓸˍ ꓟ ꓠꓬ ꓪꓴ-ꓢ ꓐꓯ ꓘꓶ ꓥꓳ ꓥ꓿ ꓮ ꓟꓶ ꓤ ꓠꓱ ꓐꓴ ꓜ ꓜꓽ ꓟꓽ ꓫꓳꓹ ꓕꓯ ꓮ ꓡꓲ ꓢꓲ ꓕꓲ ꓫꓵꓽ ꓗꓶꓸ ꓠꓲ ꓠꓬꓲ ꓫꓵꓽ ꓗꓶꓸ ꓠꓲ ꓢꓲ ꓤ ꓠꓱ ꓔꓯ ꓜ ꓜꓽ ꓠꓹ ꓟ ꓮꓽ ꓘꓶꓸ ꓟ ꓡꓰ ꓕꓲ ꓗꓪ ꓕꓲ ꓗꓪ ꓕꓲ ꓐꓯ ꓕꓲ ꓡꓰ ꓢꓪꓸ ꓡꓰ ꓢꓪꓸ ꓡꓰ ꓮ ꓢꓪꓸ ꓡꓰ ꓛꓳꓼ ꓗꓷ ꓗꓷ ꓪ꓿ ꓮꓽ ꓟꓬꓽ ꓗꓪ ꓠꓲ ꓩꓰ-ꓢꓲ-ꓐꓴ ꓗꓪ ꓮꓸ ꓠꓽ ꓪꓴꓸ ꓜꓽ ꓒꓲꓽ ꓚꓬꓴ ꓓꓳ ꓠꓲꓽ ꓟ ꓟꓳꓻ ꓟ ꓥ ꓓꓵꓽ ꓙ ꓟꓶˍ ꓟ ꓮꓸ ꓠꓽ ꓪꓴꓸ ꓑꓲ ꓫꓬꓼ ꓑꓲ ꓫꓬꓼ ꓘꓪꓽ ꓗꓷ ꓘꓪꓽ ꓮꓸ ꓠꓽ ꓪꓴꓸ ꓜꓽ ꓒꓲꓽ ꓚꓬꓴ ꓠꓬꓲ ꓫꓵꓽ ꓕꓲ ꓟ ꓟꓳꓻ ꓪ ꓗꓷ ꓓꓵꓽ ꓙ ꓟꓶˍ꓿ ꓥꓪ ꓡꓰ ꓠꓬꓲ ꓣꓳꓽ ꓠꓬ ꓜꓽ ꓜꓽ ꓟꓽ ꓫꓳ ꓜꓽ ꓠꓱˍ ꓡꓰ ꓐꓰ ꓕꓽ ꓬꓰ ꓐꓯ ꓠꓲꓹ ꓫꓵˍ ꓟꓽ ꓥ꓿ ꓜꓽ ꓜꓽ ꓟꓽ ꓫꓳ ꓜꓽ ꓠꓱˍ ꓡꓰ ꓐꓰ ꓣꓳꓽ ꓬꓰ ꓓꓴ ꓟꓽ ꓥ꓿ ꓣꓳꓽ ꓠꓬ ꓜꓽ ꓜꓽ ꓗꓴˍ ꓟ ꓜꓽ ꓠꓱ ꓠꓽ ꓔ꓿ ꓗꓷ ꓡꓰ ꓠꓬꓲ ꓣꓳꓽ ꓠꓬ ꓠꓴ ꓜꓽ ꓒ ꓡ ꓜꓽ ꓡꓰ ꓜꓽ ꓜꓽ ꓠꓬꓲ ꓜꓽ ꓡꓰ ꓜꓽ ꓟꓽ ꓥ꓿ ꓙꓲ ꓙꓲ ꓡꓰ ꓜꓽ ꓠꓽ ꓔ ꓐꓯ ꓠꓲꓹ ꓫꓵˍ ꓟ ꓠꓬ ꓣꓳꓽ ꓠꓬ ꓜꓽ ꓟꓽ ꓫꓳˍ ꓟ ꓜꓽ ꓠꓱˍ ꓡꓰ ꓐꓰ ꓗꓶꓸ ꓢꓲ ꓚꓬꓸ ꓟ ꓕꓽ ꓬꓰ꓿ ꓣꓳꓽ ꓠꓬ ꓟꓶ ꓠꓬ ꓬꓲ ꓬꓲꓼ ꓟꓯꓻ ꓡꓰˍ ꓟ ꓙꓲˍ ꓟ ꓧꓹ ꓟ ꓗꓪ ꓢꓯꓼ ꓕꓵꓼ ꓠꓲꓹ ꓫꓵˍ ꓟ ꓗꓪ ꓢꓯꓼ ꓕꓵꓼ ꓠꓹ ꓟ ꓬꓲ ꓙꓲ ꓛꓲˍ ꓪ꓿ ꓮ ꓟꓶ ꓢꓴ ꓔꓯ ꓟꓸ ꓠꓹ ꓟ ꓬꓲ ꓙꓲ ꓛꓲˍ ꓪ꓿ ꓢꓯꓼ ꓕꓵꓼ ꓠꓹ ꓟ ꓬꓲ ꓙꓲ ꓛꓲˍ ꓪ꓿ ꓣꓳ ꓖꓳ ꓓꓱꓽ ꓗꓪ ꓐꓰ ꓪꓴ-ꓢ ꓟꓲ ꓓꓳꓽ ꓓꓳ ꓡ ꓟ ꓬꓲ ꓙꓲ ꓛꓲˍ ꓪ꓿ ꓚꓳ ꓒꓯꓹ ꓐꓴ ꓖꓳ ꓡꓱ ꓠꓬꓲ ꓣꓳ ꓠꓲꓹ ꓟ ꓕꓽ ꓙꓰ ꓡꓰ ꓢꓲ ꓡꓯ ꓥ꓿ ꓮꓸ ꓫꓵ ꓗꓪ ꓟꓲ ꓪꓴ-ꓢ ꓐꓱ ꓶ ꓡꓲ ꓟ ꓬꓲ ꓡꓯ ꓥ꓿ ꓣꓳ ꓟꓸ ꓟꓲ ꓕꓲ ꓞꓲ ꓵ ꓡꓯ ꓣꓳ ꓮꓸ ꓫꓵ ꓐꓴ ꓓꓴ ꓡꓲ ꓠ ꓔ꓾ ꓮꓸ ꓫꓵ ꓐꓴ ꓓꓴ ꓢꓯꓼ ꓕꓵꓼ ꓠ ꓔ꓾ 1 ꓬꓳ-ꓦ ꓕꓳ ꓶ 2 ꓕꓱ 14 ꓝꓲ꓿ ꓮꓽ ꓙꓵ ꓛꓲ ꓵ ꓡ ꓙꓵ ꓟꓽ ꓔꓯ ꓔ ꓥ꓿ 1 ꓬꓳ-ꓦ ꓕꓳ ꓶ 2 ꓕꓱ 14 ꓝꓲ ꓪ ꓕꓱ ꓡꓱ ꓐꓯˍ꓿ ꓮ ꓐ ꓬꓰ-ꓢꓴ ꓐꓴ꓾ ꓬꓲ-ꓚꓲ-ꓬꓴ-ꓕꓯ ꓡꓰ ꓙꓳ ꓔꓬ ꓢꓴ ꓖꓳ ꓕꓲ ꓣꓳ ꓔꓯ ꓠꓴ ꓪꓽ ꓢꓷꓸˍ ꓠꓬꓲ ꓥꓪ ꓡꓰ ꓠꓴ ꓪꓽ ꓔꓯ ꓕꓳ ꓶ ꓡꓯꓼ ꓫꓳ ꓐꓳ ꓖꓶ ꓩꓴ ꓡ ꓡꓳ꓿ ꓤ ꓖꓴ ꓡꓯꓸ ꓐꓴ꓾ ꓠꓴ ꓪꓽ ꓠꓬ ꓢꓯꓼ ꓙꓳ ꓢꓲ ꓪꓴ-ꓢ ꓐꓯ ꓘꓶꓽˍ ꓟꓲ ꓠꓴ ꓪꓽ ꓠꓯꓸꓼ ꓗꓪ ꓓꓰꓽˍ ꓠꓬꓲ ꓥꓶˍ ꓟ ꓖꓳ ꓕꓲ ꓣꓳ ꓔꓯ ꓧꓪꓸ ꓡꓰˍ ꓠꓬꓲ ꓥꓪ ꓡꓰ ꓠꓴ ꓪꓽ ꓔꓯ ꓕꓳ ꓶ ꓡꓯꓼ ꓫꓳ ꓐꓳ ꓖꓶ ꓩꓴ ꓡ ꓟ ꓥꓳ꓿ ꓕꓲ ꓮꓸ ꓫꓵ ꓐꓴ ꓓꓴ ꓢꓪꓸˍ꓾ ꓮꓸ ꓫꓵ ꓐꓴ ꓓꓴ ꓵˍ꓾ ꓮꓸ ꓫꓵ ꓐꓴ ꓓꓴ ꓡꓲꓸˍ ꓐꓯ ꓕꓯ ꓠꓬ ꓥꓶˍ ꓟ ꓖꓳ ꓕꓲ ꓣꓳ ꓔꓯ ꓧꓪꓸ ꓡꓰ ꓠꓹ ꓟ ꓐꓱ ꓶ ꓥꓳ꓿ ꓣꓳ ꓥꓶˍ ꓟ ꓖꓳ ꓕꓲ ꓣꓳ ꓮꓽ ꓟ ꓥ꓿ ꓠꓲꓽ ꓪ ꓔꓲ ꓢ-ꓓꓯ ꓡ ꓞꓳ ꓡꓱ ꓫꓱꓹ ꓕꓱ ꓡꓱ ꓫꓵꓽ ꓮꓽ ꓙꓵ ꓥꓳ ꓥ꓿ ꓖꓳ ꓡꓱ ꓠꓬꓲ ꓥꓶˍ ꓟ ꓖꓳ ꓟ ꓔꓯ ꓧꓪꓸ ꓡꓰˍ ꓟ ꓠꓬ ꓪꓴ-ꓢ ꓬꓲ ꓐꓯ ꓘꓶꓽ ꓥꓳ ꓕꓱ ꓡꓱ ꓐꓯˍ ꓥ꓿ ꓝꓮꓲ ꓕꓲ ꓝꓲꓸ ꓵ ꓠꓱ ꓫꓵˍ ꓟ ꓠꓬ ꓬꓲ-ꓩꓴ-ꓢꓴ ꓕꓳ ꓶ 6 ꓕꓱ꓾ ꓬꓲ-ꓩꓴ-ꓢꓴ ꓕꓳ ꓶ 6 ꓕꓱ 17 ꓝꓲꓸ ꓗꓪ ꓮꓽ ꓙꓵ ꓢꓴ ꓗꓸ ꓠꓯꓸ ꓢꓲ ꓗꓪ ꓝꓮꓲ ꓠꓬ ꓢꓯꓼ ꓟꓬ ꓝꓸ ꓟ ꓪꓴꓸ ꓛꓳꓽ ꓘꓳꓽ ꓔ ꓢꓲ ꓢꓲꓽ ꓫꓬ ꓟ ꓦ ꓮꓸ ꓕꓽ ꓪꓴꓸ ꓒꓲꓹ ꓓꓵꓽ ꓔ꓿ ꓮꓸ ꓕꓽ ꓪꓴꓸ ꓒꓲꓹ ꓕꓱ ꓟ ꓠꓬ ꓪꓴ-ꓢ ꓐꓯ ꓘꓶꓽ ꓥ ꓡꓳ꓿ ꓖꓳ ꓠꓲꓹ ꓠꓹ ꓟ ꓬꓲꓼ ꓤ ꓠꓬꓲ ꓤ ꓐꓴ ꓣꓳ ꓧꓪꓸ ꓡꓰ ꓓꓴ ꓠꓲꓹ ꓐꓯ ꓠꓲꓹ ꓙꓲ ꓟꓽ ꓥ꓿ ꓪꓴ-ꓢ ꓬꓲ ꓐꓯ ꓘꓶꓽ ꓕꓲ ꓟ ꓗꓪ ꓐꓰ ꓥꓳ꓿ ꓖꓳ ꓡꓱ ꓠꓬꓲ ꓠꓬꓲꓸ ꓟꓲ ꓟꓳꓼ ꓡꓳ ꓝꓲꓸ ꓗꓪ ꓧꓪꓽ ꓗꓴꓸ ꓓꓵ ꓐꓱ ꓶ ꓣꓳ ꓡꓲꓸ ꓠ ꓗꓹ ꓟ ꓥ ꓟꓲ ꓥꓳ꓿ ꓖꓳ ꓟ ꓡꓰ ꓐꓰ ꓣꓳ ꓠꓬ ꓦ ꓗꓪ ꓪꓴ-ꓢ ꓐꓯ ꓘꓶꓽ ꓗꓪ ꓡꓲꓸ ꓢꓲ ꓣꓳ ꓠꓬ ꓮꓸ ꓫꓵ ꓗꓪ ꓟꓲ ꓟꓯꓼ ꓟꓳꓽ ꓠꓲꓹ ꓟ꓾ ꓮꓸ ꓫꓵ ꓗꓪ ꓟꓲ ꓢꓳ ꓟꓶ ꓔ ꓟ ꓡ ꓞꓳ ꓠꓲꓹ ꓟ ꓣꓱꓽˍ ꓕꓯ ꓠꓽ ꓣꓳ ꓠꓬ ꓪꓴ-ꓢ ꓟꓬꓱꓽ ꓗꓪ ꓪꓴ-ꓢ ꓠꓯꓸꓼ ꓗꓪ ꓣꓳ ꓠꓬ ꓦ ꓡꓱ ꓐꓳˍ ꓟ ꓡ ꓞꓳ ꓒꓬꓱꓼ ꓡ ꓥꓳ ꓐꓰ ꓠꓬꓲꓸ ꓟꓲ ꓟꓳꓼ ꓡꓳ ꓝꓲꓸ ꓗꓪ ꓢꓯꓼ ꓖꓶˍ ꓟ ꓕꓱ ꓗꓪ ꓛꓲ ꓥꓳ꓿ ꓪꓽ ꓘꓴ ꓡꓯ ꓮꓽ ꓙꓵ ꓢꓴ ꓔꓳ ꓡꓯ ꓕꓲ ꓕꓱ ꓤ ꓟꓴꓽ ꓗꓪ ꓟꓲ ꓠꓯ ꓚꓰꓼ ꓢꓴ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓖꓳ ꓐꓳ ꓓ ꓐꓳ ꓕꓲ ꓖ ꓕꓲ ꓘꓶꓽ ꓕꓯ ꓕꓱ ꓢꓯꓼ ꓖꓶ ꓗꓷ ꓪ꓿ ꓥꓪ ꓠꓴꓽ ꓦ ꓗꓪ ꓡꓰ ꓢꓲ ꓠꓲ ꓪꓴꓽ ꓠ ꓔ꓾ ꓮ ꓡꓲ ꓐꓰ ꓢꓲ ꓠꓲ ꓦ ꓗꓪ ꓡꓲꓸ ꓠ ꓔ ꓟ ꓙ ꓖꓴ ꓠꓴ ꓐꓯ ꓘꓶꓽ ꓕꓲ ꓟ ꓥꓳ ꓐꓰ ꓥꓪ ꓠꓴꓽ ꓟꓬꓹ ꓔꓱꓹ ꓗꓪ ꓕꓱ ꓡꓱ ꓙꓽ ꓜꓲꓼ ꓠꓹ ꓟ ꓟꓲ ꓕꓱ ꓡꓱ ꓢꓳ ꓗꓷ ꓪ꓿ ꓥꓪ ꓠꓴꓽ ꓡꓯꓸ ꓡꓯꓼ ꓫꓵ ꓪꓴꓽ ꓡ ꓝꓲ ꓡꓯ꓾ ꓡꓯꓼ ꓫꓵ ꓢꓷꓸ ꓡ ꓝꓲ ꓡꓯ꓾ ꓡꓯꓼ ꓫꓵ ꓠꓲꓹ ꓡꓱ ꓡ ꓝꓲ ꓡꓯ꓾ ꓡꓯꓼ ꓫꓵ ꓦ ꓗꓪ ꓬꓲ ꓢꓶꓽ ꓓꓱꓼ ꓓꓳ ꓡ ꓝꓲ ꓡꓯ꓿ ꓐꓹ ꓐꓽꓳ ꓠꓴ ꓶꓼ ꓥꓳ ꓙꓱꓽ ꓖꓶ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓮꓽ ꓙꓵ ꓢꓴ ꓠꓸ ꓡꓯ ꓥ꓿